ꓪꓴ-ꓢ ꓣꓱꓽ ꓛꓰ ꓔꓯ ꓮꓽ ꓘꓶꓸ ꓫꓸ ꓟꓳ꓿ ꓮꓽ ꓐꓽ ꓟ ꓣꓱꓽ ꓢꓴ ꓟꓸ ꓒ ꓟꓸ ꓟ ꓬꓲꓼ ꓤ ꓠꓬꓲ ꓤ ꓐꓴ ꓐꓰ ꓕꓲ ꓪꓺꓼ ꓒꓬꓱꓽ ꓔꓳꓹ ꓟꓬ ꓔꓳꓹ ꓜꓲ ꓡꓯꓽ ꓧꓳ ꓟꓳ ꓡꓯꓽ ꓧꓳ ꓟꓶ ꓟ ꓑꓶꓸ ꓓꓴ ꓪꓴ-ꓢ ꓔꓯ ꓮꓽ ꓘꓶꓸ ꓫꓸ ꓟꓳ꓿ ꓔꓯ ꓗꓪ ꓣꓳ ꓗꓴ ꓞꓳ ꓗꓪ ꓟ ꓟꓸ ꓒ ꓒꓲ-ꓡꓲ-ꓟꓴ ꓗꓪ ꓐꓰ ꓥ ꓟꓲ ꓕꓲ ꓡꓰ ꓙꓵꓻ ꓡꓯꓼ ꓙꓱ ꓖꓶ ꓡ ꓟ ꓑꓶꓸ ꓓꓴ ꓠꓬꓲ ꓮꓽ ꓘꓶꓸ ꓫꓸ ꓟꓳ꓿ ꓪꓴ-ꓢ ꓔꓯ ꓟꓬꓽ ꓮꓽ ꓘꓶꓸ ꓫꓸ ꓟꓳ ꓐꓯ ꓠꓲꓹ ꓫꓵˍ ꓡꓳ꓿ ꓖꓳ ꓡꓱ ꓠꓬꓲ ꓠꓬꓲꓸ ꓠꓬꓲ ꓣꓳ ꓕꓲ ꓟꓵ ꓕꓲ ꓟꓵ ꓗꓪ ꓔꓬ ꓟ ꓣꓳ ꓫꓵꓽ ꓣꓳ ꓪꓴꓽ ꓐꓴ ꓟꓽ ꓥ꓾ ꓣꓳ ꓗꓴ ꓞꓳ ꓗꓪ ꓔꓬ ꓟ ꓣꓳ ꓙꓲ-ꓢꓴ ꓢꓲ ꓤ ꓐꓴˍ ꓐꓰ ꓪꓴ-ꓢ ꓐꓯ ꓘꓶꓽ ꓑꓶꓸ ꓓꓴ ꓕꓲ ꓠꓬꓲꓽ ꓘꓶꓽ ꓙꓻ ꓡꓯꓽ ꓧꓳ ꓟꓶˍ ꓟ ꓑꓶꓸ ꓓꓴ ꓠꓲꓹ ꓟ ꓠꓯꓸꓼ ꓗꓪ ꓮꓽ ꓘꓶꓸ ꓗꓹ ꓛꓲ ꓠꓲꓹ ꓗꓪ ꓫꓵˍ ꓡꓳ꓿ ꓠꓬꓲꓸ ꓠꓬꓲ ꓣꓳ ꓡꓲ ꓢꓴ ꓫꓵꓽ ꓐꓴ ꓠꓬ ꓕꓲ ꓟꓵ ꓕꓲ ꓟꓵ ꓗꓪ ꓒꓬꓱ ꓙꓰ ꓔꓬ꓿ ꓖꓳ ꓡꓱ ꓠꓬꓲ ꓒꓬꓱ ꓙꓰ ꓔꓬ ꓟ ꓔꓬ ꓟ ꓬꓲ ꓔꓶꓸ ꓗꓪ ꓐꓰ ꓥ ꓟꓲ ꓠꓬꓲꓸ ꓠꓬꓲ ꓪꓴ-ꓢ ꓐꓯ ꓘꓶꓽ ꓚ ꓔꓬ ꓚ ꓖꓶˍ ꓟ ꓕꓱ ꓟ ꓔꓯ ꓘꓴꓻ ꓣꓴ ꓟꓶ ꓢꓴ ꓮ ꓡꓲ ꓕꓱ ꓕꓯꓽ ꓢꓲ ꓗꓪ ꓥ ꓟꓲ ꓕꓯꓽ ꓢꓲ ꓗꓪ ꓐꓰ ꓡꓻˍ ꓟ ꓪꓴ-ꓢ ꓬꓲ ꓢꓲ ꓡꓲ ꓟ ꓗꓹ ꓛꓲˍ ꓟ ꓟꓶ ꓝꓲ꓿ ꓮ ꓟꓯ꓿ ꓖꓳ ꓠꓬꓲꓸ ꓠꓬꓲ ꓪꓴ-ꓢ ꓐꓯ ꓘꓶꓽ ꓪ ꓚ ꓡꓯꓽ ꓘꓳ ꓠꓹ ꓟ ꓟꓸ ꓟꓲ ꓠꓬ ꓬꓰ-ꓢꓴ ꓙꓲ-ꓢꓴ ꓟꓬꓱ ꓠꓯ ꓗꓪ ꓦꓵꓻ ꓡ ꓟ ꓔꓯ ꓟꓳꓸ ꓗꓪꓽ ꓫꓵꓽ ꓢꓲ ꓠꓬꓲ ꓙꓻ ꓡꓯꓽ ꓘꓳ ꓠꓲꓹ ꓫꓵˍ ꓡꓳ꓿ ꓮꓸ ꓫꓵ ꓑꓶꓸ ꓓꓴ ꓐꓯ ꓠꓬ ꓠꓬꓲꓸ ꓠꓬꓲ 12 ꓦ ꓠꓯꓸꓼ ꓗꓪ ꓣꓳ ꓗꓳꓸ ꓛꓲ ꓡ ꓕꓯ ꓠꓬ ꓠꓲꓹ ꓟ ꓔꓷꓹ ꓢꓴ ꓥ ꓟꓲ ꓐꓯ ꓖꓴ ꓟꓽ ꓓ꓿ ꓠꓲꓹ ꓟ ꓠꓯꓸꓼ ꓗꓪ ꓗꓹ ꓛꓲ ꓢꓴ ꓥ ꓟꓲ ꓐꓯ ꓖꓴ ꓟꓽ ꓓ꓿ ꓝꓮꓲ ꓠꓲꓹ ꓟ ꓫꓸ ꓢꓴ ꓥ ꓟꓲ ꓖꓳ ꓡꓱ ꓔꓲ ꓐꓯ ꓖꓴ ꓟꓽ ꓓ ꓐꓷ꓿ ꓮ ꓕꓽ ꓟꓲ ꓠꓯ ꓕꓱ ꓟ ꓠꓯꓸꓼ ꓗꓪ ꓔꓬ ꓢꓴ ꓠꓬ ꓮ ꓡꓲ ꓫꓵꓽ ꓜꓶꓻ ꓦꓬꓼ ꓠꓬꓲ ꓪ ꓗꓳꓸ ꓪ ꓥ ꓐꓯ ꓕꓯ ꓠꓬ ꓗꓹ ꓛꓲ ꓫꓵꓽ ꓖꓶ ꓔꓳꓹ ꓜꓳꓽ ꓪ꓾ ꓠꓲꓹ ꓟ ꓫꓸ ꓫꓵꓽ ꓓꓴꓽ ꓙꓽ ꓧꓶ ꓫꓵꓽ ꓮ ꓟꓬꓹ ꓫꓵꓽ ꓗꓪ ꓔꓳꓹ ꓜꓳꓽ ꓠꓬ ꓕꓲ ꓕꓲ ꓑꓹ ꓥ ꓟꓲ ꓖꓳ ꓡꓱ ꓥꓳ꓿ ꓠꓬꓲꓸ ꓠꓬꓲ ꓥ ꓟꓲ ꓥꓪ ꓚꓲ ꓛꓬ ꓗꓪ ꓢꓯꓼ ꓖꓶ ꓢꓲ ꓠꓲ ꓮꓽ ꓐꓽ ꓟ ꓟꓶꓽ ꓡꓰ ꓫꓵꓽ ꓠꓻ ꓫꓵꓽ ꓑꓶꓸ ꓓꓴ ꓟꓽ ꓠꓬꓲꓽ ꓐꓯ ꓢꓲ ꓠꓬꓲ ꓐꓲ ꓓꓳ ꓢꓲ ꓠꓲ ꓟꓸ ꓒꓽꓳ ꓐꓯ ꓢꓲ ꓚ ꓟꓸ ꓡ ꓢꓲ ꓠꓲ ꓠꓲ ꓗꓳ ꓟꓬ ꓗꓳ ꓖꓶ ꓠꓲ ꓠꓻ ꓡꓰ ꓙꓵꓻ ꓟꓽ ꓥ ꓪꓽ ꓘꓴ ꓠꓲ ꓕꓱ ꓡꓱ ꓫꓵꓽ ꓥ ꓟꓬꓽ ꓘꓶꓸ ꓬꓲꓻ ꓪ ꓠꓬꓲ ꓫꓵꓽ ꓗꓷ ꓬꓰ ꓥ꓿ ꓕꓲ ꓒꓳꓹ ꓐꓯ ꓠꓬ ꓣꓳꓽ ꓠꓬ ꓥꓪ ꓡꓰ ꓐꓯ ꓖꓶ ꓠꓲꓹ ꓟ ꓔ ꓫꓸ ꓐꓯ ꓐꓯ ꓟꓽ ꓙꓲ ꓖꓴ ꓪ꓾ ꓕꓽ ꓥꓶ ꓐꓯ ꓖꓶ ꓐꓯ ꓟꓽ ꓓ ꓖꓴ ꓪ꓿ ꓟꓽ ꓥ ꓕꓱ ꓡꓱ ꓐꓯ ꓖꓶ ꓣꓳꓽ ꓐꓽ ꓟ ꓣꓳꓽ ꓟꓴꓽ ꓗꓪ ꓛꓲ ꓓꓽ ꓠꓬ ꓟꓶ ꓬꓲꓼ ꓡꓯꓼ ꓟ ꓐꓯ ꓢꓲ ꓠꓽ ꓬꓲ ꓡꓽ ꓡ ꓠꓲꓹ ꓟꓽ ꓫꓵ ꓠꓹ ꓟ ꓗꓴꓷꓼ ꓗꓪ ꓛꓲ ꓪ꓿ ꓖꓳ ꓡꓱ ꓐꓯ ꓖꓶ ꓖꓳ ꓡꓱ ꓠꓬꓲ ꓐꓯ ꓠꓲꓹ ꓫꓵˍ ꓟ ꓠꓬ ꓮ ꓟꓬ ꓛꓲ ꓥꓶ ꓕꓲ ꓖꓽ ꓥꓳ꓿ ꓟꓽ ꓥ ꓮ ꓟꓬ ꓛꓲ ꓠꓲꓹ ꓟ ꓫꓸ ꓕꓲ ꓖꓽ ꓥꓳ꓿ ꓟꓽ ꓥ ꓠꓲꓹ ꓟ ꓠꓯꓸꓼ ꓗꓪ ꓗꓷ ꓡꓰ ꓔꓬ ꓟ ꓫꓵꓽ ꓪꓴ ꓔꓯ ꓥꓪ ꓠꓲꓹ ꓟ ꓗꓳꓸ ꓖꓶ ꓢꓲ ꓓꓻ ꓡꓰ ꓟꓽ ꓐ ꓡ ꓕꓱ ꓕꓲ ꓑꓹ ꓗꓪ ꓪꓴ-ꓢ ꓡꓰ ꓠꓴ ꓔꓯ ꓓꓻ ꓡꓰ ꓢꓲ ꓐ ꓡ ꓥ꓿ ꓪꓴ-ꓢ ꓗꓴꓷꓼ ꓟꓽ ꓥ ꓠꓬ ꓥꓪ ꓠꓴ ꓠꓬ ꓕꓲ ꓦ ꓘꓶꓽ ꓕꓱ ꓖꓶ ꓠꓴ ꓐꓱ ꓶ ꓠꓽ ꓛꓵꓽ ꓘꓪ ꓡꓰ ꓓꓴ ꓠꓲꓹ ꓟ ꓠꓯꓸꓼ ꓗꓪ ꓢꓯꓼ ꓗꓷ ꓡꓰ ꓓꓴ ꓖꓶ ꓟꓽ ꓒꓬꓱꓼ ꓡ ꓐꓷˍ ꓥꓳ꓿ ꓖꓳ ꓡꓱ ꓥ ꓟꓲ ꓝꓲ ꓓꓴ ꓒꓳ-ꓡꓳ ꓐꓯˍ ꓥ꓾ ꓠꓴ ꓪꓽ ꓠꓲꓹ ꓟ ꓫꓸ ꓟ ꓫꓸ ꓕꓲ ꓖꓽ ꓥꓳ꓿ ꓖꓳ ꓡꓱ ꓥ ꓟꓲ ꓟꓲ ꓠꓯ ꓗꓪ ꓔꓬ ꓟ ꓟꓲ ꓠꓯ ꓗꓪ ꓔꓬ ꓟ ꓞꓳ ꓤ ꓡ ꓞꓳ ꓬꓰ-ꓢꓴ ꓙꓲ-ꓢꓴ ꓟꓽ ꓧꓪ ꓟꓶ ꓢꓴ ꓥꓳ ꓡꓳꓸ ꓓꓴ ꓟꓽ ꓙꓳ ꓢꓴ ꓠꓲꓹ ꓟ ꓫꓸ ꓟ ꓡꓰ ꓐꓰ ꓕꓽ ꓗꓷ ꓡꓰ ꓝꓲ ꓕꓲ ꓘꓶꓽ ꓐꓯˍ ꓡꓳ꓿ ꓖꓳ ꓡꓱ ꓠꓬꓲ ꓣꓳ ꓠꓲꓹ ꓟ ꓠꓯꓸꓼ ꓗꓪ ꓠꓲꓹ ꓟ ꓟꓬ ꓫꓸ ꓓꓴ ꓙꓳ ꓥ ꓟꓲ ꓣꓳ ꓠꓯꓸꓼ ꓗꓪ ꓥꓳ ꓡꓳꓸ ꓓꓴ ꓙꓳˍ ꓢꓰꓽ ꓟ ꓑꓶꓸ ꓓꓴ ꓠꓬꓲ ꓣꓳ ꓮꓸ ꓫꓵ ꓔꓳꓹ ꓜꓳꓽ ꓥ ꓟꓲ ꓕꓲ ꓠꓬꓲ ꓙꓳˍ ꓠꓬ ꓣꓳ ꓐꓱ ꓶ ꓥꓳ ꓡꓳꓸ ꓓꓴ ꓖꓳ ꓟ ꓬꓲ ꓑꓲꓹ ꓖꓳ ꓟ ꓔꓳꓹ ꓜꓳꓽ ꓟꓶˍ ꓥꓳ ꓐꓯˍ ꓟ ꓡꓰ ꓐꓰ ꓟꓲ ꓟꓲ ꓬꓰ-ꓢꓴ ꓙꓲ-ꓢꓴ ꓕꓲ ꓕꓲ ꓣꓳ ꓥ ꓟꓲ ꓟꓲ ꓠꓯ ꓗꓪ ꓬꓯꓼ ꓡ ꓗꓷ ꓟ ꓑꓶꓸ ꓓꓴ ꓠꓬꓲ ꓣꓳ ꓐꓱ ꓶ ꓮꓽ ꓙꓵ ꓢꓴ ꓐꓱ ꓶ ꓫꓸ ꓢꓴ ꓐꓱ ꓶ ꓠꓲꓹ ꓟ ꓠꓻ ꓢꓴ ꓐꓱ ꓶ ꓓꓴꓽ ꓙꓽ ꓟꓬꓽ ꓢꓴ ꓐꓱ ꓶ ꓓꓴꓽ ꓙꓽ ꓧꓶ ꓢꓴ ꓐꓱ ꓶ ꓢꓯꓼ ꓐꓽ ꓢꓴ ꓐꓱ ꓶ ꓠꓻ ꓢꓴ ꓐꓱ ꓶ ꓮ ꓡꓲ ꓕꓲ ꓣꓳ ꓐꓱ ꓶ ꓥ ꓟꓲ ꓠꓲꓹ ꓗꓪ ꓫꓵ ꓐ ꓡ ꓟ ꓦ ꓡꓱ ꓐꓳ ꓓꓻˍ ꓟ ꓟꓽ ꓥ ꓥꓳ ꓡꓳꓸ ꓓꓴ ꓓꓻ ꓟ ꓟꓶˍ ꓟ ꓕꓱ ꓕꓲ ꓚꓱꓹ ꓥ ꓟ ꓑꓶꓸ ꓓꓴ ꓠꓬꓲ ꓣꓳ ꓠꓬ ꓬꓰ-ꓢꓴ ꓙꓲ-ꓢꓴ ꓔꓯ ꓟꓳꓸ ꓗꓪ ꓫꓵꓽ ꓢꓲ ꓠꓬꓲ ꓬꓲ ꓮꓸ ꓫꓵ ꓑꓶꓸ ꓓꓴ ꓟꓲ ꓠꓯ ꓗꓪ ꓬꓰ ꓡ꓾ ꓬꓲ ꓮꓸ ꓫꓵ ꓬꓰ ꓡ ꓣꓳ ꓐꓯ꓾ ꓮ ꓡꓲ ꓢꓴ ꓐꓱ ꓶ ꓮ ꓡꓲ ꓕꓲ ꓧꓳꓽ ꓐꓱ ꓶ ꓬꓲ ꓬꓰ ꓡ꓿ ꓟꓽ ꓥ ꓕꓱ ꓡꓱ ꓫꓵꓽ ꓬꓲ ꓔꓶ ꓙꓱꓼ ꓮꓸ ꓫꓵ ꓥ ꓐꓯˍ ꓟ ꓣꓳ ꓥ ꓟꓲ ꓟꓲ ꓠꓬꓲ ꓠꓽ ꓔ꓾ ꓣꓳ ꓟꓲ ꓧꓪ ꓟꓲ ꓠꓬꓲ ꓠꓽ ꓔ ꓡꓳ꓿ ꓖꓳ ꓡꓱ ꓠꓬꓲ ꓠꓬꓲꓸ ꓠꓬꓲ ꓟꓶꓼ ꓘꓶꓽ ꓝꓲꓸ ꓗꓪ ꓠꓬ ꓠꓴ ꓐꓰ ꓥꓪ ꓠꓬꓲꓽ ꓘꓳ ꓚꓸ ꓗꓪ ꓫꓵꓽ ꓫꓬꓹ ꓟ ꓦ ꓗꓪ ꓟꓲ ꓬꓰ ꓡ ꓢꓲ ꓣꓳ ꓠꓬ ꓧꓪ ꓟꓲ ꓠꓬꓲ ꓠꓹ ꓟ ꓥ ꓡꓳ꓿ ꓖꓳ ꓡꓱ ꓠꓬꓲ ꓕꓱ ꓗꓪ ꓐꓰ ꓚ ꓗꓷ ꓡ ꓟ ꓙꓵꓽ ꓥ ꓟꓲ ꓪꓴ-ꓢ ꓬꓲ ꓠꓲꓹ ꓡꓶꓽ ꓙꓳˍ ꓟ ꓐꓯ ꓘꓶꓽ ꓒꓬꓱꓼ ꓡ ꓝꓲ ꓐꓰ ꓥꓪ ꓚꓲ ꓛꓬ ꓕꓱ ꓡꓰ ꓠꓲꓹ ꓟ ꓠꓯꓸꓼ ꓗꓪ ꓙꓲˍ ꓡꓳ꓿ ꓕꓱ ꓠꓬꓲ ꓘꓶꓽ ꓪꓽ ꓘꓴ ꓓꓴ ꓬꓰ ꓡꓯ ꓢꓯꓸ ꓔꓬ ꓟ ꓠꓴ ꓐꓹ ꓐ ꓪꓴ-ꓢ ꓕꓲ ꓞꓲꓼ ꓕꓲ ꓑ ꓟ ꓪꓴ-ꓢ ꓓꓵꓽ ꓙꓽ ꓟꓶˍ ꓟ ꓪꓴ-ꓢ ꓢꓯꓼ ꓟꓬ ꓢꓲ ꓒꓽ ꓢꓯꓼ ꓟꓬ ꓖꓶ ꓢꓴ ꓥꓪ ꓠꓴꓽ ꓔꓯ ꓠꓲꓹ ꓠꓵ ꓒ ꓓꓽ ꓟ ꓥꓪ ꓠꓴꓽ ꓚꓷꓹ ꓢꓲ ꓒꓽ ꓬꓰ-ꓢꓴ ꓙꓲ-ꓢꓴ ꓠꓴ ꓑꓶꓸ ꓓꓴ ꓥꓪ ꓠꓴꓽ ꓮ ꓕꓯꓽ ꓟꓲ ꓗꓹ ꓛꓲ ꓐꓯ ꓖꓴ ꓟꓽ ꓓ꓿ ꓮ ꓡꓲ ꓐꓯ ꓠꓬ ꓥꓪ ꓠꓴꓽ ꓥꓳ ꓡꓳꓸ ꓓꓴ ꓟꓽ ꓙꓳˍ ꓟ ꓦꓬꓼ ꓠꓬꓲ ꓫꓸ ꓠꓬꓲ ꓟꓶꓽ ꓠꓬꓲ ꓝꓴꓲ ꓘꓶꓽ ꓝꓴꓲ ꓣꓱꓽ ꓗꓪ ꓔꓬ ꓟ ꓗꓪ ꓐꓰ ꓠꓴ ꓠꓵ ꓠꓲꓹ ꓓꓽ ꓟ ꓡꓰ ꓟꓴꓽ ꓗꓪ ꓗꓪ ꓐꓰ ꓬꓯꓼ ꓡ ꓢꓲ ꓮ ꓡꓲ ꓕꓲ ꓣꓳ ꓐꓱ ꓶ ꓥ ꓟꓲ ꓕꓲ ꓞꓲꓼ ꓕꓲ ꓑ ꓠꓲꓹ ꓗꓪ ꓫꓵꓻ ꓡꓰ ꓗꓪ ꓛꓲ ꓮ ꓡꓲ ꓕꓲ ꓣꓳ ꓥ ꓟꓲ ꓕꓲ ꓞꓲꓼ ꓕꓲ ꓑ ꓢꓯꓸ ꓔꓬ ꓐ ꓡ ꓗꓪ ꓛꓲ ꓠꓴ ꓡꓰ ꓡꓯꓼ ꓐꓳ ꓔꓶꓸ ꓓꓴ ꓗꓪ ꓛꓲ ꓫꓵꓻ ꓗꓪ ꓛꓲ ꓢꓯꓸ ꓡ ꓗꓪ ꓛꓲ ꓟꓴꓽ ꓗꓪ ꓗꓪ ꓓꓯ ꓡꓰ ꓗꓪ ꓛꓲ ꓟꓲꓽ ꓬꓰ ꓗꓷ ꓟ ꓑꓶꓸ ꓓꓴ ꓥꓪ ꓠꓴꓽ ꓮꓽ ꓘꓶꓸ ꓠꓲꓹ ꓪꓴꓽ ꓔꓬ ꓡꓳ꓿ ꓖꓳ ꓡꓱ ꓠꓬꓲ ꓟꓶꓼ ꓘꓶꓽ ꓗꓪ ꓥꓪ ꓠꓴꓽ ꓠꓴ ꓐꓯ ꓘꓶꓽ ꓪ ꓙꓻ ꓡꓯꓽ ꓘꓳ ꓠꓹ ꓟ ꓠꓬꓲꓽ ꓘꓳ ꓚꓸ ꓗꓪ ꓕꓯꓽ ꓢꓲ ꓗꓪ ꓐꓰ ꓡꓻ ꓟ ꓫꓵꓽ ꓫꓬꓹ ꓟ ꓦ ꓗꓪ ꓐꓰ ꓮ ꓡꓲ ꓕꓲ ꓣꓳ ꓔꓯˍ ꓟꓲ ꓠꓯꓸ ꓟ ꓐꓯ ꓘꓶꓽ ꓫꓵꓽ ꓪꓴ ꓔꓯ ꓒꓶꓻ ꓖꓶ ꓡꓯ꓿ ꓥꓪ ꓠꓴꓽ ꓓꓴꓽ ꓙꓽ ꓟꓽ ꓐ ꓡ꓾ ꓓꓴꓽ ꓙꓽ ꓡꓯꓼ ꓟꓽ ꓛꓵ꓾ ꓠꓴ ꓚꓲꓸ ꓛꓬ ꓡꓰ ꓟꓸ ꓒ ꓓꓽ ꓟ ꓬꓰ ꓢꓲ ꓥꓪ ꓠꓴꓽ ꓔꓯ ꓠꓴ ꓗꓪ ꓐꓰ ꓚ ꓟꓸ ꓖꓶ ꓡꓯ꓾ ꓢꓯꓼ ꓪꓽ ꓧꓳꓽ ꓖꓶ ꓡꓯ꓾ ꓥꓪ ꓠꓴꓽ ꓜꓶꓻ ꓮꓽ ꓙꓵ ꓑꓶꓸ ꓡꓰ ꓢꓲ ꓡꓯ꓾ ꓬꓰ-ꓢꓴ ꓙꓲ-ꓢꓴ ꓟꓲ ꓗꓪ ꓐꓰ ꓓꓰꓽˍ ꓡꓳ ꓕꓱ ꓡꓱ ꓒꓬꓱꓼ ꓡ ꓝꓲ꓿ ꓖꓳ ꓕꓯ ꓕꓲ ꓗꓪ ꓠꓬꓲꓸ ꓠꓬꓲ ꓣꓳ ꓙꓻ ꓡꓯꓽ ꓘꓳ ꓠꓹ ꓟ ꓪꓴ-ꓢ ꓐꓯ ꓘꓶꓽ ꓠꓬ ꓬꓲ-ꓢ-ꓬ ꯊꓳ ꓶ 7 ꓕꓱ 14 ꓝꓲ꓾ ꓬꓲ-ꓢ-ꓬ ꯊꓳ ꓶ 7 ꓕꓱ 14 ꓝꓲ꓿ ꓖꓳ ꓡꓱ ꓠꓬꓲ ꓢꓲ ꓒꓽ ꓬꓲ ꓚꓲ ꓛꓬ ꓠꓴ ꓔꓯ ꓢꓷꓸ ꓡꓰ ꓓꓴ ꓕꓲ ꓟ ꓖꓶˍ ꓥꓳ꓿ ꓠꓬꓲ ꓠꓹ ꓜꓽ ꓟꓶ ꓡꓯꓸ ꓚꓵ ꓟ ꓖꓳ ꓓꓱꓽ ꓗꓪ ꓜꓽ ꓶꓻ ꓡꓰ ꓢꓲ ꓜꓽ ꓕꓲ ꓣꓳ ꓦꓵꓻ ꓢꓲ ꓠꓬꓲ ꓬꓲ ꓟꓲ ꓔꓯ ꓲ-ꓟ-ꓠꓴ-ꓡꓲ ꓐꓰ ꓟꓲ ꓖꓶˍ ꓥꓳ꓿ ꓬꓲ-ꓢ-ꓬ ꓕꓳ ꓶ 7 ꓕꓱ 14 ꓝꓲ꓿ ꓟꓷꓽ ꓡꓶꓸ ꓝꓸ ꓒ ꓬꓲ-ꓢ-ꓬ ꓚꓲ ꓛꓬ ꓗꓪ ꓐꓰ ꓝꓸ ꓗꓷ ꓟ ꓐꓯ ꓘꓶꓽ ꓥ ꓢꓲ ꓠꓬꓲꓸ ꓠꓬꓲ ꓦꓬꓼ ꓠꓬꓲ ꓕꓱ ꓕꓲ ꓠꓬꓲ ꓗꓪ ꓝꓸ ꓔ ꓟ ꓟꓽ ꓥ꓿ ꓮꓽ ꓠꓱ ꓟ ꓜꓶꓻ ꓦꓬꓼ ꓠꓬꓲ ꓗꓪ ꓐꓰ ꓡꓰ ꓝꓸ ꓔ ꓟ ꓐꓯ ꓘꓶꓽ ꓥ ꓡꓳ꓿ ꓖꓳ ꓡꓱ ꓠꓬꓲ ꓕꓱ ꓗꓪ ꓝꓮꓲ ꓕꓲ ꓘꓶꓽ ꓟꓲ ꓘꓶꓻ ꓕꓲ ꓕꓳ ꓗꓪ ꓟꓲ ꓡꓳꓸ ꓠꓬꓲ ꓢꓲ ꓡꓯ꓿ ꓟꓲ ꓘꓶꓻ ꓕꓳ ꓶ 5 ꓕꓱ 2 ꓝꓲ꓾ ꓟꓲ ꓘꓶꓻ ꓕꓳ ꓶ 5 ꓕꓱ 2 ꓝꓲ꓿ ꓖꓳ ꓡꓱ ꓥ ꓟꓲ ꓐꓱ-ꓡꓱ-ꓦꓱ ꓲ-ꓩꓴ-ꓕꓽꓳ꓾ ꓠꓴ ꓠꓬ ꓬꓴ-ꓓ ꓡ ꓞꓳ ꓗꓳ ꓡꓳ ꓗꓪ ꓣꓳˍ ꓟ ꓥ ꓟꓲ ꓢ ꓖꓪ ꓠꓽ ꓠꓴ ꓗꓳ ꓡꓳ ꓗꓪ ꓐꓰ ꓥꓪ ꓐꓱ ꓶ ꓬꓲ-ꓢꓷ-ꓡꓰ ꓔꓯ ꓙꓵꓽ ꓢꓴ ꓕꓲ ꓣꓳ ꓓꓳ ꓡ ꓥꓳ꓿ ꓪꓴ-ꓢ ꓐꓯ ꓘꓶ ꓐꓯˍ ꓟ ꓬꓲ ꓟꓸ ꓟꓲ ꓠꓬ ꓕꓱ ꓗꓪ ꓠꓬꓲꓸ ꓠꓬꓲ ꓣꓳ ꓕꓲ ꓑꓹ ꓑ ꓙꓽ ꓟꓶˍ ꓡꓰ ꓟꓽ ꓟꓽ ꓥ꓿ ꓕꓲ ꓤꓶꓻ ꓡꓰ ꓕꓲ ꓤꓶꓻ ꓚ ꓡ ꓟ꓾ ꓕꓲ ꓤꓶꓻ ꓡꓰ ꓕꓲ ꓤꓶꓻ ꓐꓳ ꓚꓲ ꓔ ꓟ꓾ ꓕꓲ ꓤꓶꓻ ꓡꓰ ꓕꓲ ꓤꓶꓻ ꓟꓷꓽ ꓡꓶꓸ ꓝꓸ ꓒ ꓮꓽ ꓟꓬꓹ ꓔꓯ ꓣꓱꓽ ꓗꓷ ꓢꓲ ꓐ ꓚ ꓬꓰ-ꓢꓴ ꓟꓽ ꓬꓲ ꓡ ꓘꓶꓸ ꓕꓯˍ ꓡꓰ ꓐ ꓚ BC 700 ꓘꓳꓼ ꓕꓯˍ ꓡꓰ ꓟꓷꓽ ꓡꓶꓸ ꓝꓸ ꓔ ꓟ ꓐꓯ ꓘꓶ ꓥ ꓡꓳ꓿ ꓟꓷꓽ ꓡꓶꓸ ꓝꓸ ꓘꓶꓽ ꓠꓬ ꓮꓽ ꓡ ꓕꓱ ꓟ ꓬꓰ-ꓢꓴ ꓙꓲ-ꓢꓴ ꓡ ꓟ ꓔꓯ ꓗꓪꓽ ꓫꓵꓽ ꓢꓲ ꓝꓸ ꓔ ꓟ ꓐꓯ ꓘꓶꓽ ꓠꓬ 300 ꓘꓶꓽ ꓛꓲ ꓗ ꓐꓳ ꓙꓳ ꓫꓵꓽ ꓥ꓿ ꓘꓶꓽ ꓫꓵꓽ ꓡꓴ ꓕꓳ ꓶ ꓗꓪ 300 ꓘꓶꓽ ꓗ ꓐꓳ꓿ ꓮ ꓡꓲ ꓕꓲ ꓘꓶꓽ ꓡꓰ ꓙꓳ ꓡꓰ ꓓꓴ ꓟꓽ ꓙꓳ꓿ ꓮ ꓡꓲ ꓕꓲ ꓘꓶꓽ ꓡꓰ ꓕꓱ ꓡꓰ ꓔꓳꓹ ꓡꓯꓽ ꓘꓳ ꓓꓴ ꓟꓽ ꓙꓳ꓿ ꓕꓲ ꓘꓶꓽ ꓡꓰ ꓕꓲ ꓘꓶꓽ ꓠꓬ ꓬꓲꓻ ꓡꓱꓼ ꓡꓱ ꓐꓰ ꓬꓲ ꓟꓶꓽ ꓗꓪ ꓬꓲ ꓘꓶꓽ ꓢꓰꓼ ꓗꓪ ꓛꓲ ꓬꓲ ꓗꓸ ꓚꓵ ꓙꓳ ꓙꓳ꓾ ꓬꓲ ꓬꓲꓼ ꓢꓲ ꓙꓳ ꓙꓳ꓾ ꓬꓲ ꓟꓸ ꓟꓲ ꓙꓳ ꓙꓳ ꓝꓸ ꓔ ꓟ ꓐꓯ ꓘꓶꓽ ꓡꓰ ꓥ ꓟ ꓑꓶꓸ ꓓꓴ ꓠꓬꓲ ꓟꓲ ꓟꓲ ꓟ ꓜꓶꓻ ꓕꓲ ꓜꓶꓻ ꓗꓪ ꓢꓯꓸ ꓔꓬ ꓟ ꓞꓳ ꓫꓵꓽ ꓪꓽ ꓫꓵꓽ ꓞꓳ ꓤ ꓪꓽ ꓤ ꓡ ꓞꓳ ꓮ ꓡꓲ ꓕꓲ ꓣꓳ ꓐꓱ ꓶ ꓥ ꓟꓲ ꓡꓯꓼ ꓛꓲ ꓐ ꓡ ꓟ ꓐꓰ ꓥꓳ ꓡꓳꓸ ꓓꓴ ꓖꓶ ꓐ ꓡ ꓟ ꓐꓰ ꓓꓵꓽ ꓙ ꓟꓶ ꓓꓴ ꓒꓬꓱꓼ ꓡ ꓝꓲ ꓡ ꓐ ꓡ ꓟ ꓐꓯ ꓘꓶꓽ ꓓꓰꓽ ꓥ ꓟ ꓑꓶꓸ ꓓꓴ ꓠꓬꓲ ꓠꓬꓲꓸ ꓠꓬꓲ ꓣꓳ ꓮ ꓡꓲ ꓕꓲ ꓗꓴꓷꓼ ꓕꓲ ꓟꓵꓽ ꓗꓪ ꓥ ꓟꓲ ꓦꓬꓼ ꓠꓬꓲ ꓕꓱ ꓕꓲ ꓟ ꓡꓰ ꓖꓴ ꓢꓲ ꓠꓬꓲ ꓑꓯꓽ ꓐꓯˍ ꓟ ꓬꓰ-ꓢꓴ ꓙꓲ ꓬꓰ-ꓢꓴ ꓦꓵꓻ ꓑꓯꓽ ꓐꓯˍ ꓟ ꓠꓬ ꓪꓽ ꓚꓲ ꓪꓽ ꓐꓽ ꓗꓪ ꓬꓰ ꓔꓬ ꓢꓴ ꓐꓯ ꓖꓴ ꓟꓽ ꓓ꓾ ꓡꓳ ꓒꓱ ꓗꓪ ꓔꓬ ꓢꓴ ꓟꓯꓼ ꓐꓯ ꓖꓴ ꓟꓽ ꓓ꓾ ꓬꓲ ꓔꓯ ꓫꓱꓸ ꓖꓶ ꓢꓴ ꓫꓱꓸ ꓖꓶ ꓟꓽ ꓥ꓾ ꓓꓳꓹ ꓟꓴ ꓢꓴ ꓓꓳꓹ ꓟꓴ꓾ ꓟꓴꓽ ꓖꓪꓽ ꓖꓪ ꓢꓴ ꓖꓪ꓾ ꓪꓽ ꓘꓴ ꓢꓴ ꓪꓽ ꓘꓴ꓾ ꓟꓽ ꓥ ꓶꓼ ꓓꓳ ꓫꓱꓹ ꓓꓳ ꓗꓪ ꓚ ꓢꓴ ꓚ ꓮꓽ ꓟꓬꓹ ꓫꓵꓽ ꓗꓪ ꓐꓰ ꓣꓳ ꓙꓲ-ꓢꓴ ꓢꓲ ꓤ ꓐꓴ ꓠꓬ ꓖꓳ ꓡꓱ ꓢꓯꓼ ꓕꓵꓼ ꓔꓬ ꓥ꓿ ꓮꓸ ꓫꓵ ꓑꓶꓸ ꓓꓴ ꓐꓯ ꓠꓬ ꓦꓵꓻ ꓦꓬꓼ ꓠꓬꓲ ꓐꓯˍ ꓟ ꓔꓯ ꓟꓸ ꓟꓲ ꓟꓸ ꓟꓲ ꓠꓬ ꓫꓵꓻ ꓢꓴ ꓐꓱ ꓶ ꓠꓬ ꓦꓵꓻ ꓦꓬꓼ ꓠꓬꓲ ꓟꓽ ꓬꓰ꓿ ꓢꓯꓸ ꓔꓬ ꓢꓴ ꓔ ꓔ ꓐꓰ ꓢꓯꓸ ꓔꓬ ꓢꓴ ꓐꓱ ꓶ ꓢꓲ happy birthday ꓐꓯˍ ꓟ ꓔꓯ ꓟꓲ ꓟꓲ ꓣꓳ ꓠꓬ celebration ꓣꓳ ꓫꓵꓽ ꓥ꓿ ꓕꓱ ꓟ ꓣꓳ ꓢꓲ ꓥ ꓔꓯ ꓗꓹ ꓞꓲ ꓕꓲ ꓘꓶ ꓫꓵꓻ ꓐꓯ ꓔ ꓥ꓾ ꓫꓵꓻ ꓐꓯ ꓔ ꓖꓴ ꓡꓰꓳ꓿ ꓮ ꓠꓬ ꓘꓳ ꓮ ꓠꓬ ꓘꓳ ꓡ ꓖꓴ ꓫꓵꓻ ꓪ ꓠꓬ ꓦ ꓔꓯ ꓫꓵꓻ ꓪ ꓔ ꓗꓪ ꓕꓳ ꓟ ꓐꓳ ꓡ ꓖꓴ ꓡꓰꓳ꓿ ꓖꓳ ꓡꓱ ꓥ ꓟꓲ ꓮꓸ ꓫꓵ ꓑꓶꓸ ꓓꓴ ꓓꓴ ꓔꓲ ꓓꓴ ꓡꓯ ꓝꓮꓲ ꓝꓮꓲ ꓡꓰ ꓡꓰ ꓝꓮꓲ ꓡꓰ ꓡꓰ ꓝꓮꓲ ꓡꓰ ꓡꓰ ꓕꓲ ꓘꓳꓼ ꓗꓷ ꓖꓴ ꓟꓽ ꓓ ꓕꓲ ꓘꓳꓼ ꓡ ꓐꓯ ꓖꓶ ꓬꓰ-ꓢꓴ ꓦꓵꓻ ꓑꓯꓼ ꓥꓳ ꓙꓳ꓿ ꓝꓮꓲ ꓕꓲ ꓘꓳꓼ ꓗꓳꓸ ꓡ ꓐꓰ ꓬꓰ-ꓢꓴ ꓦꓵꓻ ꓑꓯꓼ ꓥꓳ ꓙꓳ꓿ ꓮ ꓕꓽ ꓖꓶ ꓠꓲꓹ ꓶꓻ ꓡꓰ ꓓꓴ ꓟꓽ ꓙꓳ꓿ ꓠꓬꓲꓸ ꓠꓬꓲ ꓔꓱ ꓗꓪ ꓣꓳ ꓠꓳꓸ ꓡꓳꓸ ꓠꓬꓲ ꓕꓱ ꓟ ꓕꓱ ꓪꓽ ꓘꓴ ꓠꓬꓲ ꓗꓪ ꓛꓵꓽ ꓫꓴꓽ ꓦ ꓓꓴ ꓟ ꓛꓳꓽ ꓢꓲ ꓠꓬꓲꓸ ꓠꓬꓲ ꓘꓳ-ꓪꓲ ꓠꓻ ꓫꓵꓽ ꓑꓶꓸ ꓓꓴ ꓠꓻ ꓐꓶꓽ ꓓꓰ ꓠꓻ ꓧꓶ ꓠꓻ ꓐꓶꓽ ꓓꓰ ꓑꓶꓸ ꓓꓴ ꓡꓽ ꓞꓳ ꓔꓱ ꓗꓪ ꓮꓲ ꓦ ꓮꓲ ꓦ ꓗꓴ ꓧꓶꓸ ꓕꓯ ꓡꓰ ꓜꓲꓼ ꓠꓹ ꓟ ꓬꓰ ꓫꓪ ꓥ ꓟꓲ ꓔꓱ ꓗꓪ ꓡꓳꓸ ꓐꓰ ꓐꓬ ꓐꓰ ꓠꓬ ꓛꓵꓽ ꓫꓴꓽ ꓦ ꓓꓴ ꓟ ꓡꓳꓸ ꓠꓬꓲ ꓕꓯ ꓠꓬ ꓮꓽ ꓟ ꓥ ꓟꓲ ꓬꓰ-ꓢꓴ ꓙꓲ-ꓢꓴ ꓬꓲ ꓦꓵꓻ ꓡ ꓟ ꓑꓯꓽ ꓔꓯ ꓐꓯ-ꓕ-ꓓꓰ ꓕꓲ ꓟ ꓔꓯ ꓣꓳ ꓟ ꓥ ꓢꓯꓼ-ꓐꓷ-ꓫꓲ ꓠꓹ ꓟ ꓐꓱ ꓶ ꓟꓽ ꓠꓲꓹ ꓶ ꓡꓰ꓿ ꓮ ꓡꓲ ꓕꓱ ꓥ ꓟꓲ ꓠꓲꓹ ꓟ ꓠꓯꓸꓼ ꓗꓪ ꓢꓯꓼ ꓢ ꓢꓲ ꓠꓲ ꓧꓶꓸ ꓕꓯ ꓕꓲ ꓘꓳꓼ ꓬꓰ ꓓꓳ ꓫꓵꓽ ꓠꓲ ꓞꓲ ꓠꓲꓹ ꓠꓽ ꓕꓽ ꓬꓰ ꓗꓹ ꓡꓰ꓾ ꓠꓲꓸ ꓐꓯꓼ ꓕꓲ ꓫꓵꓽ ꓬꓰ ꓗꓹ ꓡꓰ ꓐꓯ ꓢꓴ ꓠꓬ ꓟꓽ ꓠꓬ꓿ ꓐꓴ ꓞꓲꓽ ꓟ ꓤ ꓦꓯꓸ ꓑꓸ ꓕꓲ ꓟ ꓖꓪꓽ ꓤ ꓠꓲꓸ ꓐꓯꓼ ꓕꓲ ꓫꓵꓽ ꓖꓪꓽ ꓡ ꓢꓲꓽ ꓥ꓿ ꓟꓽ ꓥ ꓠꓻ ꓡꓲ ꓟ ꓖꓶ ꓞꓲ ꓠꓲꓹ ꓠꓯꓼ ꓕꓲ ꓟ ꓟꓳꓻ ꓓꓴ ꓕꓲ ꓟ ꓬꓲ ꓫꓵꓽ ꓕꓲ ꓫꓵꓽ ꓓꓳ ꓡ ꓐꓯ ꓢꓴ ꓟ ꓔꓯ ꓡꓳ ꓗꓷ ꓟꓳꓻ ꓓꓳ ꓖꓶ ꓡꓰ ꓔꓲ ꓬꓲ ꓫꓵꓽ ꓕꓲ ꓫꓵꓽ ꓐꓣꓯ ꓠꓲꓹ ꓕꓲ ꓟ ꓡꓰ ꓤꓯꓼ ꓡꓳ ꓟꓽ ꓥ ꓡꓰ ꓓꓳ ꓡꓳ ꓫꓵꓽ ꓥ꓿ ꓖꓳ ꓡꓱ ꓥ ꓟꓲ ꓬꓰ-ꓢꓴ ꓙꓲ-ꓢꓴ ꓑꓶꓸ ꓓꓴ ꓠꓬ ꓮ ꓕꓯꓽ ꓕꓯ ꓝꓮꓲ ꓡꓰ ꓡꓰ ꓝꓮꓲ ꓡꓰ ꓡꓰ ꓬꓰ-ꓢꓴ ꓦꓵꓻ ꓑꓯꓼ ꓥꓳ ꓙꓳ꓿ ꓮ ꓗꓪ ꓖꓶ ꓬꓰ-ꓢꓴ ꓦꓵꓻ ꓑꓯꓼ ꓥꓳ ꓙꓳ꓿ ꓕꓱ ꓟ ꓠꓬ ꓮ ꓕꓯꓽ ꓥ ꓟꓲ ꓑꓶꓸ ꓟꓽ ꓞꓰꓹ ꓡꓰ ꓡꓰ ꓬꓲꓻ ꓐ ꓡ ꓟ ꓫꓵꓽ ꓑꓶꓸ ꓓꓴ ꓥ꓿ ꓬꓰ-ꓢꓴ ꓙꓲ-ꓢꓴ ꓠꓬ ꓚꓵ ꓚꓵ ꓢꓯꓸ ꓔꓬ ꓟ ꓑꓶꓸ ꓓꓴ ꓥ ꓡꓳ꓿ ꓮ ꓟꓯ꓿ ꓬꓲ ꓠꓬ ꓟꓽ ꓫꓵ ꓬꓲ ꓠꓬ ꓟꓽ ꓫꓵ ꓟ ꓑꓶꓸ ꓓꓴ ꓢꓯꓸ ꓬꓲꓼ ꓡ ꓟ ꓥ ꓡꓳ ꓐꓰ ꓫꓵꓻ ꓟ ꓚ ꓟꓲꓽ ꓗꓪ ꓐꓳ ꓔ ꓥ ꓟꓲ ꓔꓴꓸ ꓗꓷ ꓐꓰ ꓐꓳ ꓔ ꓥ ꓟꓲ ꓢꓯꓸ ꓬꓲꓼ ꓡ ꓢꓲ ꓠꓬꓲ ꓣꓳꓽ ꓐꓰ ꓟꓲ ꓠꓬꓲ ꓕꓲ ꓪꓺꓼ ꓣꓳꓽ ꓠꓯꓸꓼ ꓗꓪ ꓢꓯꓸ ꓔꓬ ꓡꓳ ꓐꓯˍ ꓟ ꓬꓲ ꓟꓸ ꓟꓲ ꓙꓳ ꓟ ꓑꓶꓸ ꓓꓴ ꓠꓲ ꓣꓳꓽ ꓠꓲꓹ ꓟꓲ ꓟꓲ ꓠꓯ ꓬꓰ-ꓢꓴ ꓦꓵꓻ ꓟ ꓦꓬꓼ ꓠꓬꓲ ꓑꓯꓼ ꓐꓯ ꓠꓲ ꓣꓳꓽ ꓕꓱ ꓡꓱ ꓬꓰ ꓔꓬ ꓟ ꓣꓳꓽ ꓔꓯ ꓮꓽ ꓘꓶꓸ ꓠꓲꓹ ꓟ ꓡꓰ ꓪ ꓚꓵ ꓓꓴ ꓕꓱ ꓕꓲ ꓟ ꓥ꓿ ꓓꓵꓽ ꓙꓽ ꓟꓶ ꓓꓴ ꓥ ꓟꓲ ꓥ ꓡꓳ꓿ ꓖꓴ ꓡꓱ ꓫꓵꓽ ꓟꓽ ꓙꓳ꓿ ꓬꓰ-ꓢꓴ ꓬꓲꓼ ꓡ ꓟ ꓦꓬꓼ ꓠꓬꓲ ꓗꓪ ꓛꓲ ꓬꓰ ꓠꓹ ꓟ ꓥ ꓟ ꓑꓶꓸ ꓓꓴ ꓠꓬꓲ ꓕꓲ ꓬꓰ ꓔꓬ ꓡꓳ꓿ ꓖꓳ ꓡꓱ ꓠꓬꓲ ꓬꓲꓼ ꓙ ꓙ ꓐꓴˍ ꓡꓰ ꓬꓰ-ꓢꓴ ꓬꓲ ꓢꓯꓸ ꓔꓬ ꓟ ꓑꓶꓸ ꓓꓴ ꓣꓳꓽ ꓟꓲ ꓢꓯꓸ ꓔꓬ꓾ ꓣꓳꓽ ꓢꓯꓸ ꓔꓬ ꓟ ꓑꓶꓸ ꓓꓴ ꓬꓲˍ ꓟꓲ ꓢꓯꓸ ꓔꓬ꓿ ꓖꓳ ꓡꓱ ꓠꓬꓲ ꓮ ꓕꓯ ꓥ ꓟꓲ ꓣꓳ ꓠꓬ happy birthday ꓐꓯˍ ꓟ ꓡꓰ ꓐꓰ ꓬꓰ ꓔꓬ ꓟ ꓕꓲ ꓤꓶꓻ ꓡꓱꓸꓼ ꓬꓰ ꓔꓬ ꓟ ꓠꓬ ꓕꓲ ꓣꓳˍ ꓔꓬ ꓥ꓿ ꓡ ꓞꓳ ꓜꓶꓻ ꓠꓬ ꓕꓲ ꓜꓶꓻ ꓕꓽ ꓖꓴ ꓡꓰꓳ꓿ ꓬꓰ-ꓢꓴ ꓠꓬ ꓡ ꓞꓳ ꓮ ꓠꓬ ꓜꓶꓻ ꓙꓳˍ ꓖꓶ ꓜꓶꓻ ꓜꓶꓻ ꓟꓽ ꓖꓴ ꓟꓽ ꓓ ꓟ ꓦꓯꓸ ꓦꓯꓸ ꓠꓬꓲ ꓠꓬ ꓕꓲ ꓣꓳˍ ꓡꓰ ꓙꓳˍ ꓟ ꓑꓶꓸ ꓓꓴ ꓠꓲ ꓕꓱ ꓟ ꓠꓬ ꓮꓽ ꓗꓶꓸ ꓪꓽ ꓠꓬꓲ ꓫꓵꓽ ꓥ꓿ ꓠꓬꓲ ꓫꓵꓽ ꓕꓲ ꓫꓵꓽ ꓠꓬ ꓡ ꓞꓳ ꓦꓵꓻ ꓡ ꓠꓬ ꓦ ꓒꓴ ꓗꓴꓸ ꓟ ꓚꓵ ꓢꓷꓸ ꓐ ꓡ ꓥ꓿ ꓟꓽ ꓥ ꓦ ꓒꓴ ꓞꓲ ꓟ ꓤ ꓠꓱ ꓕꓲ ꓦꓵꓻ ꓡꓳ ꓟ ꓦꓵꓻ ꓡ ꓓꓴ ꓣꓳ ꓟ ꓐꓯ ꓠꓴ ꓠꓬꓲ ꓢꓶꓽ ꓟꓯ ꓡꓳ ꓟꓳ ꓡꓯ ꓠꓴ ꓟꓳ ꓐ ꓡ ꓥ ꓡꓰ ꓟꓳ ꓐ ꓡ ꓬꓲ ꓦꓲ ꓟ ꓐꓯ ꓐꓯ ꓗꓷ ꓡ ꓕꓽ ꓥꓳ ꓡꓰ ꓖꓳ ꓡꓱ ꓖꓶ ꓬꓲ ꓦꓲ ꓟ ꓡꓰ ꓟꓽ ꓟꓳ ꓕꓯ ꓡꓰ ꓛꓱꓽ ꓧ ꓡ ꓥꓳ ꓡꓰ ꓟꓽ ꓓꓵꓽ ꓙꓽ ꓕꓽ ꓡꓰ ꓳ ꓟꓬ ꓡꓰ ꓟꓽ ꓘꓳꓻ ꓕꓯ ꓡꓰ ꓮ ꓟꓬꓹ ꓔꓴ ꓘꓳ ꓗꓪ ꓐꓰ ꓐꓯ ꓧꓳꓽ ꓔ ꓟ ꓟꓶꓽ ꓡꓶꓻ ꓝꓸ ꓔ ꓟ ꓮꓽ ꓟ ꓥ꓿ ꓬꓰ-ꓢꓴ ꓙꓲ-ꓢꓴ ꓕꓲ ꓕꓲ ꓣꓳ ꓓꓰꓽ ꓥ ꓟ ꓑꓶꓸ ꓓꓴ ꓠꓬꓲ ꓠꓬꓲ ꓠꓴ ꓐꓰ ꓥꓪ ꓮ ꓡꓲ ꓕꓲ ꓣꓳ ꓥ ꓟꓲ ꓕꓲ ꓕꓲ ꓣꓳ ꓣꓳ ꓚꓱꓹ ꓢꓲ ꓒꓽ ꓬꓰ-ꓢꓴ ꓙꓲ-ꓢꓴ ꓕꓲ ꓕꓲ ꓣꓳ ꓦꓵꓻ ꓟ ꓦꓬꓼ ꓠꓬꓲ ꓠꓬ ꓮꓽ ꓘꓶꓸ ꓪꓽ ꓠꓬꓲˍ ꓡꓳ꓾ ꓮꓽ ꓘꓶꓸ ꓒꓴꓽˍ ꓡꓳ ꓐꓯ ꓢꓲ ꓮꓽ ꓟ ꓥ ꓟꓲ ꓬꓲ ꓔꓯ ꓟꓽ ꓫꓱꓸ ꓖꓶ ꓠꓬꓲ ꓟꓽ ꓐ ꓡ꓿ ꓮꓽ ꓘꓶꓸ ꓗꓹ ꓛꓲ ꓓꓴ ꓥꓳ꓿ ꓖꓳ ꓡꓱ ꓠꓬꓲ ꓠꓬꓲꓸ ꓠꓬꓲ ꓣꓳ ꓪꓴ-ꓢ ꓐꓯ ꓘꓶ ꓙꓻ ꓡꓯꓽ ꓘꓳ ꓠꓹ ꓟ ꓠꓬ ꓟ-ꓕꓲ ꓕꓳ 2 ꓕꓱ 1 ꓝꓲꓸ ꓗꓪ ꓐꓰ 2 ꓝꓲꓸ ꓗꓪ ꓛꓲ ꓕꓲ ꓠꓬꓲꓽ ꓘꓶꓽ ꓵ ꓠꓲꓹ ꓫꓵˍ꓿ ꓪ ꓔꓲ ꓩꓴ ꓡꓲꓽ ꓦꓬꓼ ꓠꓬꓲ ꓗꓪ ꓬꓴ-ꓓ ꓟꓵꓽ ꓐꓱ-ꓡꓱ-ꓦꓱ ꓗꓪ ꓬꓰ-ꓢꓴ ꓔꓯ ꓦꓵꓻ ꓔ ꓕꓯ ꓢꓷꓸ ꓠꓲꓹ ꓙꓳ ꓢꓴ ꓕꓲ ꓧꓳꓽ ꓐꓶ ꓓꓳ ꓗꓪ ꓐꓰ ꓙꓱ-ꓣꓴ-ꓢ-ꓡꓱ ꓗꓪ ꓡ ꓢꓲ ꓬꓴ-ꓔ ꓡ ꓞꓳ ꓪ ꓔꓲ ꓣꓱꓽˍ ꓐꓰ ꓦꓵꓻ ꓡ ꓟ ꓖꓳ ꓕꓲ ꓣꓳ ꓮ ꓡꓲ ꓗꓪ ꓔꓬ ꓡ꓿ ꓐꓶ ꓓꓴ ꓟꓵꓽ ꓗꓪ ꓬꓲ ꓗꓴ ꓤ ꓔꓯ ꓥꓪ ꓠꓴꓽ ꓟꓳꓻ ꓗꓷ ꓠꓬꓲ ꓥꓪ ꓠꓴꓽ ꓠꓬ ꓬꓲ ꓔꓯ ꓪꓴꓸ ꓓꓵ ꓕꓱꓼˍ ꓐꓰ ꓡꓻˍ ꓟ ꓥ ꓡꓳ ꓐꓯˍ ꓡꓳ꓿ ꓖꓳ ꓡꓱ ꓠꓬꓲ ꓕꓱ ꓗꓪ ꓠꓬ ꓮ ꓡꓲ ꓥ ꓐꓯ ꓠꓬ ꓢꓷꓸ ꓠꓲꓹ ꓙꓳ ꓒ ꓐꓴ ꓮ ꓗꓪ ꓙꓳ ꓡ ꓐꓶ ꓓꓴ ꓟꓽ ꓥ꓾ ꓐꓶ ꓓꓴ ꓐꓯ ꓥ ꓡꓰ ꓐꓯ ꓣꓳ ꓗꓪ ꓙꓳ ꓐꓯ ꓔ꓿ ꓐꓶ ꓓꓴ ꓗꓪ ꓐꓰ ꓬꓯꓼ ꓡ ꓟ ꓢꓷꓸ ꓠꓲꓹ ꓙꓳ ꓒ ꓐꓴ ꓐꓶ ꓓꓴ ꓟꓵꓽ ꓔꓯ ꓟꓳꓸ ꓠꓬ ꓓ-ꓠꓲ-ꓡꓲ ꓟꓽ ꓥ꓾ ꓓ-ꓠꓲ-ꓡꓲ ꓟꓷꓽ ꓡꓶꓸ ꓝꓸ ꓒ ꓓ-ꓠꓲ-ꓡꓲ ꓠꓬꓹ ꓗꓷ ꓟ ꓖꓳ ꓕꓲ ꓒꓳꓹ ꓔꓯ ꓜꓯꓼ ꓡ ꓥꓳ꓿ ꓖꓳ ꓦꓬꓼ ꓠꓬꓲ ꓗꓪ ꓠꓬ ꓓ-ꓠꓲ-ꓡꓲ ꓠꓬ ꓡꓰ ꓥ꓾ ꓓ-ꓠꓲ-ꓡꓲ ꓐꓰ ꓬꓲ ꓛꓳꓽ ꓒꓯꓹ ꓐꓰ ꓠꓬ ꓙꓵꓽ ꓪ ꓮꓽ ꓟꓴ ꓟꓴ ꓗꓪ ꓔꓬ ꓗꓷ ꓢꓴ ꓥ꓿ ꓪꓴ-ꓢ ꓠꓲ ꓣꓱꓽ ꓟꓽ ꓑꓶꓸ ꓓꓴ ꓠꓲ ꓖꓳ ꓕꓯ ꓓ-ꓠꓲ-ꓡꓲ ꓐꓴ ꓠꓬ ꓡꓰ ꓥ ꓐꓯ ꓠꓬ ꓬꓲ ꓪꓽ ꓠꓬ ꓟꓷꓽ ꓡꓶꓸ ꓝꓸ ꓒ ꓥ ꓟꓲ ꓥ ꓪꓴ-ꓢ ꓥ ꓟꓲ ꓬꓲ ꓪꓽ ꓔꓯ ꓮ ꓕꓯ ꓟꓲ ꓟꓳꓸ ꓖꓶ꓾ ꓦ ꓐꓬꓱꓽ ꓗꓪ ꓐꓰ ꓟꓳꓸ ꓖꓶ꓾ ꓟꓬ ꓢꓶꓽ ꓗꓪ ꓐꓰ ꓟꓳꓸ꓿ ꓖꓳ ꓦꓬꓼ ꓠꓬꓲ ꓗꓪ ꓠꓬ ꓟꓷꓽ ꓡꓶꓸ ꓝꓸ ꓐꓯ ꓕꓽ ꓟꓬ ꓢꓶꓽ ꓖꓶ ꓟꓳꓻ ꓐꓷ꓿ ꓮ ꓟꓶ ꓥ ꓠꓸ ꓑꓳ ꓖꓶ ꓑ ꓙꓽ ꓪ ꓫꓵꓽ ꓥ ꓐꓷ꓿ ꓡꓯꓸ ꓡ ꓠꓬꓲ ꓔ ꓣꓳ ꓗꓴ ꓔ ꓕꓲ ꓕꓳ ꓟꓶ ꓠꓸ ꓑꓳꓸ ꓑ ꓙꓽ ꓢꓲ ꓝꓸ ꓣꓳ ꓫꓵꓽ ꓟꓽ ꓢꓲ ꓣꓳ ꓖꓶ ꓟꓽ ꓝꓸ ꓠꓬꓲ ꓫꓵꓽ ꓟꓶ ꓡꓶꓻ ꓝꓸ ꓠꓴ ꓠꓬ ꓟꓽ ꓥ ꓮ ꓡꓲ ꓫꓵꓽ ꓥ ꓟꓯ ꓥ ꓐꓯ ꓪꓽ ꓐ ꓡ ꓪꓴꓸ ꓡꓰ ꓖꓶ ꓣꓳ ꓢꓳ ꓠꓬꓲ ꓕꓽ ꓠꓬ ꓟꓳꓻ ꓖꓶ ꓟꓳꓻ ꓐ ꓡ ꓑ ꓖꓶ ꓑ ꓙꓽ ꓐ ꓡ ꓪꓴ-ꓢ ꓠꓲ ꓬꓲ ꓖꓳ ꓡꓱ ꓬꓲ ꓪꓽ ꓔꓯ ꓫꓸ ꓕꓱ ꓢꓲ ꓟꓲꓽ ꓬꓲ ꓫꓵꓽ ꓥ ꓪ꓿ ꓖꓳ ꓦꓬꓼ ꓠꓬꓲ ꓗꓪ ꓠꓬ ꓮ ꓡꓲ ꓥ ꓐꓯ ꓠꓬ ꓓ-ꓠꓲ-ꓡꓲ ꓐꓴ ꓠꓬ ꓢꓲꓽ ꓒ ꓓꓽ ꓟ ꓬꓲ ꓪꓽ ꓔꓯ ꓪꓴ-ꓢ ꓡꓰ ꓛꓵꓽ ꓔꓴ ꓔ ꓟ ꓬꓲ ꓝꓲꓸ ꓗꓪ ꓬꓲ ꓪꓽ ꓙꓲꓽ ꓘꓳ ꓗꓪ ꓠꓬ ꓟꓽ ꓥ ꓓꓽ ꓫꓵ ꓒ ꓥꓳ ꓫꓵꓽ ꓢꓪꓸ ꓢꓳꓼ ꓒ ꓥꓳ ꓫꓵꓽ ꓳ' ꓠꓷꓹ ꓟꓲꓽ ꓟꓴꓽ ꓗꓪ ꓟꓲꓽ ꓪꓳꓽ ꓔꓯ ꓚꓬꓹ ꓢꓴ ꓗꓳ ꓟ ꓦ ꓒꓴ ꓔꓯ ꓚꓬꓹ ꓢꓴ ꓢꓲ ꓠꓲꓹ ꓮꓽ ꓟꓬꓹ ꓫꓵꓽ ꓗꓪ ꓣꓱꓽ ꓢꓴ ꓠꓬ ꓖꓳ ꓦꓬꓼ ꓠꓬꓲ ꓗꓪ ꓮꓽ ꓘꓶꓸ ꓟꓲ ꓓꓳꓽ ꓙꓳ ꓙꓳ ꓐꓰ ꓢꓯꓼ ꓕꓵꓼˍ ꓟ ꓟꓲꓽ ꓬꓰˍ ꓟ ꓦꓬꓼ ꓠꓬꓲ ꓫꓵꓽ ꓥ꓿ ꓖꓳ ꓡꓱ ꓕꓱ ꓓ-ꓠꓲ-ꓡꓲ ꓐꓴ ꓦꓬꓼ ꓠꓬꓲ ꓘꓴꓽ ꓗꓪ ꓠꓬ ꓡ ꓞꓳ ꓖꓳ ꓡꓱ ꓫꓵꓽ ꓥ ꓟꓲ ꓮꓽ ꓟꓬꓹ ꓚꓰꓼˍ꓿ ꓖꓳ ꓡꓱ ꓥ ꓟꓲ ꓓ-ꓠꓲ-ꓡꓲ ꓠꓬ ꓪꓴ-ꓢ ꓔꓯ ꓙꓵꓻ ꓥ ꓟ ꓑꓶꓸ ꓓꓴ ꓠꓬꓲ ꓖꓳ ꓕꓲ ꓧꓳꓽ ꓠꓬ ꓡꓻ ꓟ ꓕꓲ ꓜꓶꓻ ꓗꓪ ꓒꓬꓱꓼ ꓡ ꓟ ꓫꓵꓽ ꓪꓴ ꓬꓰ-ꓢꓴ ꓙꓲ-ꓢꓴˍ ꓐꓰ ꓗꓪꓽ ꓫꓵꓽ ꓢꓲ ꓬꓲ ꓪꓽ ꓠꓯ ꓮ ꓕꓯꓽ ꓕꓯ ꓬꓲ ꓪꓽ ꓠꓯ ꓢꓷꓸ ꓠꓲꓹ ꓟꓸ ꓚꓱꓹ ꓗꓪ ꓐꓰ ꓟꓸ ꓖꓶ ꓔꓬ ꓟꓽ ꓙꓬ ꓟꓽ ꓙꓬ ꓬꓲ ꓪꓽ ꓔꓯ ꓢꓷꓸ ꓡꓰ ꓠꓹ ꓟ ꓐꓱ ꓶ ꓐꓯ ꓛꓱ ꓔꓬ ꓟ ꓦꓬꓼ ꓠꓬꓲ ꓥ ꓥ꓿ ꓖꓳ ꓠꓬꓲ ꓕꓳ ꓶ ꓗꓪ ꓟꓲ ꓐꓳ ꓔ ꓟ ꓙꓳ ꓕꓯ ꓠꓬ ꓮ ꓟꓶ ꓢꓷꓸ ꓠꓲꓹ ꓙꓳ ꓒ ꓕꓱ ꓕꓲ ꓧꓳꓽ ꓐꓴ ꓠꓬ ꓮꓽ ꓟ ꓥ ꓟꓲ ꓬꓲ ꓪꓽ ꓠꓲ ꓐꓳ ꓔ ꓟ ꓮꓽ ꓙꓵ ꓔꓯ ꓢꓳ ꓪ ꓢꓴ ꓡꓳꓸ ꓟꓳ ꓢꓴ ꓑ ꓙꓽ ꓢꓴ ꓐꓴ ꓕꓲ ꓧꓳꓽ ꓥꓳ ꓐꓰ ꓣꓳ ꓢꓷꓸ ꓐ ꓡ ꓡꓳ꓿ ꓖꓳ ꓡꓱ ꓟꓲ ꓢꓷꓸ ꓠꓲꓹ ꓙꓳ ꓒ ꓕꓱ ꓕꓲ ꓧꓳꓽ ꓠꓬ ꓪꓴ-ꓢ ꓔꓯ ꓙꓵꓻ ꓢꓴ ꓠꓽ ꓟꓽ ꓐꓯ ꓔ ꓥ ꓟꓲ ꓢꓷꓸ ꓠꓲꓹ ꓙꓳ ꓒ ꓕꓱ ꓡꓰ ꓐꓯ ꓔ ꓡꓳ꓿ ꓢꓷꓸ ꓠꓲꓹ ꓟꓽ ꓥ ꓢꓷꓸ ꓠꓲꓹ ꓙꓳ ꓒ ꓐꓴ ꓟꓽ ꓥ ꓣꓳ ꓡꓰ ꓢꓴ ꓥꓪ ꓐꓯ ꓠꓬ ꓪꓯꓼ ꓟꓯꓼ ꓐꓯ ꓠꓴ ꓪꓽ ꓕꓲ ꓟ ꓔꓲ ꓗꓪ ꓕꓲ ꓐꓯ ꓔ꓿ ꓖꓳ ꓡꓱ ꓠꓬꓲ ꓕꓲ ꓕꓲ ꓧꓳꓽ ꓠꓬ ꓖꓳ ꓓꓳ ꓗꓪ ꓐꓰ ꓡ ꓢꓲ ꓠꓲ ꓗꓳ ꓟ ꓡꓰ ꓬꓲ ꓪꓽ ꓔꓯ ꓗꓳ ꓟ ꓜꓰ ꓡꓰ ꓟꓽ ꓥ ꓗꓳ ꓟ ꓜꓰ ꓡꓰ ꓬꓲ ꓪꓽ ꓔꓯ ꓧꓳꓽ ꓔ ꓢꓲ ꓠꓲ ꓬꓲ ꓪꓽ ꓠꓬ ꓖꓳ ꓟ ꓗꓸ ꓠꓯꓸ ꓛꓳ ꓡ ꓢꓲ ꓠꓲ ꓬꓰ-ꓢꓴ ꓠꓬ ꓮ ꓗꓪ ꓦꓵꓻ ꓡ ꓮ ꓗꓪ ꓦꓵꓻ ꓔ ꓐꓯ ꓟ ꓔꓯ ꓧꓪ ꓟꓳ ꓠꓹ ꓟ ꓐꓱ ꓶ ꓠꓬ ꓗꓳ ꓟ ꓜꓰ ꓡꓰ ꓖꓳ ꓟ ꓗꓸ ꓠꓯꓸ ꓫꓵ ꓗꓪ ꓛꓳ ꓡ ꓔꓬ ꓡꓳ꓿ ꓗꓳ ꓟ ꓜꓰ ꓡꓰ ꓖꓳ ꓟ ꓠꓬ ꓬ-ꓗꓴ ꓦꓬꓼ ꓠꓬꓲ ꓗꓪ ꓡꓰ ꓬꓲ ꓪꓽ ꓔꓯ ꓗꓳ ꓟ ꓜꓰ ꓕꓲ ꓢꓶꓽ ꓐꓯ ꓟ ꓖꓳ ꓟ ꓠꓬ ꓖꓳ ꓦꓬꓼ ꓠꓬꓲ ꓗꓪ ꓟꓶꓽ ꓡꓶꓸ ꓝꓸ ꓘꓶꓽ ꓗꓪ ꓬꓲ ꓪꓽ ꓔꓯ ꓦ ꓐꓬꓱꓽ ꓗꓪ ꓐꓰ ꓟꓳꓸ ꓖꓶ ꓔꓳꓸ ꓫꓵꓽ ꓥ꓿ ꓖꓳ ꓦꓬꓼ ꓠꓬꓲ ꓡꓰ ꓖꓳ ꓠꓬꓲ ꓗꓳ ꓟ ꓜꓰ ꓡꓰ ꓐꓯ ꓟ ꓕꓲ ꓟ ꓔꓯ ꓠꓬꓲ ꓪꓽ ꓠꓬ ꓦꓬꓼ ꓠꓬꓲ ꓗꓪ ꓠꓬ ꓮꓽ ꓙꓵ ꓢꓴ ꓠꓲꓹ ꓟ ꓠꓯꓸꓼ ꓗꓪ ꓗꓶ ꓔ ꓪꓴꓸ ꓠꓶ ꓗꓶ ꓔ ꓕꓲ ꓜꓶꓻ ꓡꓰ ꓕꓲ ꓜꓶꓻ ꓑ ꓙꓽ ꓔꓬ ꓟ ꓑꓶꓸ ꓓꓴ ꓠꓲ ꓗꓳ ꓟ ꓖꓳ ꓕꓲ ꓟ ꓓꓳ ꓡ ꓟ ꓔꓯ ꓬꓲ ꓪꓽ ꓗꓳ ꓟ ꓜꓰ ꓡꓰ ꓠꓬꓲ ꓟ ꓣꓳ ꓕꓯꓽ ꓢꓲ ꓗꓪ ꓓꓳ ꓡ ꓟ ꓣꓳ ꓟꓲꓽ ꓙꓬ ꓗꓪ ꓟꓳꓸ ꓔꓬ ꓟ ꓖꓳ ꓟ ꓠꓬ ꓕꓳ ꓶ ꓗꓪ ꓐꓳ ꓔ ꓟ ꓥ ꓐꓴ ꓕꓲ ꓟ ꓦꓬꓼ ꓠꓬꓲ ꓛꓲ ꓡ ꓐꓴ ꓐꓯ ꓢꓲ ꓠꓲꓹ ꓟ ꓗꓪ ꓮꓽ ꓙꓵ ꓢꓴ ꓡ ꓢꓲ ꓢꓷꓸ ꓠꓲꓹ ꓙꓳ ꓒ ꓐꓴ ꓢꓳ ꓣꓴ ꓢꓴ ꓓꓻ ꓒ ꓐꓴ ꓮꓽ ꓙꓵ ꓠꓬ ꓔꓴ ꓡ ꓢꓲ ꓠꓲ ꓖꓳ ꓡꓱ ꓠꓬ ꓕꓲ ꓟ ꓠꓬ ꓪ ꓔꓲ ꓟꓲ ꓠꓯ ꓪ ꓬꓴ-ꓓ ꓡ ꓞꓳ ꓔꓯ ꓙꓵꓽ ꓢꓴ ꓬꓴ-ꓓ ꓡ ꓞꓳ ꓪ ꓔꓲ ꓕꓲ ꓣꓳ ꓡ ꓥ ꓟꓽ ꓥ ꓟꓴꓽ ꓗꓪ ꓗꓪ ꓬꓰ ꓡ ꓥꓳ ꓐꓰ ꓬꓲ ꓪꓽ ꓠꓯꓸꓼ ꓗꓪ ꓜꓽ ꓜꓲꓼ ꓔ ꓟ ꓙꓳˍ ꓟ ꓑꓶꓸ ꓓꓴ ꓠꓲ ꓬꓲ ꓪꓽ ꓠꓬ ꓮꓽ ꓘꓶꓸ ꓗꓹ ꓛꓲ ꓢꓲ ꓠꓲ ꓠꓲꓹ ꓟ ꓗꓪ ꓢꓯꓼ ꓢ ꓢꓲ ꓠꓲ ꓠꓬꓲꓸ ꓠꓬꓲ ꓠꓯ ꓬꓰ-ꓢꓴ ꓦꓲ ꓔꓶꓸ ꓗꓪ ꓬꓲ ꓪꓽ ꓬꓯꓼ ꓡ ꓟ ꓥ ꓡꓳ ꓐꓰ ꓕꓱ ꓗꓪ ꓣꓳ ꓕꓱ ꓡꓱ ꓫꓵꓽ ꓫꓬ ꓔꓳ ꓗꓪ ꓕꓱ ꓡꓱ ꓧꓪ ꓟꓶ ꓓ ꓡꓳ ꓟꓴ ꓓ ꓡꓳ꓿ ꓖꓳ ꓡꓱ ꓠꓬꓲ ꓕꓱ ꓗꓪ ꓡꓰ ꓐꓯˍ ꓐꓯ ꓠꓬ ꓖꓳ ꓡꓱ ꓕꓽ ꓠꓬꓲ ꓪꓽ ꓠꓬ ꓙ ꓫꓱꓽ ꓢꓲ ꓡꓳ꓿ ꓕꓱ ꓗꓪ ꓕꓲ ꓐꓱ ꓐꓯ ꓢꓴ ꓠꓬ ꓟꓲ ꓠꓬ ꓦꓲ ꓦ ꓕꓷꓹ ꓙꓳˍ ꓙꓳ ꓕꓲ ꓔꓴ ꓕꓷꓹ ꓥ ꓐꓯ ꓢꓴ ꓐꓯ꓾ ꓕꓲ ꓐꓱ ꓠꓬ 40 ꓠꓬ ꓙ ꓫꓱꓽ ꓥ꓾ ꓕꓲ ꓐꓱ ꓠꓬ 60 ꓠꓬ ꓙ ꓫꓱꓽ ꓥ ꓐꓯ ꓢꓴ ꓐꓯ꓾ ꓕꓲ ꓐꓱ ꓠꓬ ꓦ ꓒꓴ ꓠꓬꓲꓽ ꓦ꓾ ꓕꓲ ꓐꓱ ꓠꓬ ꓟꓲ ꓥꓪꓽ ꓦ ꓕꓷꓹ ꓙꓳ ꓢꓴ ꓥ ꓟꓯꓹ ꓫꓵꓽ ꓐꓯ ꓔꓬ ꓡꓰ ꓟꓲ ꓮ ꓟꓬ ꓕꓷꓹ ꓟ ꓣꓳ ꓢꓷꓸ ꓟꓽ ꓐ ꓡ꓿ ꓖꓳ ꓡꓱ ꓖꓶ ꓬꓲ ꓪꓽ ꓠꓲ ꓬꓲ ꓙꓵꓻ ꓢꓳꓼ ꓢꓳꓼ ꓠꓬꓲ ꓓꓽ ꓠꓬ ꓟꓲ ꓠꓬ ꓡ ꓬꓲ ꓔꓴ ꓕꓷꓹ ꓙꓳ ꓡ ꓟꓽ ꓢꓷ ꓟꓽ ꓥ꓿ ꓥꓪꓽ ꓦ ꓕꓷꓹ ꓐꓰ ꓬꓲ ꓔꓴ ꓕꓷꓹ ꓗꓪ ꓕ ꓚꓵ ꓶꓻ ꓫꓵꓽ ꓗꓪ ꓮꓽ ꓡ ꓦ ꓒꓵꓹ ꓦ ꓔꓲ ꓙ ꓫꓱꓽ ꓢꓲ ꓬꓲ ꓪꓽ ꓮꓸ ꓟꓴꓽ ꓜꓶꓽ ꓠꓲ ꓡ ꓐꓷˍ ꓥꓳ꓿ ꓖꓳ ꓦꓬꓼ ꓠꓬꓲ ꓗꓪ ꓟꓳꓻ ꓓꓳ ꓖꓶ ꓟꓽ ꓙꓳ꓾ ꓐꓱ ꓦꓲ ꓖꓶ ꓟꓽ ꓙꓳ ꓟ ꓑꓶꓸ ꓓꓴ ꓠꓲ ꓮ ꓡꓲ ꓖꓶ ꓡ ꓔ ꓬꓲ ꓪꓽ ꓠꓬ ꓮꓸ ꓟꓴꓽ ꓜꓶꓽ ꓟꓽ ꓥ ꓟ ꓙ ꓫꓱꓽ ꓖꓳ ꓡꓱ ꓡꓻ ꓫꓵꓽ ꓥꓳ꓿ ꓕꓲ ꓪꓽ ꓡꓳ ꓟꓳ ꓖꓳ ꓡꓱ ꓥ ꓟꓲ ꓕꓲ ꓠꓬꓲ ꓙꓳˍ ꓠꓬ ꓬꓲ ꓪꓽ ꓔꓯ ꓠꓯ ꓗꓳ ꓟ ꓗꓪ ꓐꓰ ꓟꓳꓸ ꓖꓶ ꓢꓲ ꓠꓲ ꓮ ꓗꓪ ꓛꓲ ꓡ ꓬꓲ ꓪꓽ ꓠꓬ ꓕꓱ ꓗꓪ ꓡꓳꓸ ꓠꓬꓲ ꓢꓲ ꓡꓯ꓿ ꓟ-ꓕꓲ-ꓕꓳ 2 ꓕꓱ 3 ꓝꓲ ꓪ ꓕꓱ ꓟ ꓔꓯ ꓪ ꓔꓲ ꓩꓴ-ꓡꓲ ꓑ ꓙꓽ ꓗꓷ ꓠꓬ ꓬꓲˍ ꓟꓲ ꓙꓱ-ꓡꓴ-ꓢ-ꓡꓱ ꓢꓴ ꓮꓽ ꓙꓵˍ ꓟꓲ ꓓꓵꓽ ꓙꓽ ꓫꓸ ꓡꓳ꓿ ꓪ ꓔꓲ ꓩꓴ-ꓡꓲ ꓡꓰ ꓔꓲ ꓒ ꓪꓴꓸ ꓓꓵ ꓣꓱꓽ ꓢꓴ ꓐꓴˍ ꓐꓰ ꓑ ꓫꓬꓼ ꓗꓪ ꓟ ꓕꓳ ꓶ ꓐꓳ ꓒ ꓐꓴ ꓔꓯ ꓘꓴ ꓜꓲꓼ ꓡ ꓢꓲ ꓙꓲ-ꓢꓴ ꓮ ꓡꓲ ꓗꓪ ꓦꓵꓻ ꓡ ꓠꓯꓹ ꓡ ꓐꓰ ꓬꓲ ꓪꓽ ꓔꓯ ꓠ ꓠꓬꓲˍ ꓡꓳ꓿ 5 ꓝꓲꓸ ꓗꓪ ꓠꓬ ꓬꓲ ꓪꓽ ꓔꓯ ꓠ ꓠꓬꓲˍ ꓡꓳ꓿ ꓥꓪ ꓡꓰ ꓬꓲ ꓪꓽ ꓔꓯ ꓬꓴ-ꓓ ꓟꓵꓽ ꓐꓱ-ꓡꓱ-ꓦꓱ ꓗꓪ ꓥꓳ꓿ ꓥꓪ ꓡꓰ ꓬꓲ ꓪꓽ ꓔꓯ ꓬꓲ ꓪꓽ ꓔꓯ ꓒꓳꓹ ꓖꓶˍ ꓙꓳ꓿ ꓮ ꓡꓲꓳ ꓐꓯ ꓠꓬ ꓟꓷꓽ ꓠꓷꓹ ꓝꓸ ꓢꓴ ꓡꓰ ꓬꓴ-ꓓ ꓟꓵꓽ ꓐꓱ-ꓡꓱ-ꓦꓱꓳ꓾ ꓠꓴ ꓠꓬ ꓬꓴ-ꓓ ꓔꓯ ꓙꓵꓽ ꓢꓴ ꓡꓳ ꓒꓱ ꓗꓳ ꓡꓳ ꓗꓪ ꓣꓳ ꓓꓰˍ ꓟ ꓟꓽ ꓥ꓿ ꓮ ꓡꓲꓳ ꓐꓯ ꓠꓬ ꓥꓪ ꓑ ꓫꓬꓼ ꓬꓲ-ꓢꓷ-ꓡꓰ ꓔꓯ ꓡꓳꓸ ꓙ ꓢꓴ ꓬꓰ ꓠꓹ ꓟ ꓙꓵꓽ ꓢꓲꓽ ꓒ ꓕꓲ ꓣꓳ ꓠꓴ ꓪꓽ ꓗꓪ ꓐꓰ ꓓꓳ ꓡ ꓥꓳ ꓐꓰ ꓐꓳ ꓔ ꓡꓳ ꓐꓯˍ ꓡꓳ꓿ ꓕꓱ ꓗꓪ ꓠꓬ ꓮ ꓡꓲ ꓗꓹ ꓡꓳ ꓐꓯ ꓠꓬ ꓕꓲ ꓗꓪ ꓠꓬ ꓩꓴ-ꓡꓲ ꓪ ꓔꓲ ꓠꓬ ꓠꓲꓹ ꓟ ꓫꓸ ꓡꓰˍ ꓟ ꓕꓲ ꓝꓲꓸ ꓗꓷ ꓡꓰˍ ꓕꓲ ꓗꓪ ꓮꓸ ꓫꓵ ꓑꓶꓸ ꓓꓴ ꓥ ꓐꓯ ꓠꓬ ꓩꓴ-ꓡꓲ ꓕꓲ ꓕꓲ ꓣꓳ ꓠꓬ ꓬꓲ ꓟꓽ ꓓꓯ ꓡ ꓕꓽ ꓬꓲ ꓙꓵꓽ ꓪ ꓔꓯ ꓦꓳ ꓡ ꓠꓹ ꓟ ꓐꓱ ꓶ ꓠꓲꓹ ꓐꓯ ꓪ ꓔꓲ ꓬꓲ ꓔꓯ ꓢꓲ ꓪ ꓓꓯ ꓡ ꓟ ꓡ ꓓꓯ ꓡ ꓠꓹ ꓟ ꓡ ꓞꓳ ꓔꓯ ꓬꓲ ꓮꓽ ꓟꓯꓹ ꓢꓰꓼ ꓩꓴ ꓫꓵꓽ ꓥ꓿ ꓕꓱ ꓟ ꓟꓽ ꓞꓲ ꓬꓲ ꓤ ꓬꓲ ꓚꓲ ꓛꓬ ꓤ ꓠꓱ ꓬꓲ ꓢꓲ ꓟ ꓠꓬ ꓕꓲ ꓪꓽ ꓓꓰꓽ ꓟꓽ ꓞꓲ ꓖꓳ ꓡꓱ ꓬꓲ ꓤ ꓠꓱ ꓔꓯ ꓡꓰ ꓬꓲ ꓠꓲ ꓠꓬꓲꓽ ꓣꓳ ꓛꓲ ꓢꓰꓼ ꓩꓴ ꓫꓵꓽ ꓥ ꓐꓯ ꓓꓴ ꓟ ꓬꓲ ꓙꓵꓽ ꓪ ꓔꓯ ꓬꓲ ꓮꓽ ꓘꓶꓸ ꓙ ꓟꓳ ꓡ ꓟ ꓑꓶꓸ ꓓꓴ ꓟꓽ ꓥ ꓐꓵ ꓫꓸ ꓡ ꓟ ꓑꓶꓸ ꓬꓲ ꓤ ꓠꓱ ꓚꓲ ꓛꓬ ꓤ ꓠꓱ ꓔꓯ ꓢꓰꓼ ꓩꓴ ꓗꓪ ꓛꓲ ꓕꓱ ꓡꓱ ꓫꓵꓽ ꓪ ꓔꓲ ꓕꓲ ꓣꓳ ꓥ꓿ ꓟꓽ ꓙꓲˍ ꓟ ꓦꓶˍ ꓟ ꓥꓶˍ ꓟ ꓪ ꓔꓲ ꓕꓲ ꓣꓳ ꓫꓵꓽ ꓥ ꓦꓬꓼ ꓠꓬꓲ ꓖꓳ ꓟ ꓗꓪ ꓖꓳ ꓡꓱ ꓠꓬꓲ ꓖꓳ ꓑꓹ ꓠꓬꓲ ꓬꓲ ꓠꓯꓹ ꓡꓰ ꓥ ꓕꓳ ꓐꓳ ꓒ ꓐꓴ ꓔꓯ ꓔꓲ ꓒ ꓐꓴ ꓔꓯ ꓮꓽ ꓙꓵ ꓔꓯ ꓘꓴ ꓜꓲ ꓡ ꓢꓲ ꓠꓬꓲ ꓬꓲ ꓥ ꓟꓲ ꓓꓵꓽ ꓙ ꓟꓬ ꓡ ꓬꓲ ꓟꓶ ꓟꓽ ꓕꓳꓹ ꓗꓷ ꓡ ꓕꓯ ꓠꓬ ꓕꓲ ꓕꓲ ꓧꓪꓽ ꓙꓵꓽ ꓔꓯ ꓠꓬ ꓘꓴ ꓡ ꓢꓲ ꓮ ꓠꓯ ꓣꓳ ꓕꓲ ꓪꓽ ꓪꓽ ꓪꓴ ꓡꓯ꓿ ꓖꓳ ꓡꓱ ꓠꓬꓲ ꓕꓲ ꓟ ꓚꓵ ꓚꓵ ꓥ ꓟꓽ ꓥ ꓟ ꓠꓴ ꓪꓽ ꓥ ꓟꓲ ꓓꓵꓽ ꓙ ꓫꓵꓽ ꓠꓬꓲ ꓢꓲ ꓠꓲ ꓧꓪ ꓟꓲ ꓠꓬꓲ ꓡꓯ ꓐꓰ ꓬꓲ ꓠꓬꓲ ꓮꓽ ꓙꓵ ꓡꓯ ꓖꓪꓽ ꓙꓱ ꓔꓬ ꓟ ꓦꓬꓼ ꓠꓬꓲ ꓗꓷ ꓡꓳ ꓫꓵꓽ ꓥ꓿ ꓮꓸ ꓫꓵ ꓑꓶꓸ ꓓꓴ ꓬꓴ-ꓓ ꓡ ꓞꓳ ꓪ ꓔꓲ ꓬꓴ-ꓓ ꓔꓯ ꓙꓵꓽ ꓠꓹ ꓟ ꓪ ꓔꓲ ꓕꓲ ꓣꓳ ꓠꓬ ꓦꓬꓼ ꓠꓬꓲ ꓗꓪ ꓬꓲ ꓟꓯꓼ ꓤ ꓠꓯ ꓐꓯ ꓖꓴ ꓟꓽ ꓓ꓾ ꓣꓳ ꓟ ꓟꓯꓼ ꓤ ꓐꓯ ꓖꓴ ꓟꓽ ꓓ ꓬꓲ ꓙꓵꓽ ꓔꓬ ꓫꓵꓽ ꓥ ꓦꓬꓼ ꓠꓬꓲ ꓟ꓿ ꓖꓳ ꓡꓱ ꓥ ꓟꓲ ꓬꓲ ꓠꓬ ꓬꓴ-ꓓ ꓣꓳ ꓟ ꓮꓽ ꓙꓵ ꓗꓪ ꓟ ꓙꓵꓽ ꓡ ꓠꓹ ꓟ ꓢꓲ ꓒꓽ ꓪ ꓔꓲ ꓕꓲ ꓣꓳ ꓬꓯꓼ ꓡ ꓪ ꓐꓯ ꓕꓯ ꓠꓬꓲ ꓠꓬ ꓗꓷ ꓓꓴꓽ ꓙ ꓟꓬ ꓠꓬꓲ ꓟꓶ ꓟꓽ ꓕꓳꓹ ꓗꓷ ꓡꓰ ꓟ ꓑꓶꓸ ꓓꓴ ꓠꓬꓲ ꓚꓱꓹ ꓢꓲ ꓒꓽ ꓕꓲ ꓕꓲ ꓣꓳ ꓟ ꓑꓶꓸ ꓓꓴ ꓠꓲ ꓬꓲ ꓠꓬ ꓡꓰ ꓗꓷ ꓡꓰ ꓬꓲ ꓟꓶ ꓟꓽ ꓕꓳꓹ ꓮꓽ ꓘꓶꓸ ꓓꓴꓽ ꓙ ꓟꓬ ꓡꓰꓳ꓿ ꓖꓳ ꓡꓱ ꓥ ꓟꓲ ꓬꓲꓼ ꓤ ꓤ ꓐꓴ ꓕꓲ ꓗꓪ ꓡꓰ ꓐꓯˍ ꓬꓲ ꓦꓱꓽ ꓡ ꓟ ꓐꓱ ꓡꓱ ꓦꓱ ꓕꓲ ꓟ ꓠꓬ ꓮꓸ ꓓꓲꓽ ꓣꓳˍ ꓟ ꓡꓳ ꓒꓱ ꓮꓽ ꓙꓵ ꓗꓴꓷꓼ ꓗꓪ ꓙꓳˍ ꓟ ꓮꓽ ꓙꓵ ꓔꓯ ꓗꓪ ꓮꓽ ꓘꓶꓸ ꓣꓳ ꓡꓳ ꓡꓰˍ ꓟ ꓮꓽ ꓘꓶꓸ ꓠꓱˍ ꓟ ꓮꓽ ꓘꓶꓸ ꓣꓳˍ ꓟ ꓡꓳ ꓒꓱ ꓜꓽ ꓟꓽ ꓥ꓿ ꓡꓳ ꓒꓱ ꓡꓰ ꓟꓽ ꓥ ꓡꓰ ꓟꓽ ꓢꓲ ꓖꓳ ꓦꓬꓼ ꓠꓬꓲ ꓗꓪ ꓠꓯ ꓡ ꓙꓽ ꓟꓶ ꓔ ꓠꓬ ꓗꓳ ꓟꓵꓽ ꓡꓰ ꓫꓵꓽ ꓢꓲ ꓠꓯ ꓘꓶꓻ ꓡꓰ ꓫꓵꓽ ꓗꓪ ꓗꓷ ꓡꓰˍ ꓐꓷˍ ꓥꓳ꓿ ꓮꓸ ꓓꓲꓽ ꓣꓳˍ ꓟ ꓥꓳ꓿ ꓖꓳ ꓡꓱ ꓥ ꓟꓲ ꓠꓴ ꓠꓬ ꓮꓽ ꓙꓵ ꓟ ꓓꓯꓽ ꓢ ꓟꓲ ꓓꓳꓽ ꓙꓳˍ ꓟ ꓒꓬꓱꓼ ꓡ ꓥꓳ꓿ ꓮ ꓟꓯ꓿ ꓠꓬꓲꓸ ꓠꓬꓲ ꓬꓰ-ꓢꓴ ꓙꓲ-ꓢꓴ ꓑꓶꓸ ꓓꓴ ꓟꓲ ꓠꓯ ꓔꓶꓸ ꓕꓲ ꓔꓶꓸ ꓗꓪ ꓬꓰ-ꓢꓴ ꓬꓲ ꓦꓵꓻ ꓡ ꓟ ꓑꓶꓸ ꓓꓴ ꓟꓲ ꓓꓳꓽ ꓙꓳ ꓡ ꓟ ꓒꓬꓱꓼ ꓡꓳ ꓫꓵꓽ꓾ ꓪꓽ ꓠꓬꓲˍ ꓟ ꓒꓬꓱꓼ ꓡꓳ꓿ ꓣꓳˍ ꓥ ꓟꓲ ꓮꓸ ꓓꓲꓽ ꓣꓳˍ ꓟ ꓬꓲ ꓔꓶꓸ ꓠꓬꓹ ꓖꓴ ꓬꓲ ꓔꓶꓸ ꓟꓽ ꓥ ꓠꓬꓲ ꓣꓳ ꓘꓹ ꓮꓽ ꓘꓶꓸ ꓟꓲ ꓓꓳꓽ ꓟꓽ ꓙꓳˍ ꓟ ꓬꓲ ꓘꓹ ꓞꓳ ꓘꓹ ꓕꓲ ꓘꓹ ꓥ ꓟꓲ ꓪ ꓔꓲ ꓢꓲꓽ ꓒ ꓟꓲ ꓠꓯ ꓮꓽ ꓙꓵ ꓟꓲꓽ ꓙꓬ ꓗꓪ ꓟꓲ ꓓꓳꓽ ꓙꓳˍ ꓟ ꓒꓬꓱꓼ ꓡ ꓥꓳ꓿ ꓠꓴ ꓔꓯ ꓛꓵꓽ ꓔꓴˍ ꓟ ꓟꓶˍ ꓥꓳ ꓐꓯˍ ꓕꓯ ꓖꓳ ꓡꓱ ꓠꓬꓲ ꓐꓯ ꓠꓲꓹ ꓫꓵˍ ꓟ ꓠꓬꓲꓸ ꓠꓬꓲ ꓮꓽ ꓐ ꓟ ꓣꓱꓽ ꓢꓴ ꓬꓲꓼ ꓤ ꓤ ꓐꓴ ꓣꓳ ꓮ ꓗꓪ ꓔꓬ ꓥ ꓟꓲ ꓠꓴ ꓠꓯꓸꓼ ꓗꓪ ꓐꓱ ꓡꓱ ꓦꓱ ꓫꓱ ꓫꓱ ꓐꓰ ꓬꓰ-ꓢꓴ ꓙꓲ-ꓢꓴ ꓠꓴ ꓠꓯꓸꓼ ꓗꓪ ꓦꓱ ꓟꓶˍ ꓐꓷˍ ꓠꓬ ꓠꓴ ꓮ ꓡꓲ ꓫꓵꓽ ꓞꓳ ꓤ ꓮ ꓥꓪ ꓠꓽ ꓟꓽ ꓓꓻꓳ꓾ ꓥꓪ ꓠꓽ ꓮꓸ ꓓꓲꓽ ꓟꓽ ꓐ ꓡꓳ꓾ ꓥꓪ ꓠꓽ ꓟꓲ ꓓꓳꓽ ꓟꓽ ꓙꓳ ꓕꓲ ꓣꓳ꓾ ꓥꓪ ꓠꓽ ꓫꓸ ꓢꓴ ꓕꓲ ꓣꓳ ꓥꓳ꓾ ꓢꓷꓸ ꓠꓲꓹ ꓟꓽ ꓙꓳ ꓢꓴ ꓕꓲ ꓣꓳ ꓥꓳ꓾ ꓠꓴ ꓐꓯ ꓠꓬꓲ ꓟꓽ ꓛꓵꓳ꓿ ꓬꓰ-ꓢꓴ ꓐꓱ ꓡꓱ ꓦꓱ ꓠꓯꓸꓼ ꓗꓪ ꓦꓱ ꓡ ꓢꓲ ꓟꓲ ꓓꓳꓽ ꓓꓳ ꓡ ꓟ ꓡꓰ ꓪꓴꓽ ꓡ ꓟ ꓡꓰ ꓐꓰ ꓠꓬꓲꓸ ꓠꓬꓲ ꓣꓳ ꓐꓴ ꓥ ꓟꓲ ꓬꓰ-ꓢꓴ ꓙꓲ-ꓢꓴ ꓕꓲ ꓕꓲ ꓣꓳ ꓔꓯ ꓣꓳ ꓘꓴꓻ ꓣꓳ ꓟꓶ ꓢꓲ ꓣꓳ ꓠꓯꓸꓼ ꓗꓪ ꓫꓸ ꓑꓬ ꓖꓴ ꓟꓶ ꓝꓲ꓾ ꓣꓳ ꓠꓯꓸꓼ ꓗꓪ ꓬꓲ ꓪ ꓔꓲ ꓡꓰ ꓐꓰ ꓣꓱꓽ ꓝꓲ꓾ ꓣꓳ ꓠꓯꓸꓼ ꓗꓪ ꓬꓲ ꓑꓯꓹ ꓟꓶ ꓬꓰ ꓕꓲ ꓪꓺꓼ꓾ ꓣꓳ ꓠꓯꓸꓼ ꓗꓪ ꓕꓲ ꓪꓺꓼ ꓧꓳꓹ ꓡꓰ ꓢꓲ ꓠꓬꓲ ꓠꓴ ꓐꓰ ꓥꓪ ꓠꓯꓸꓼ ꓗꓪ ꓠꓬꓹ ꓗꓷ ꓘꓶꓸ ꓟ ꓡꓰ ꓐꓰ ꓘꓶꓻ ꓪ ꓐꓷˍ ꓠꓬ ꓠꓴ ꓠꓬ ꓣꓳ ꓟ ꓟꓽ ꓗꓷ ꓡꓰꓳ꓿ ꓠꓴ ꓐꓰ ꓥꓪ ꓜꓶꓻ ꓦꓬꓼ ꓠꓬꓲ ꓑꓶꓸ ꓡꓰˍ ꓥꓳ꓿ ꓠꓴ ꓐꓰ ꓥꓪ ꓜꓶꓻ ꓦꓬꓼ ꓠꓬꓲ ꓠꓬ ꓗꓸ ꓟꓽ ꓘꓳꓽ ꓟꓵ ꓗꓸ ꓘꓳꓽ ꓡ꓿ ꓠꓴ ꓜꓶꓻ ꓥꓪ ꓜꓶꓻ ꓦꓬꓼ ꓠꓬꓲ ꓥ ꓠꓬꓲ ꓣꓳˍ ꓟ ꓐꓰ ꓠꓲꓹ ꓟ ꓠꓱꓸˍ ꓟ ꓣꓳ ꓚꓲ ꓛꓬ ꓥ ꓟꓲ ꓢꓯꓼ ꓐꓽ ꓓꓴ ꓠꓲꓹ ꓟ ꓣꓳ ꓠꓬꓲ ꓣꓳ ꓠꓬ ꓖꓳ ꓡꓱ ꓫꓬꓼ ꓠꓬꓲ ꓗꓳꓸ ꓔꓬ ꓥ ꓟꓲ ꓬꓰ-ꓢꓴ ꓕꓲ ꓕꓲ ꓣꓳ ꓠꓴ ꓠꓯꓸꓼ ꓗꓪ ꓬꓯꓼ ꓡ ꓐꓷˍ ꓠꓬ ꓥꓪ ꓠꓯꓸꓼ ꓗꓪ ꓬꓯꓼ ꓡ ꓐꓷˍ ꓠꓬ ꓖꓳ ꓕꓲ ꓑꓹ ꓠꓬ ꓠꓴ ꓜꓶꓻ ꓥꓪ ꓜꓶꓻ ꓠꓬ ꓓꓵꓽ ꓙꓽ ꓟꓶ ꓟꓶ ꓑꓶꓸ ꓡꓰ ꓐ ꓡ ꓡꓳ ꓐꓯˍ ꓟ ꓐꓯ ꓘꓶꓽ ꓕꓲ ꓕꓲ ꓘꓶꓽ ꓥ ꓡꓳ꓿ ꓖꓳ ꓡꓱ ꓠꓬꓲ ꓠꓴ ꓠꓬ ꓮꓸ ꓓꓲꓽ ꓣꓳˍ ꓟ ꓕꓱ ꓕꓱ ꓗꓪ ꓐꓯˍ ꓬꓴ-ꓓꓲˍ ꓟ ꓟꓽ ꓥ ꓙꓳ꓿ ꓠꓴˍ ꓐꓰ ꓥꓪ ꓠꓽ ꓬꓴ-ꓓꓲ ꓡꓰˍ ꓟ ꓟꓽ ꓗꓷ ꓡ꓿ ꓠꓴˍ ꓐꓰ ꓥꓪ ꓠꓽ ꓬꓲ ꓟꓶ ꓟꓽ ꓗꓷ ꓡ꓿ ꓳ ꓓꓵ ꓗꓷ ꓡꓰˍ ꓙꓳ꓿ ꓮ ꓟꓯ꓿ ꓬꓰ-ꓢꓴ ꓕꓲ ꓕꓲ ꓣꓳ ꓬꓯꓼ ꓡ ꓑꓶꓸ ꓓꓴ ꓬꓲ ꓟꓶ ꓒꓲꓼˍ ꓟ ꓟꓽ ꓙꓳ꓿ ꓳ ꓓꓵ ꓕꓲ ꓒꓳꓹ ꓡꓰ ꓙꓳ ꓠꓯ ꓗꓷ ꓡꓰˍ ꓙꓳ꓿ ꓖꓳ ꓡꓱ ꓠꓬꓲ ꓮ ꓡꓲ ꓕꓲ ꓣꓳ ꓥ ꓟꓲ ꓠꓬ ꓬꓰ-ꓢꓴ ꓙꓲ-ꓢꓴ ꓣꓳ ꓘꓴꓻ ꓣꓴ ꓕꓯ ꓬꓰ-ꓢꓴ ꓙꓲ-ꓢꓴ ꓡꓰ ꓬꓰ-ꓢꓴ ꓬꓲ ꓦꓵꓻ ꓡ ꓟ ꓕꓲ ꓕꓲ ꓣꓳ ꓔꓯ ꓣꓳ ꓥ ꓟꓲ ꓣꓳ ꓠꓲꓹ ꓟ ꓠꓯꓸꓼ ꓗꓪ ꓐꓱ ꓡꓱ ꓦꓵ ꓡꓱ ꓐꓰ ꓣꓳ ꓠꓯꓸꓼ ꓗꓪ ꓬꓰ-ꓢꓴ ꓔꓯ ꓘꓴꓻ ꓣꓴ ꓟꓶ ꓐꓷˍ ꓠꓬ ꓣꓳ ꓐꓱ ꓶ ꓠꓯ ꓥꓳ ꓡꓳꓸ ꓓꓴ ꓓꓻ ꓟ ꓕꓲ ꓗꓪ ꓒꓬꓱꓼ ꓡ ꓟ ꓓꓵꓽ ꓙꓽ ꓟꓶ ꓓꓴ ꓒꓬꓱꓼ ꓡ ꓐ ꓡ ꓟ ꓙ ꓟꓳ ꓘꓶꓽˍ ꓡꓰ ꓐꓰ ꓗꓹ ꓡꓳ꓿ ꓟ-ꓕꓲ-ꓕꓳ 2 ꓕꓱ 7 ꓝꓲꓸ 8 ꓝꓲ꓾ ꓟ-ꓕꓲ-ꓕꓳ 2 ꓕꓱ 7 ꓝꓲꓸ 8 ꓝꓲ ꓗꓪ ꓖꓳ ꓕꓯ ꓩꓴ-ꓡꓲ ꓠꓬ ꓢꓷꓸ ꓠꓲꓹ ꓙꓳ ꓒ ꓐꓴ ꓔꓯ ꓘꓳ ꓫꓱ ꓫꓱ ꓘꓳ ꓔꓴ ꓡ ꓢꓲ ꓗꓳꓸ ꓤ ꓖꓳ ꓟ ꓮ ꓕꓯ ꓕꓲ ꓝꓲꓸ ꓗꓪ ꓓꓳ ꓡ ꓟ ꓬꓲ ꓜꓶꓻ ꓠ ꓠꓬꓲ ꓟꓶ ꓡꓰˍ ꓠꓬ ꓬꓲ ꓪꓽ ꓔꓯ ꓠꓴ ꓪꓽ ꓠꓬ ꓐꓱ-ꓡꓱ-ꓦꓱ ꓗꓪ ꓙꓰ ꓢꓲ ꓛꓴ ꓫꓵꓽ ꓤ ꓖꓳ ꓟ ꓔꓯ ꓬꓲ ꓜꓶꓻ ꓧꓪ ꓠꓬꓲ ꓧꓪ ꓟꓶ ꓗꓷ ꓠꓬ ꓥꓪ ꓟꓲ ꓔꓯ ꓥꓪ ꓟꓲ ꓬꓲ ꓔꓯ ꓪꓴꓸ ꓓꓵ ꓕꓱꓼ ꓙꓰ ꓠꓹ ꓟ ꓥꓪ ꓔꓯˍ ꓟꓲ ꓐꓯ ꓖꓶ ꓡꓯ ꓐꓯˍ ꓡꓳ꓿ ꓕꓱ ꓕꓲ ꓗꓪ ꓡꓰ ꓐꓯ ꓗꓪ ꓩꓴ-ꓡꓲ ꓪ ꓔꓲ ꓠꓬꓲ ꓮꓽ ꓘꓶꓸ ꓐꓶꓹ ꓐꓶꓹ ꓓꓵꓽ ꓙ ꓟꓬꓽ ꓡ ꓬꓲ ꓠꓬꓲ ꓮꓽ ꓙꓵ ꓔꓯ ꓕꓲ ꓪꓺꓼ ꓕꓲ ꓠꓲꓹ ꓟ ꓧꓳꓹ ꓡꓰ ꓢꓲ ꓠꓬꓲ ꓬꓲ ꓗꓪ ꓐꓰ ꓢꓯꓼ ꓖꓶ ꓢꓲ ꓠꓬꓲ ꓮ ꓐꓲ ꓤ ꓖꓳ ꓟ ꓦꓵꓻ ꓦ ꓟ ꓮ ꓗꓪ ꓦꓵꓻ ꓦ ꓬꓲ ꓔꓶ ꓗꓪ ꓥ ꓐꓰ ꓬꓲ ꓠ ꓠꓬꓲ ꓫꓵꓽ ꓠꓬꓲ ꓧꓪ ꓟꓲ ꓠꓬꓲ ꓠꓬꓲ ꓬꓰ ꓔꓬ ꓡꓳ꓿ ꓮꓸ ꓫꓵ ꓑꓶꓸ ꓓꓴ ꓬꓲ ꓠꓯꓸꓼ ꓗꓪ ꓬꓲ ꓠꓬ ꓚꓳ ꓫꓵꓹ ꓓꓶꓽ ꓔꓬ꓾ ꓚꓳ ꓫꓵꓹ ꓓꓶꓽ ꓔꓬ ꓟ ꓕꓱ ꓟ ꓠꓯ ꓟꓶꓽ ꓡꓰ ꓝꓲ ꓠꓹ ꓟ ꓚꓳ ꓫꓵꓹ ꓓꓶꓽ ꓔꓬ꓿ ꓟꓲ ꓟꓲ ꓮꓽ ꓐ ꓟ ꓣꓱꓽ ꓢꓴ ꓬꓲꓼ ꓤ ꓐꓴ ꓡꓰ ꓬꓰ-ꓢꓴ ꓙꓲ-ꓢꓴ ꓣꓳ ꓔꓯ ꓖꓶ ꓔ ꓟ ꓮꓸ ꓔꓲ ꓒꓴˍ ꓟ ꓡꓯꓼ ꓫꓴ ꓣꓳ ꓔꓯ ꓖꓶ ꓔ꓿ ꓮ ꓡꓲ ꓕꓲ ꓣꓳ ꓔꓯ ꓥ ꓟꓲ ꓪꓴꓽ ꓡꓳꓹ ꓡꓰ ꓟ ꓕꓲ ꓞꓲꓼ ꓕꓲ ꓑ ꓗꓪ ꓛꓲ ꓣꓳ ꓐꓱ ꓶ ꓙꓲ ꓖꓴ ꓙꓳ ꓓꓰ ꓡꓰˍ ꓟ ꓕꓱ ꓡꓱ ꓫꓵꓽ ꓡꓯꓼ ꓫꓴ ꓮꓽ ꓟ ꓔꓯ ꓟꓲ ꓖꓶ ꓔ꓿ ꓖꓳ ꓡꓱ ꓥ ꓟꓲ ꓡꓯꓼ ꓫꓴ ꓖꓳ ꓟ ꓒꓲꓼ ꓡꓰ ꓠꓹ ꓟ ꓡꓯꓼ ꓫꓴ ꓖꓳ ꓟ ꓟꓶ ꓡꓰ ꓠꓹ ꓟ ꓐꓱ ꓶ ꓠꓬ ꓢ-ꓓꓯ ꓠꓯ ꓮ ꓕꓯˍ ꓟꓲ ꓬꓲ ꓚꓳ ꓙꓲ ꓓꓶꓽ ꓔꓬ꓿ ꓟꓳꓼ ꓡꓳ ꓫ ꓘꓪ ꓠꓴ ꓔꓯ ꓟꓽ ꓔꓳꓹ ꓜꓳꓽ ꓡꓰ ꓠꓹ ꓟ꓾ ꓟꓽ ꓔꓳꓹ ꓜꓳꓽ ꓝꓲ ꓡꓰ ꓠꓹ ꓟ꓾ ꓡꓯꓼ ꓫꓴ ꓖꓳ ꓟ ꓒꓲꓼ ꓡꓰ ꓠꓹ ꓟ꓾ ꓟꓶꓽ ꓡꓰ ꓠꓹ ꓟ꓾ ꓮꓽ ꓟꓬꓹ ꓫꓵꓽ ꓗꓪ ꓐꓰ ꓣꓳ ꓔꓯ ꓘꓶꓻ ꓡꓶꓽ ꓔꓬ ꓔꓳꓹ ꓔꓬ ꓟ ꓦꓬꓼ ꓠꓬꓲ ꓥ ꓡꓳ꓿ ꓟꓽ ꓔꓱꓹˍ ꓟ ꓢꓷꓸ ꓙ ꓟꓶ ꓙ ꓢꓴ ꓥ ꓟꓲ ꓮꓽ ꓟꓬꓹ ꓒꓬꓱꓼ ꓡ ꓥꓳ꓿ ꓪꓴ-ꓢ ꓐꓯ ꓘꓶ ꓔꓯ ꓟꓸ ꓧꓶꓸ ꓡꓰ ꓢꓲ ꓠꓲ ꓣꓳ ꓔꓯ ꓡꓯꓼ ꓫꓴ ꓖꓳ ꓟ ꓒꓲꓼ ꓡꓰ ꓠꓹ ꓟ ꓐꓱ ꓥ ꓟꓲ ꓮꓽ ꓟꓬꓹ ꓫꓵꓽ ꓪꓰ ꓔꓯ ꓔꓳꓹ ꓡ ꓟ ꓦꓬꓼ ꓠꓬꓲ ꓒꓬꓱꓼ ꓡ꓿ ꓕꓲ ꓥꓳ ꓙꓳ ꓖꓳ ꓡꓱ ꓥꓳ ꓙꓳ ꓕꓱ ꓡꓱ ꓥꓳ ꓙꓳ ꓖꓳ ꓡꓱ ꓥꓳ ꓙꓳ꓿ ꓮꓽ ꓟꓬꓹ ꓫꓵꓽ ꓗꓪ ꓣꓳ ꓡꓰ ꓓꓵꓽ ꓙ ꓟꓶ ꓡꓰ ꓮ ꓡꓲ ꓗꓪ ꓛꓲ ꓗꓷ ꓡꓰ ꓫꓵꓽ ꓦꓬꓼ ꓠꓬꓲ ꓒꓬꓱꓼ ꓡ ꓗꓴ꓿ ꓖꓳ ꓡꓱ ꓠꓬꓲ ꓠꓬꓲꓸ ꓠꓬꓲ ꓢ-ꓓꓯ ꓠꓬ ꓟꓳꓼ ꓡꓳ ꓫ ꓘꓪ ꓣꓳ ꓔꓯ ꓖꓶ ꓔ ꓟ ꓮꓸ ꓓꓲꓽ ꓪꓽ ꓠꓬꓲˍ ꓟ ꓡꓯꓼ ꓫꓴ ꓕꓲ ꓞꓲꓼ ꓕꓲ ꓑ ꓡꓯꓼ ꓫꓴ ꓕꓲ ꓟ ꓒꓲꓼ ꓡꓰ ꓠꓹ ꓟ ꓟꓶꓽ ꓡꓰ ꓠꓹ ꓟ ꓐꓶꓽ ꓡꓰ ꓠꓹ ꓟ ꓞꓰꓻ ꓐꓶꓽ ꓡꓰ ꓠꓹ ꓟ ꓐꓱ ꓶ ꓮꓸ ꓖꓸ ꓩꓴ ꓕꓲ ꓩꓴ ꓡꓰ ꓐꓰ ꓥ ꓐꓰ ꓥꓪ ꓔꓯ ꓖꓶ ꓔ ꓟ ꓕꓲ ꓟ ꓜꓴꓽ ꓟꓽ ꓐ ꓡ ꓔꓯ ꓬꓲꓼ ꓧꓪꓸ ꓬꓲꓼ ꓐꓶꓽ ꓡꓰ ꓠꓹ ꓟ ꓐꓱ ꓶ ꓢ-ꓓꓯ ꓟꓳꓼ ꓡꓳ ꓫ ꓘꓪ ꓢꓯꓼ ꓕꓵꓼ ꓔꓬ꓿ ꓟꓽ ꓬꓲꓼ ꓔ ꓠꓬ ꓟꓽ ꓬꓲꓼ ꓟꓶ ꓠꓬ ꓬꓲ ꓮꓸ ꓓꓲꓽ ꓙꓽ ꓫꓸ ꓔꓬ ꓡꓳ꓿ ꓖꓳ ꓟ ꓑꓶꓸ ꓓꓴ ꓮꓽ ꓟ ꓥ ꓟꓲ ꓡꓯꓼ ꓫꓴ ꓕꓲ ꓟ ꓔꓯ ꓟꓽ ꓒꓲꓼ ꓡꓰ ꓝꓲ ꓠꓹ ꓟ ꓐꓱ ꓶ ꓕꓲ ꓞꓲꓼ ꓕꓲ ꓑ ꓢꓯꓼ ꓟꓬ ꓡꓯꓼ ꓫꓴ ꓣꓱꓽ ꓔꓯ ꓖꓶ ꓔ ꓟ ꓔꓯ ꓪꓴꓻ ꓞꓳ ꓦ ꓠꓹ ꓟ ꓐꓱ ꓶ ꓜꓴꓽ ꓕꓲ ꓦ ꓠꓹ ꓟ ꓐꓱ ꓶ ꓠꓬ ꓮꓽ ꓘꓶꓸ ꓣꓳ ꓚꓲˍ ꓟ ꓦꓬꓼ ꓠꓬꓲ ꓥ ꓡꓳ ꓐꓰ ꓣꓳ ꓕꓲ ꓗꓪ ꓢꓷ ꓐ ꓡ ꓡꓳ꓿ ꓝꓮꓲ ꓕꓲ ꓘꓶꓽ ꓠꓬ ꓠꓬꓲꓸ ꓠꓬꓲ ꓕꓲ ꓗꓪ ꓙꓵꓽ ꓪ ꓙꓳˍ ꓟ ꓑꓶꓸ ꓓꓴ ꓠꓲ ꓙꓵꓽ ꓪ ꓕꓲ ꓟ ꓔꓯ ꓡꓳ ꓩꓴ ꓠꓲꓹ ꓟ ꓫꓴ꓿ ꓩꓴ-ꓡꓲ-ꓪ-ꓔꓲ ꓬꓲ ꓙꓵꓽ ꓪ ꓙꓳ ꓕꓲ ꓣꓳ ꓥꓳ꓿ ꓬꓲ ꓠꓯ ꓗꓪ ꓒ-ꓪ ꓕꓲ ꓟ ꓙꓳˍ꓿ ꓖꓳ ꓡꓱ ꓠꓬ ꓙꓵꓽ ꓪ ꓕꓲ ꓟ ꓔꓯ ꓬꓲ ꓠꓬ ꓮ ꓡꓲ ꓥ ꓟꓲ ꓬꓲ ꓠꓬ ꓡꓳ ꓩꓴ ꓟꓽ ꓬꓯꓼ꓿ ꓐꓳ ꓶ ꓕꓲ ꓟ ꓔꓯ ꓡꓳ ꓩꓴ ꓟꓽ ꓬꓯꓼ꓿ ꓟꓲ ꓓꓳꓽ ꓕꓲ ꓟ ꓔꓯ ꓡꓳ ꓩꓴ ꓟꓽ ꓬꓯꓼ꓿ ꓬꓲ ꓠꓬ ꓪꓴꓸ ꓟ ꓗꓪ ꓐꓰ ꓘꓰꓹ ꓠꓲꓹ ꓟꓽ ꓫꓴ꓿ ꓟꓲ ꓟꓲ ꓣꓳ ꓦꓬꓼ ꓠꓬꓲ ꓗꓪ ꓟꓲ ꓖꓳ ꓡꓱ ꓥꓳ꓿ ꓟꓲ ꓓꓳꓽ ꓔꓯ ꓠꓲꓹ ꓠꓵ ꓢꓴ ꓐꓯ ꓖꓴ ꓟꓽ ꓓ꓿ ꓒꓴ ꓫꓵ ꓔꓯ ꓠꓲꓹ ꓠꓵ ꓢꓴ ꓐꓯ ꓖꓴ ꓟꓽ ꓓ꓿ ꓒꓳ-ꓑꓱ-ꓣ-ꓡꓲ-ꓔꓲ ꓐꓯ ꓟ ꓕꓲ ꓟ ꓔꓯ ꓧꓪ ꓢꓴ ꓐꓯ ꓖꓴ ꓟꓽ ꓓ꓿ ꓡꓯꓼ ꓒꓯꓹ ꓓꓶꓽ ꓠꓲ ꓫꓬꓼ ꓫꓬꓼ ꓩꓴ ꓢꓴ ꓐꓯ ꓖꓴ ꓟꓽ ꓓ꓿ ꓮ ꓡꓲ ꓫꓵꓽ ꓗꓪ ꓟꓲ ꓟꓸ ꓟꓲ ꓟꓽ ꓢꓷꓸ ꓓꓽ ꓡꓰ ꓮꓽ ꓢꓳꓸ ꓡꓰ ꓮꓽ ꓟꓯꓼ ꓮꓽ ꓟꓯꓼ ꓐꓯ ꓢꓴ ꓐꓯ ꓖꓴ ꓟꓽ ꓓ꓿ ꓟꓽ ꓥ꓿ ꓣꓳ ꓙ ꓖꓴ ꓮ ꓡꓲ ꓙ ꓫꓱꓽ ꓔꓬ ꓟ ꓔꓯ ꓢꓷꓸ ꓟꓽ ꓐ ꓡ ꓢꓴ ꓣꓳ ꓦ ꓡꓱ ꓠꓯꓸ ꓢꓴ ꓠꓯꓸ ꓗꓪ ꓐꓯ ꓖꓴ ꓟꓽ ꓓ꓿ ꓮꓸ ꓫꓵ ꓑꓶꓸ ꓓꓴ ꓠꓬꓲꓸ ꓠꓬꓲ ꓙꓵꓽ ꓪ ꓐꓯ ꓟ ꓕꓱ ꓕꓲ ꓟ ꓟ ꓣꓳ ꓦ ꓡꓱ ꓛꓴ ꓞꓳ ꓗꓳ ꓡꓳ ꓗꓪ ꓟꓲ ꓐꓯ ꓖꓴ ꓟꓽ ꓓ꓿ ꓟꓲ ꓓꓳꓽ ꓤ ꓮ ꓠꓶ ꓧꓪ ꓮ ꓠꓶ ꓪꓴꓽ ꓡ ꓟꓽ ꓦꓯꓹ ꓪꓴ-ꓢ ꓠꓲꓹ ꓐꓶꓹ ꓣꓱꓽ ꓡ ꓖꓳ ꓟ ꓒꓬꓱꓼ ꓡ ꓠꓬ ꓟꓽ ꓓꓳ꓿ ꓠꓬꓲꓸ ꓠꓬꓲ ꓩꓴ-ꓡꓲ-ꓪ-ꓔꓲ ꓥ ꓟꓲ ꓬꓲ ꓠꓯ ꓗꓪ ꓙꓵꓽ ꓪ ꓐꓯ ꓟ ꓙꓳ ꓔꓬ꓾ ꓟꓲ ꓓꓳꓽ ꓥ ꓟꓲ ꓬꓲ ꓙꓳ ꓔꓬ ꓥꓳ꓿ ꓖꓳ ꓡꓱ ꓟ ꓔꓯ ꓡꓳ ꓩꓴ ꓠꓲꓹ ꓟꓽ ꓫꓵꓳ꓿ ꓖꓳ ꓟ ꓑꓶꓸ ꓓꓴ ꓮꓸ ꓫꓵ ꓒꓬꓱꓼ ꓡ ꓟꓲ ꓓꓳꓽ ꓟꓲ ꓠꓯ ꓟꓲ ꓓꓳꓽ ꓧꓪꓽ ꓗꓴ ꓓꓵꓽ ꓗꓪ ꓒꓬꓱꓼ ꓡ ꓟ ꓟꓲ ꓓꓳꓽ ꓕꓱ ꓟ ꓮꓽ ꓙꓵ ꓠꓬ ꓣꓳ ꓔꓯ ꓟꓶꓽ ꓡꓰ ꓝꓲ ꓡ ꓟ ꓒꓬꓱꓼ ꓡ꓿ ꓠꓬꓲꓸ ꓠꓬꓲ ꓧꓪꓽ ꓗꓴ ꓓꓵꓽ ꓗꓪ ꓒꓬꓱꓼ ꓡ ꓟ ꓟꓲ ꓓꓳꓽ ꓔꓯꓹ ꓡ ꓕꓯ ꓪꓴ-ꓢ ꓬꓲ ꓐꓰ ꓟꓽ ꓧꓳꓹ ꓡꓰ ꓐꓷˍ ꓠꓬ ꓪꓴ-ꓢ ꓬꓲ ꓠꓲꓹ ꓡꓶꓽ ꓔꓯ ꓜꓲꓻ ꓟꓽ ꓜꓳꓽ ꓡꓰˍ ꓟ ꓟꓲ ꓓꓳꓽ ꓮꓽ ꓙꓵ ꓠꓬ ꓮ ꓡꓲ ꓗꓪ ꓒꓬꓱꓼ ꓡꓰˍ ꓝꓴꓲ ꓠꓯꓸꓼ ꓗꓪ ꓞꓰꓻ ꓓꓴꓽ ꓡꓰˍ ꓟ ꓡꓰ ꓟꓽ ꓞꓲ꓿ ꓠꓬꓲꓸ ꓠꓬꓲ ꓢꓯꓸ ꓔꓬ ꓟ ꓜꓲ ꓦꓬꓼ ꓠꓬꓲ ꓗꓪ ꓥ ꓟꓲ ꓕꓱ ꓛꓳꓽ ꓕꓱ ꓧꓹ ꓡꓰ ꓝꓲˍ ꓟ ꓗꓪ ꓡꓰ ꓝꓲˍ ꓟ ꓕꓱ ꓛꓳꓽ ꓕꓱ ꓣꓳ ꓠꓲꓹ ꓠꓵ ꓡꓯꓽ ꓘꓳ ꓟꓽ ꓐ ꓡ ꓠꓹ ꓟ꓾ ꓖꓼ ꓖꓶ ꓡꓯꓽ ꓘꓳ ꓟꓽ ꓐ ꓡ ꓠꓹ ꓟ꓾ ꓔꓳꓹ ꓡꓯꓽ ꓘꓳˍ ꓟ꓾ ꓠꓴ ꓐꓰ ꓥꓪ ꓟꓽ ꓥ ꓑꓲꓹ ꓡꓯꓽ ꓘꓳˍ ꓟ ꓐꓯ ꓖꓴ ꓟꓽ ꓓ ꓟ ꓦꓬꓼ ꓠꓬꓲ ꓥ ꓡꓳ꓿ ꓦ ꓡꓱ ꓢꓴ ꓘꓴꓽ ꓗꓪ ꓠꓲꓸ ꓐꓯ ꓕꓽ ꓐꓯ ꓢꓲ ꓣꓳ ꓦ ꓡꓱ ꓢꓴ ꓘꓴꓽ ꓗꓪ ꓡꓰ ꓖꓳ ꓡꓱ ꓗꓷ ꓡꓰˍ ꓟ ꓘꓶꓻ ꓙꓳˍ ꓟꓲ ꓠꓯ ꓗꓪ ꓟꓲ ꓠꓬꓲ꓿ ꓖꓳ ꓡꓱ ꓠꓬꓲ ꓠꓬꓲꓸ ꓠꓬꓲ ꓕꓱ ꓗꓪ ꓣꓳ ꓔꓯ ꓔꓯ ꓥꓳ ꓣꓳ ꓔꓯ ꓢꓳ ꓣꓴ ꓓꓴ ꓔꓯ ꓢꓳ ꓓꓴ ꓮ ꓡꓲ ꓫꓵꓽ ꓙꓳˍ ꓟꓽ ꓙꓲˍ ꓟ ꓡꓰ ꓟꓽ ꓙꓲˍ ꓟ ꓡꓰ ꓐꓰ ꓒꓯꓼ ꓗꓴ ꓠꓹ ꓟ꓿ ꓙꓲˍ ꓟ ꓐꓰ ꓙꓲˍ ꓟ ꓔꓱꓹˍ ꓟ ꓔꓯ ꓒꓯꓼ ꓗꓴ ꓠꓹ ꓟ꓿ ꓮ ꓡꓲ ꓕꓲ ꓑꓳꓸ ꓪꓴ-ꓢ ꓬꓲ ꓠꓲ ꓡꓶꓽ ꓔꓯ ꓧꓳꓽˍ ꓟ ꓙ ꓖꓴ ꓗꓪ ꓣꓳ ꓦꓰꓼ ꓞꓹ ꓐ ꓠꓹ ꓟ ꓕꓱ ꓡꓱ ꓫꓵꓽ ꓗꓪ ꓣꓳ ꓮꓸ ꓫꓵ ꓗꓪ ꓬꓲ ꓓꓴ ꓣꓱꓽ ꓢꓴ ꓥ ꓟꓲ꓾ ꓮ ꓡꓲ ꓫꓵꓽ ꓗꓪ ꓙꓵꓽ ꓪ ꓣꓱꓽˍ ꓟ ꓦꓬꓼ ꓠꓬꓲ ꓒꓬꓱꓼ ꓡ ꓥ ꓟꓲ꓾ ꓮ ꓡꓲ ꓫꓵꓽ ꓗꓪ ꓥ ꓠꓵ ꓠꓲꓹ ꓗꓪ ꓐꓰ ꓖꓳ ꓡꓱ ꓠꓬ ꓡꓰ ꓐꓯˍ ꓡ ꓞꓳ ꓕꓲ ꓣꓳ ꓠꓬ ꓡꓰ ꓐꓯˍ ꓟꓲ ꓠꓯ ꓗꓪ ꓠꓬ ꓟꓲ ꓠꓯ ꓔꓯ ꓙꓵꓽ ꓡꓳ ꓙꓵꓽ ꓐ ꓡ ꓢꓴ ꓐꓯ ꓖꓴ ꓟꓽ ꓓ꓿ ꓟꓲ ꓠꓯ ꓔꓯ ꓧꓪꓸ ꓡꓰ ꓢꓴ ꓖꓶ ꓮꓽ ꓘꓶꓸ ꓙꓳˍ ꓥ꓿ ꓟꓲ ꓠꓯ ꓗꓪ ꓪꓴꓽ ꓢꓴ ꓓꓻ ꓒ ꓖꓳ ꓡꓱ ꓥ ꓟꓲ ꓟꓶꓽ ꓗꓪ ꓠꓬ ꓡ ꓞꓳ ꓮꓽ ꓙꓵ ꓠꓲꓹ ꓟ ꓐꓶꓽ ꓡꓰ ꓢꓴ ꓮꓽ ꓓꓲ ꓗꓷ ꓡꓰ꓾ ꓡ ꓞꓳ ꓮꓽ ꓙꓵ ꓧꓹ ꓡꓰ ꓢꓴ ꓮꓽ ꓓꓲ ꓗꓷ ꓡꓰ꓾ ꓡ ꓞꓳ ꓮꓽ ꓙꓵ ꓗꓪ ꓡꓰ ꓢꓴ ꓮꓽ ꓓꓲ ꓗꓷ ꓡꓰ ꓑ ꓫꓬꓼ ꓙꓵ ꓠꓬ꓿ ꓖꓳ ꓡꓱ ꓟꓲ ꓬꓰ-ꓢꓴ ꓙꓲ-ꓢꓴ ꓔꓯꓹ ꓡ ꓟ ꓙꓵꓽ ꓪ ꓟꓲ ꓓꓳꓽ ꓔꓯꓹ ꓡ ꓟ ꓠꓬ ꓠꓵ ꓠꓲꓹ ꓥ꓿ ꓮ ꓡꓲ ꓕꓱ ꓔꓯ ꓟꓲ ꓜꓯꓻ ꓖꓶ ꓠꓹ ꓟ꓾ ꓮ ꓡꓲ ꓕꓱ ꓔꓯ ꓐꓶꓽ ꓡꓰ ꓟ ꓗꓪ ꓬꓲ ꓔꓯ ꓑꓱꓺ ꓖꓶ ꓠꓹ ꓟ꓾ ꓢꓯꓼ ꓐꓽˍ ꓟ ꓗꓪ ꓢꓯꓼ ꓖꓶˍ ꓟ꓾ ꓠꓲꓹ ꓫꓸ ꓟꓬ ꓫꓸ ꓠꓲꓹ ꓗꓴ ꓟꓬ ꓗꓴ ꓖꓶˍ ꓟ꓾ ꓟꓽ ꓙꓳ ꓢꓴ ꓔꓯ ꓖꓶ ꓜꓽˍ ꓟ꓾ ꓐꓳ ꓡꓰ ꓝꓲˍ ꓟ꓾ ꓕꓱ ꓡꓱ ꓫꓵꓽ ꓔꓯ ꓬꓲ ꓔꓯꓹ ꓡ ꓬꓰ-ꓢꓴ ꓕꓱ ꓕꓲ ꓣꓳ ꓠꓬ꓿ ꓖꓳ ꓡꓱ ꓠꓬꓲ ꓠꓬꓲꓸ ꓠꓬꓲ ꓣꓳ ꓟꓲ ꓠꓯ ꓗꓪ ꓮ ꓡꓲ ꓗꓷ ꓡꓰˍ ꓐꓯ ꓠꓬ ꓮꓽ ꓢꓳ ꓑꓯꓸ ꓑꓯꓸ ꓟ ꓡꓰ ꓐꓰ ꓩꓴ-ꓡꓲ-ꓪ-ꓔꓲ ꓠꓬ ꓮꓽ ꓘꓶꓸ ꓬꓲ ꓠꓬ ꓠꓲꓹ ꓟ ꓠꓯꓸꓼ ꓗꓪ ꓓꓵꓽ ꓙꓽ ꓟꓬꓽ ꓠꓲ ꓬꓲ ꓔ ꓟ ꓟꓶ ꓕꓱ ꓡꓱ ꓗꓪ ꓛꓲ ꓗꓷ ꓡꓰˍ ꓟ ꓦꓬꓼ ꓠꓬꓲ ꓗꓷ ꓡꓰꓳ꓿ ꓖꓳ ꓕꓯ ꓕꓱ ꓗꓪ ꓡꓳꓸ ꓠꓬꓲ ꓫꓵꓽ ꓡꓯ ꓟ-ꓕꓲ ꓕꓳ 2 ꓕꓱ 9 ꓝꓲ ꓗꓪ ꓩꓴ-ꓡꓲ-ꓪ-ꓔꓲ ꓡꓰ ꓕꓱ ꓡꓱ ꓐꓯ ꓖꓶ ꓗꓷ ꓠꓬ ꓬꓲ ꓪꓽ ꓙꓰˍ ꓡꓳ꓿ ꓐꓶ ꓓꓴ ꓟꓵꓽ ꓗꓪ ꓬꓲ ꓪꓽ ꓟꓳꓻˍ ꓟ ꓗꓳ ꓤ ꓖꓳ ꓕꓲ ꓢꓶꓽ ꓠꓬ ꓬꓲ ꓪꓽ ꓟꓲꓽ ꓕꓯꓽ ꓢꓲ ꓗꓪ ꓙꓰ ꓢꓲ ꓤ ꓠꓱ ꓤ ꓔꓬ ꓖꓴ ꓕꓯꓽ ꓢꓲ ꓗꓪ ꓛꓲ ꓠꓬ ꓠꓽ ꓡꓰꓳ꓿ ꓗꓳ ꓤ ꓖꓳ ꓟ ꓔꓯ ꓬꓲ ꓪꓽ ꓟꓳꓻ ꓗꓷ ꓠꓬ ꓮꓸ ꓓꓲꓽ ꓗꓹ ꓛꓲˍ ꓡꓳ꓿ ꓦꓲ ꓗꓪ ꓓꓵꓽ ꓡꓰ ꓢꓲ ꓤ ꓠꓱ ꓤ ꓐꓰ ꓬꓲ ꓟꓹ ꓟ ꓟ-ꓡꓲ ꓔꓯ ꓟꓳꓻ ꓗꓷ ꓠꓬ ꓟꓳꓼ ꓔ ꓢꓲ ꓠꓬꓲ ꓬꓰ-ꓢꓴ ꓔꓯ ꓪꓴꓸ ꓓꓴ ꓕꓱˍ ꓡꓳ꓿ ꓬꓲ ꓪꓽ ꓠꓬ ꓒꓵꓽˍ ꓟ ꓖꓴꓽ ꓙꓴꓽˍ ꓟꓲ ꓣꓴ ꓓꓳ ꓡ ꓢꓲ ꓫꓵꓻˍ ꓐꓰ ꓫꓴꓸ ꓠꓱꓸ ꓟ ꓢꓲꓹ ꓜꓲꓼˍ ꓐꓰ ꓟꓴꓽ ꓬꓯꓼ ꓣꓴ ꓢꓲ ꓠꓬꓲ ꓬꓲ ꓔꓯ ꓡꓯꓼ ꓫꓴ ꓔꓲ ꓖꓶˍ ꓡꓳ꓿ ꓕꓱ ꓗꓪ ꓬꓲ ꓟꓸ ꓟꓲ ꓮꓽ ꓘꓶꓸ ꓣꓳ ꓡꓳꓸ ꓟꓶ ꓓꓴ ꓙꓳˍ ꓥ꓿ ꓣꓳ ꓕꓱ ꓗꓪ ꓟꓸ ꓟꓲ ꓗꓪ ꓡꓳꓸ ꓠꓬꓲ ꓕꓯ ꓠꓬ ꓢꓷꓸ ꓠꓲꓹ ꓙꓳ ꓒ ꓐꓯˍ꓿ ꓖꓳ ꓡꓱ ꓥ ꓟꓲ ꓕꓱ ꓗꓪ ꓬꓲ ꓪꓽ ꓔꓯꓹ ꓡ ꓟ ꓔꓯ ꓡꓳꓸ ꓠꓬꓲ ꓕꓽ ꓠꓬ ꓫꓵꓻ ꓔꓯꓹ ꓡ ꓐꓷ ꓫꓵꓻ ꓔꓯꓹ ꓟꓳꓼ ꓬꓯꓼ ꓖꓶ ꓔꓯꓹ ꓡ ꓥ꓿ ꓕꓱ ꓗꓪ ꓢꓷꓸ ꓠꓱꓸ ꓟ ꓢꓲꓹ ꓜꓲꓼ ꓖꓶ ꓔꓯꓹ ꓡ꓿ ꓖꓳ ꓕꓲ ꓧꓳꓽ ꓟ ꓠꓬ ꓖꓳ ꓦꓬꓼ ꓠꓬꓲ ꓗꓪ ꓠꓬ ꓪ ꓔꓲꓸ ꓣꓱꓽ ꓐ ꓡꓳ ꓫꓵꓽ ꓒꓴ ꓙꓳ ꓢꓴ ꓫꓵꓻ ꓙꓳ ꓢꓴ ꓢꓲꓽ ꓒ ꓓꓽ ꓟ ꓣꓱꓽ ꓫꓵꓽ ꓖꓴ ꓙꓳ ꓥ꓿ ꓮꓽ ꓔꓳ ꓢꓷꓸ ꓠꓲꓹ ꓙꓳ ꓒ ꓥ ꓐꓯ ꓢꓲ ꓠꓲ ꓖꓶ ꓣꓱꓽ ꓐ ꓡꓳ ꓫꓵꓽ ꓟꓽ ꓥ ꓢꓲ꓿ ꓮ ꓡꓲ ꓖꓶ ꓕꓲ ꓗꓪ ꓬꓲ ꓪꓽ ꓔꓯꓹ ꓔ ꓟ ꓠꓬ ꓫꓵꓻ ꓔꓯꓹ ꓔ ꓡꓳ꓿ ꓫꓵꓻ ꓟ ꓠꓬ ꓮ ꓡꓲ ꓫꓵꓽ ꓔꓯ ꓪ ꓔꓲꓸ ꓜꓱꓽ ꓫꓵꓽ꓿ ꓟꓽ ꓥ꓿ ꓖꓳ ꓦꓬꓼ ꓠꓬꓲ ꓗꓪ ꓡꓰ ꓦꓬꓼ ꓠꓬꓲ ꓖꓳ ꓕꓲ ꓟ ꓪ ꓔꓲ ꓪ ꓔꓲ ꓫꓵꓽ ꓔꓯ ꓫꓵꓽ ꓜꓲꓼ ꓫꓵꓽ ꓥ꓾ ꓫꓵꓽ ꓔꓯꓹ ꓫꓵꓽ ꓥ꓿ ꓖꓳ ꓟ ꓑꓶꓸ ꓓꓴ ꓠꓲ ꓕꓱ ꓗꓪ ꓔꓯꓹ ꓡ ꓟ ꓬꓲ ꓪꓽ ꓡꓯꓼ ꓫꓴ ꓔꓯꓹ ꓡ ꓟ ꓠꓯ ꓫꓵꓽ ꓔꓯꓹ ꓐ ꓡ ꓐꓰ ꓫꓵꓽ꓿ ꓮ ꓕꓽ ꓫꓵꓽ ꓔꓯꓹ ꓡ ꓟ ꓑꓶꓸ ꓓꓴ ꓕꓱ ꓟ ꓠꓬ ꓢꓷꓸ ꓠꓲꓹ ꓙꓳ ꓒ ꓐꓯ ꓥ ꓟꓲ ꓣꓱꓽ ꓠꓲ ꓢꓳ ꓮ ꓓꓳ ꓡ ꓕꓽ ꓠꓯ ꓟꓯ ꓪ ꓔꓲ ꓡꓰ ꓕꓲ ꓗꓪ ꓐꓽ ꓫꓵꓽ ꓚꓰꓹ ꓫꓵꓽ ꓥ ꓐꓯ ꓓꓴ꓿ ꓮꓸ ꓫꓵ ꓑꓶꓸ ꓓꓴ ꓪ ꓔꓲ ꓕꓯꓽ ꓢꓲ ꓪ ꓔꓲ ꓣꓱꓽ ꓡ ꓟ ꓥ ꓟ ꓑꓶꓸ ꓓꓴ ꓕꓱ ꓟ ꓗꓪ ꓢꓷꓸ ꓠꓲꓹ ꓙꓳ ꓒ ꓐꓯ ꓕꓲ ꓪꓽ ꓐꓯ ꓠꓲ ꓪ ꓔꓲ ꓥ ꓟꓲ ꓕꓱ ꓗꓪ ꓣꓱꓽ ꓞꓹ ꓥꓳ꓿ ꓖꓳ ꓡꓱ ꓠꓬꓲ ꓕꓱ ꓗꓪ ꓢꓲ ꓐꓱ ꓠꓬ ꓡꓰ ꓐꓯ ꓢꓷꓸ ꓠꓲꓹ ꓙꓳ ꓒ ꓢ ꓣꓳ ꓡ ꓥ ꓐꓯ꓾ ꓢ ꓣꓳ ꓡ ꓥ ꓐꓯ ꓫꓵꓽ ꓕꓲ ꓗꓪ ꓢ ꓣꓳ ꓢꓷꓸ ꓠꓲꓹ ꓙꓳ ꓒ ꓢ ꓣꓳ ꓠꓽ ꓟꓽ ꓐꓯ ꓔ꓿ ꓡꓯꓼ ꓫꓴ ꓢꓲ ꓢ ꓫꓵꓽ ꓐꓯ ꓔ꓿ ꓡꓯꓼ ꓫꓴ ꓢ ꓫꓵꓽ ꓥ ꓑꓶꓸ ꓓꓴ ꓢꓷꓸ ꓠꓲꓹ ꓙꓳ ꓒ ꓟꓲ ꓢ ꓣꓳ ꓥ ꓐꓷˍ ꓥꓳ ꓐꓯ ꓫꓵꓽ ꓥꓳ꓿ ꓐꓯ ꓠꓲꓹ ꓫꓵˍ ꓟ ꓠꓯ ꓡꓰ ꓢꓴ ꓢ ꓫꓵꓽ ꓕꓯꓽ ꓢꓲ ꓮꓽ ꓟꓬꓹ ꓛꓳ ꓡ ꓥꓳ ꓐꓰ ꓥꓪ ꓕꓲ ꓙꓵꓽˍ꓿ ꓮꓸ ꓫꓵ ꓑꓶꓸ ꓓꓴ ꓥ ꓟꓲ ꓖꓳ ꓟ ꓠꓯꓸꓼ ꓗꓪ ꓠꓯ ꓢꓷꓸ ꓠꓲꓹ ꓙꓳ ꓒ ꓟꓵ ꓚꓬꓹ ꓥꓳ꓾ ꓪ ꓔꓲ ꓟꓵ ꓚꓬꓹ ꓥꓳ꓿ ꓦꓬꓼ ꓠꓬꓲ ꓖꓳ ꓟ ꓗꓪ ꓖꓳ ꓗꓪ ꓒ-ꓫꓵ ꓥꓳ ꓙꓳ ꓗꓪ ꓮ ꓟꓶ ꓢꓳ-ꓓꓲ-ꓮ-ꓣ-ꓐꓲ-ꓮ ꓥꓳ ꓫꓵꓽ꓾ ꓲ-ꓣ ꓥꓳ ꓫꓵꓽ꓾ ꓟꓽ ꓥ ꓖꓳ ꓕꓲ ꓒꓳꓹ ꓗꓪ ꓔꓬ ꓟ ꓖꓳ ꓗꓪ ꓟ ꓪ ꓔꓲ ꓐꓴ ꓠꓯ ꓮꓽ ꓙꓵ ꓠꓯ ꓕꓱ ꓗꓪ ꓬꓯꓼ ꓡ ꓢꓲ ꓬꓰ-ꓢꓴ ꓔꓯ ꓪꓴꓸ ꓓꓴ ꓕꓵꓼ ꓠꓹ ꓟ ꓡ ꓔꓬ ꓥꓳ꓾ ꓡ ꓐꓷˍ ꓥꓳ ꓥ ꓚꓲ ꓛꓬ ꓕꓱ ꓡꓱ ꓙꓲˍ ꓥ꓿ ꓖꓳ ꓡꓱ ꓠꓬꓲ ꓮꓸ ꓫꓵ ꓐꓯˍ ꓡꓳ ꓐꓯ ꓠꓬ ꓕꓱ ꓗꓪ ꓕꓱ ꓡꓱ ꓐꓯˍ ꓡꓳ꓿ ꓕꓱ ꓗꓪ ꓟꓴꓽ ꓖꓪ ꓕꓳ ꓶ 72 ꓕꓱ 1 ꓝꓲ ꓗꓪ꓾ ꓟꓴꓽ ꓖꓪ ꓕꓳ ꓶ 72 ꓕꓱ 1 ꓝꓲ ꓗꓪ ꓥ ꓡꓳ꓿ ꓪ ꓔꓲ ꓐꓴ ꓮꓽ ꓙꓵ ꓠꓬ ꓬꓲ ꓟꓲꓽ ꓙꓬ ꓗꓪ ꓟꓳꓼ ꓡꓰˍ ꓥꓳ꓿ ꓞꓳ ꓫꓵꓽ ꓐꓴ ꓮꓽ ꓙꓵ ꓠꓬ ꓬꓲ ꓔꓯ ꓣꓱꓽ ꓙ ꓥꓳ꓿ ꓟꓴꓽ ꓖꓪ ꓕꓳ ꓶ 72 ꓕꓱ 11 ꓝꓲ ꓗꓪ ꓪ ꓔꓲ ꓐꓴ ꓮꓽ ꓙꓵ ꓠꓬ ꓬꓲ ꓟꓲꓽ ꓙꓬ ꓗꓪ ꓟꓳꓼ ꓡꓰˍ ꓥꓳ꓿ ꓞꓳ ꓫꓵꓽ ꓐꓴ ꓮꓽ ꓙꓵ ꓠꓬ ꓬꓲ ꓔꓯ ꓣꓱꓽ ꓙ ꓥꓳ꓿ ꓕꓲ ꓒꓳꓹ ꓗꓪ ꓐꓯ ꓕꓲ ꓟ ꓠꓬ ꓡꓻ ꓟ ꓜꓲ ꓦꓬꓼ ꓠꓬꓲ ꓗꓪ ꓐꓯ ꓟ ꓡꓰ ꓖꓳ ꓡꓱ ꓥ ꓟꓲ ꓪ ꓔꓲ ꓐꓴ ꓬꓲ ꓟꓲꓽ ꓙꓬ ꓟꓳꓼ ꓡꓰˍ ꓟꓶ ꓡꓶ ꓝꓸ ꓘꓶꓽ ꓥꓳ꓿ ꓖꓳ ꓕꓲ ꓕꓲ ꓒꓽ ꓪꓴꓸ ꓠꓬꓲ ꓬꓲ ꓟꓲꓽ ꓙꓬ ꓗꓪ ꓠꓯ ꓢꓷꓸ ꓠꓲꓹ ꓙꓳ ꓒ ꓐꓴˍ ꓟꓲ ꓟꓳꓼ ꓡꓰ ꓐꓷˍ ꓥꓳ꓿ ꓪ ꓔꓲ ꓐꓴ ꓛꓳ ꓡ ꓟꓲ ꓟꓳꓼ ꓡꓰ ꓐꓷˍ ꓥꓳ꓿ ꓮꓸ ꓓꓲꓽ ꓗꓹ ꓛꓲ ꓔꓬꓳ꓿ ꓕꓱ ꓗꓪ ꓡꓳꓸ ꓠꓬꓲ ꓕꓯ ꓠꓬꓲ ꓖꓳ ꓡꓱ ꓠꓬꓲ ꓕꓱ ꓗꓪ ꓠꓬ ꓮꓸ ꓫꓵ ꓥ ꓕꓱ ꓗꓪ ꓫꓵꓻ ꓔꓯ ꓠꓬ ꓮꓸ ꓫꓵ ꓔꓯ ꓔꓯꓹ ꓔ ꓫꓵꓻ ꓖꓶ ꓐ ꓡ ꓟ ꓡ ꓞꓳ ꓥ ꓟꓲ ꓬꓳ-ꓦ ꓕꓲ ꓖ ꓫꓵꓻ ꓟꓽ ꓙꓳ ꓢꓴ ꓖꓶ ꓟꓽ ꓐ ꓡ꓿ ꓫꓵꓻ ꓠꓬ ꓪ ꓔꓲ ꓣꓱꓽ ꓫꓵꓽ ꓥ ꓟ ꓑꓶꓸ ꓓꓴ ꓠꓲ ꓫꓵꓻ ꓔꓯꓹ ꓢꓴ ꓕꓲ ꓣꓳ ꓟ ꓠꓯ ꓪ ꓔꓲ ꓒ ꓥ ꓐꓷˍ ꓥꓳ ꓥ ꓠꓯ ꓕꓲ ꓚꓬ ꓢꓷꓸ ꓠꓲꓹ ꓙꓳ ꓒ ꓐꓯˍ ꓥ ꓟꓲ ꓕꓱ ꓗꓪ ꓠꓬ ꓢꓷꓸ ꓠꓲꓹ ꓙꓳ ꓒ ꓐꓴˍ ꓟꓲ ꓚꓬꓹ ꓥꓳ꓾ ꓪ ꓔꓲ ꓐꓴˍ ꓟꓲ ꓚꓬꓹ ꓐꓷˍ ꓥꓳ꓿ ꓕꓲ ꓪꓺꓼ ꓔ ꓢꓲ ꓕꓲ ꓪꓺꓼ ꓔ ꓚꓳ ꓢꓲ ꓠꓲ ꓪꓴꓸ ꓓꓵ ꓕꓵꓼ ꓠꓹ ꓟ ꓡ ꓥꓳ ꓐꓰ ꓕꓱ ꓡꓱ ꓙꓲˍ ꓡꓳ꓿ ꓫꓵꓻ ꓕꓲ ꓟ ꓠꓬ ꓮꓸ ꓫꓵ ꓔꓯ ꓔꓯ ꓡ ꓠꓬ ꓪ ꓔꓲ ꓕꓯꓽ ꓢꓲ ꓪ ꓔꓲ ꓟꓲ-ꓢ-ꓬ ꓠꓬ ꓦꓵꓻ ꓡ ꓟ ꓠꓬ ꓬꓴ-ꓓ ꓡ ꓞꓳ ꓔꓯ ꓙꓵꓽ ꓢꓴ꓾ ꓪ ꓔꓲ ꓥ ꓟ ꓔꓯ ꓢꓷꓸ ꓡꓰ ꓓꓴ ꓫꓵꓻ ꓔꓲ ꓡ ꓡꓳ ꓕꓱ ꓗꓪ꓿ ꓝꓮꓲ ꓕꓱ ꓗꓪ ꓫꓴꓸ ꓠꓱꓸ ꓟ ꓫꓵꓹ ꓙꓵꓽ ꓠꓬ ꓫꓵꓽ ꓥ꓾ ꓪꓴ-ꓢ ꓥ ꓟ ꓔꓯ ꓢꓷꓸ ꓡꓰ ꓓꓴ ꓥ꓿ ꓫꓴꓸ ꓠꓱꓸ ꓟ ꓫꓵꓹ ꓙꓵꓽ ꓠꓬ ꓡꓰ ꓮ ꓟꓬꓱ ꓠꓱ ꓦꓬꓼ ꓠꓬꓲ ꓗꓪ ꓠꓬ ꓬꓲ ꓟꓴꓽ ꓘꓴꓽ ꓙꓽ ꓕꓱ ꓡꓱ ꓟꓶ ꓥ꓾ ꓪꓴ-ꓢ ꓔꓯ ꓔꓲ ꓖꓶˍ ꓟ ꓕꓱ ꓡꓱ ꓫꓵꓽ ꓗꓪ ꓔꓲ ꓖꓶ ꓚꓰꓼ ꓫꓵꓽ ꓥ꓿ ꓕꓱ ꓟ ꓥ ꓬꓲ ꓒꓴꓽ ꓘꓶꓸ ꓒꓴꓽ ꓫꓵꓽ꓿ ꓬꓲ ꓒꓴꓽ ꓘꓶꓸ ꓒꓴꓽ ꓐꓴ ꓕꓱ ꓟ ꓠꓬ ꓡꓱ ꓫꓵꓽ ꓔꓯ ꓔꓯ ꓥ ꓐꓯ ꓔꓯ ꓢꓲꓽ ꓫꓬ ꓟ ꓐꓰ ꓙꓵꓻ ꓫꓬ ꓟ ꓔꓯ ꓐꓯ ꓫꓵ꓿ ꓢꓲꓽ ꓫꓬ ꓟ ꓪꓴ-ꓢ꓾ ꓙꓵꓻ ꓫꓬ ꓟ ꓪꓴ-ꓢ ꓕꓱ ꓟ ꓔꓯ ꓔꓯꓹ ꓔ ꓟ ꓫꓴꓸ ꓠꓱꓸ ꓟ ꓫꓵꓹ ꓙꓵꓽ ꓠꓬ ꓖꓳ ꓟ ꓔꓯ ꓔꓯꓹ ꓔ ꓡꓳ꓿ ꓝꓮꓲ ꓕꓲ ꓘꓶꓽ ꓕꓱ ꓗꓪ ꓠꓬ ꓟꓳꓼ ꓬꓯꓼ ꓟ ꓠꓬ ꓮꓸ ꓫꓵ ꓔꓯ ꓔꓯꓹ ꓐꓯ ꓠꓬ ꓟꓳꓼ ꓬꓯꓼ ꓟ ꓠꓬ ꓕꓱ ꓟ ꓠꓬ ꓡꓱ ꓫꓵ ꓔꓯ ꓔꓯꓹ꓿ ꓕꓱ ꓟ ꓠꓬ ꓟꓲ ꓞꓶꓻ ꓔꓯ ꓟꓲ ꓐꓯ ꓬꓰ꓿ ꓝꓮꓲ ꓫꓵꓻ ꓔꓯ ꓡ ꓞꓳ ꓫꓵꓻ ꓢꓴ ꓔꓯ ꓟꓳꓼ ꓬꓯꓼ ꓕꓱ ꓟ ꓬꓲ ꓞꓶꓻ ꓕꓱ ꓟ ꓠꓲ ꓫꓵꓻ ꓢꓴ ꓔꓯ ꓟꓽ ꓛꓵꓽ ꓠꓹ ꓟ ꓐꓱ ꓣꓱꓽ ꓖꓶ꓿ ꓝꓮꓲ ꓕꓲ ꓫꓵꓽ ꓠꓬ ꓠꓻ ꓢꓴ ꓔꓯ ꓦꓰꓼ ꓖꓶ ꓓꓴ꓾ ꓬꓲ ꓒꓴꓽ ꓘꓶꓸ ꓒꓴ ꓟꓽ ꓘꓶꓸ ꓙꓲˍ ꓟ ꓠꓻ ꓪꓴꓽ ꓔꓬ ꓢꓴ ꓔꓯ ꓦꓰꓼ ꓖꓶ ꓓꓴ ꓟꓽ ꓥ꓾ ꓓꓻ ꓡꓰ ꓝꓲ ꓠꓹ ꓟ ꓕꓱ ꓡꓱ ꓫꓵꓽ ꓥ꓿ ꓖꓳ ꓡꓱ ꓟꓳꓼ ꓬꓯꓼ ꓕꓱ ꓟ ꓠꓬ ꓡꓰ ꓥ ꓫꓵꓻˍ ꓟ ꓔꓯ ꓢꓯꓸ ꓡ ꓝꓲ ꓐ ꓡ ꓟ꓿ ꓟꓳꓼ ꓬꓯꓼ ꓕꓱ ꓟ ꓠꓬ ꓝꓴꓲ ꓗꓪ ꓐꓰ ꓠꓻ ꓓꓳꓽ ꓔꓬ ꓢꓴ ꓔꓯ ꓓꓻ ꓡꓰ ꓝꓲ ꓠꓹ ꓟ꓿ ꓧꓪꓽ ꓗꓴ ꓓꓵ ꓕꓲ ꓒꓳꓹ ꓗꓪ ꓠꓻ ꓢꓴ ꓔꓯ ꓓꓻ ꓡꓰ ꓠꓹ ꓟ ꓟꓲ ꓖꓶˍ ꓟ ꓬꓲ ꓞꓶ ꓟꓲ ꓞꓶ ꓕꓲ ꓡꓰ ꓗꓹ ꓢꓲ ꓠꓲ ꓝꓴꓲ ꓗꓪ ꓐꓰ ꓓꓶꓽ ꓪ ꓡꓰ ꓠꓻ ꓓꓳꓽ ꓔꓬ ꓟ ꓔꓯ ꓚꓱꓹ ꓠꓹ ꓟ ꓐꓱ ꓕꓱ ꓟ ꓕꓱ ꓗꓪ ꓔꓯꓹ ꓔ ꓡꓳ ꓐꓰ ꓥꓪ ꓕꓱ ꓡꓰ ꓙꓲˍ ꓡꓳ꓿ ꓖꓳ ꓡꓱ ꓠꓬꓲ ꓕꓱ ꓗꓪ ꓬꓲ ꓟꓸ ꓟꓲ ꓠꓬ ꓬꓲ ꓢꓲ ꓢ ꓫꓵꓽ ꓔꓯꓹ ꓟ ꓑꓶꓸ ꓓꓴ ꓠꓲ ꓬꓲ ꓟꓸ ꓟꓲ ꓬꓲ ꓢꓲ ꓠꓬ ꓢ ꓫꓵꓽ ꓠꓬ ꓮ ꓟꓬ ꓮ ꓟ ꓐꓰ ꓗꓪ ꓫꓬ ꓙꓲ ꓢꓲ ꓒꓽ ꓬꓰ-ꓢꓴ ꓙꓲ-ꓢꓴ ꓗꓪ ꓫꓬ ꓟ ꓡꓯꓼ ꓫꓴ ꓓꓽ ꓟ ꓕꓱ ꓡꓱ ꓫꓵꓽ ꓥꓳ꓿ ꓖꓳ ꓡꓱ ꓠꓬꓲ ꓕꓱ ꓗꓪ ꓟ-ꓕꓲ ꓔꓳ ꓶ 2 ꓕꓱ 12 ꓝꓲꓸ 13 ꓝꓲꓸ ꓗꓪ ꓡꓳꓸ ꓠꓬꓲ ꓕꓯ ꓖꓳ ꓡꓱ ꓥ ꓟꓲ ꓩꓴ-ꓡꓲ ꓔꓯ ꓟꓽ ꓐꓯ ꓖꓶ ꓬꓰ ꓝꓲ ꓠꓹ ꓟ ꓬꓲ ꓪꓽ ꓬꓲꓼ ꓟꓬ ꓘꓳˍ ꓟ ꓗꓪ ꓪꓴ-ꓢ ꓡꓰ ꓙꓳ ꓗꓽ ꓖꓶ ꓠꓬꓲ ꓢꓷꓸ ꓠꓲ ꓙꓳ ꓒ ꓐꓴ ꓠꓬ ꓠꓱꓸ ꓐꓯꓼ ꓕꓲ ꓚꓱꓹ ꓗꓪ ꓐꓰ ꓚꓲꓸ ꓛꓬ ꓟꓵꓽ ꓗꓪ ꓬꓲꓼ ꓙꓰˍ ꓡꓳ꓿ ꓢꓷꓸ ꓠꓲ ꓙꓳ ꓒ ꓐꓴ ꓙꓰ ꓗꓷ ꓗꓸ ꓠꓯꓸ ꓬꓳ-ꓢꓷ ꓬꓲ ꓟꓬ ꓘꓳˍ ꓗꓪ ꓢꓲ ꓒꓽ ꓝꓲ ꓓꓴ ꓕꓯ ꓣꓳ ꓬꓲ ꓔꓯ ꓟꓳꓸ ꓖꓶ ꓡ ꓢꓲ ꓩꓴ-ꓡꓲ ꓠꓽ ꓤ ꓠꓱ ꓤ ꓔꓯ ꓢꓰꓼ ꓠꓹ ꓟ ꓧꓪ ꓡ ꓥꓳ꓿ ꓖꓳ ꓡꓱ ꓠꓬꓲ ꓠꓴ ꓠꓬ ꓔꓴ ꓢꓲ ꓤ ꓠꓱ ꓐꓰ ꓬꓲ ꓟꓹ ꓟ ꓔꓯ ꓬꓲ-ꓙꓲ ꓟꓵꓽ ꓗꓪ ꓧꓳꓽ ꓙꓰ ꓐꓯˍ ꓕꓲ ꓗꓪ ꓕꓱ꓿ ꓖꓳ ꓡꓱ ꓠꓬꓲ ꓕꓱ ꓗꓪ ꓡꓰ ꓗꓹ ꓐꓯ ꓠꓬ ꓮꓽ ꓢꓳ ꓣꓳ ꓔꓯ ꓔꓳꓼ ꓢꓴ ꓟꓽ ꓥ꓾ ꓣꓳ ꓔꓯ ꓢꓰꓼ ꓠꓲꓹ ꓫꓵ ꓢꓴ꓾ ꓣꓳ ꓔꓯ ꓟꓶꓽ ꓡꓰ ꓝꓲ ꓠꓹ ꓟ ꓢꓯꓼ ꓕꓵꓼ ꓔꓬ ꓢꓴ ꓢ-ꓓꓯ ꓠꓲꓽ ꓪ ꓔꓲ ꓦ ꓠꓬ ꓚꓱꓹ ꓢꓲ ꓒꓽ ꓟꓲ ꓠꓯ ꓔꓯ ꓚꓱꓹ ꓠꓹ ꓟ ꓢꓯꓼ ꓟꓬ ꓖꓶ ꓠꓹ ꓟ ꓡꓻ ꓟ ꓡ ꓗꓷ ꓟ ꓮ ꓐꓲ ꓕꓲ ꓓꓵꓽ ꓔꓯ ꓟꓶꓽ ꓡꓰ ꓝꓲ ꓠꓹ ꓟ ꓟꓲ ꓚꓴꓽ ꓣꓱꓽ ꓓꓶꓽ ꓠꓬ ꓔꓲ ꓔꓲ ꓔꓬ꓿ ꓖꓳ ꓡꓱ ꓥ ꓟꓲ ꓪꓴ-ꓢ ꓬꓲ ꓪꓽ ꓠꓬꓲˍ ꓟ ꓬꓲ ꓚꓴꓽ ꓣꓱꓽ ꓠꓯꓸ ꓠꓯꓸ ꓡꓰ ꓙꓲˍ ꓟ ꓙ ꓖꓴ ꓐꓰ ꓡꓽ ꓙꓰˍ ꓟ ꓙ ꓖꓴ ꓟꓽ ꓫꓱꓸ ꓙꓰ ꓠꓹ ꓟ ꓐꓱ ꓶ ꓪꓴ-ꓢ ꓬꓲ ꓢꓷꓸ ꓠꓲꓹ ꓤ ꓜꓲꓼ ꓠꓲꓹ ꓗꓪ ꓐꓰ ꓬꓲ ꓪꓽ ꓔꓯ ꓳ ꓟꓬ ꓦ ꓐꓬꓱꓼ ꓗꓷ ꓗꓷˍ ꓡꓳ꓿ ꓖꓳ ꓟ ꓑꓶꓸ ꓓꓴ ꓬꓲ ꓪꓽ ꓠꓬ ꓠꓲꓸ ꓐꓯ ꓕꓲ ꓚꓱꓹ ꓗꓪ ꓡꓽ ꓙꓰˍ ꓡꓳ꓿ ꓢꓷꓸ ꓠꓲꓹ ꓙꓳ ꓒ ꓐꓴ ꓥ ꓟꓲ ꓮꓽ ꓢꓳ ꓐꓯ ꓐ ꓡꓰ ꓩꓴ-ꓡꓲ ꓔꓯ ꓟꓽ ꓜꓲ ꓟꓶ ꓠꓹ ꓟ ꓟꓽ ꓔꓳꓹ ꓜꓳꓽ ꓟꓶ ꓠꓹ ꓟ ꓬꓲ ꓪꓽ ꓠꓬ ꓳ ꓟꓬ ꓦ ꓐꓬꓱꓼ ꓟꓳꓸ ꓖꓶˍ ꓟ ꓔꓯ ꓛꓳ ꓢꓲ ꓠꓲ ꓠꓲꓸ ꓐꓯ ꓕꓲ ꓚꓱꓹ ꓗꓪ ꓡꓽ ꓙꓰꓳ꓿ ꓬꓲꓼ ꓤ ꓤ ꓐꓴ ꓡꓰ ꓠꓬꓲꓸ ꓠꓬꓲ ꓠꓴ ꓜꓶꓻ ꓥ ꓜꓶꓻ ꓦꓬꓼ ꓠꓬꓲ ꓗꓪ ꓣꓳ ꓔꓯ ꓟꓽ ꓟꓶꓽ ꓟꓽ ꓐꓬ ꓡꓰ ꓠꓹ ꓟ꓾ ꓟꓲ ꓠꓯ ꓗꓪ ꓟꓽ ꓞꓰꓻ ꓬꓰ ꓠꓹ ꓟ꓾ ꓝꓴꓲ ꓘꓶꓻ ꓗꓪ ꓟꓽ ꓓꓴ ꓠꓹ ꓟ꓾ ꓢ-ꓓꓯ ꓡꓯꓼ ꓒꓯꓹ ꓗꓪ ꓟꓽ ꓙꓰ ꓠꓹ ꓟ ꓐꓱ ꓶ ꓠꓬ ꓣꓳ ꓮ ꓡꓲ ꓫꓴꓽ ꓗꓪ ꓣꓳ ꓘꓰꓻ ꓙꓰ ꓠꓹ ꓔ꓿ ꓠꓸ ꓐ ꓕꓲ ꓪꓴ-ꓢ ꓬꓲ ꓐꓯ ꓘꓶꓽ ꓗꓪ ꓣꓳ ꓔꓯ ꓮ ꓕꓯꓽ ꓟꓲ ꓟꓳꓸ ꓖꓶ ꓐ ꓡ ꓠꓹ ꓔ꓿ ꓪꓴ-ꓢ ꓬꓲ ꓐꓯ ꓘꓶꓽ ꓬꓲ ꓐꓯ ꓘꓶꓽ ꓬꓲ ꓟꓳꓸ ꓖꓶ ꓓꓴ ꓕꓱ ꓟ ꓔꓯ ꓣꓳ ꓖꓼ ꓛꓳ ꓠꓹ ꓔ ꓡꓳ ꓐꓰ ꓣꓳ ꓢꓷ ꓐ ꓡ ꓡꓳ꓿ ꓠꓬꓲꓽ ꓠꓬ ꓪꓴ-ꓢ ꓬꓲ ꓫꓵꓽ ꓫꓬꓹ ꓟ ꓦ ꓗꓪ ꓐꓰ ꓣꓳ ꓔꓯ ꓧꓳꓽ ꓟꓳꓸ ꓖꓶˍ ꓟ ꓗꓪ ꓣꓳ ꓙꓰ ꓠ ꓗꓹ ꓡ ꓡꓳ꓿ ꓣꓳ ꓮ ꓡꓲ ꓫꓵꓽ ꓗꓪ ꓣꓳ ꓬꓰ ꓠ ꓔ ꓖꓰ ꓠꓹ ꓟ ꓔ ꓙꓲ ꓣꓳ ꓓꓴ ꓮ ꓡꓲ ꓫꓵꓽ ꓙꓳˍ ꓣꓳ ꓦꓬꓼ ꓠꓬꓲ ꓗꓪ ꓮ ꓡꓲ ꓫꓵꓽ ꓗꓪ ꓟꓶ ꓡ ꓠ ꓔ ꓠꓬꓲꓸ ꓠꓬꓲ ꓫꓵꓽ ꓫꓬꓹ ꓟ ꓦ ꓥ ꓟꓲ ꓚꓲ ꓛꓬ ꓗꓪ ꓐꓰ ꓣꓳ ꓠꓯꓸꓼ ꓗꓪ ꓟꓲꓽ ꓬꓰ ꓔꓬ ꓡꓳ꓿ ꓠꓴ ꓐꓰ ꓥꓪ ꓔꓯ ꓫꓵꓽ ꓫꓬꓹ ꓟ ꓦ ꓡꓰ ꓟꓳꓸ ꓖꓶ ꓔꓬ꓾ ꓫꓵꓽ ꓫꓬꓹ ꓟ ꓦ ꓡꓰ ꓙ ꓖꓴ ꓧꓳꓽ ꓟꓳꓸ ꓖꓶ ꓔꓬ꓾ ꓠꓴ ꓠꓲꓹ ꓟ ꓠꓯꓸꓼ ꓗꓪ ꓠꓴ ꓔꓯ ꓟꓸ ꓑꓱꓺ ꓖꓶ ꓔꓬ꓾ ꓠꓴ ꓐꓰ ꓥꓪ ꓠꓲꓹ ꓟ ꓠꓯꓸꓼ ꓗꓪ ꓕꓯ ꓟꓲ ꓗꓸ ꓠꓯꓸ ꓠꓯꓸꓼ ꓗꓪ ꓣꓳ ꓔꓯ ꓫꓸ ꓕꓱ ꓔꓬ꓾ ꓠꓯꓼ ꓠꓯꓼ ꓔꓴ ꓥ ꓟꓲ ꓢ ꓘꓴꓻ ꓥ ꓟꓲ ꓟꓳꓼ ꓡꓳ ꓥ ꓟꓲ ꓮ ꓗꓪ ꓙꓰ ꓥ ꓟꓲ ꓫꓵꓽ ꓫꓬꓹ ꓟ ꓦ ꓠꓬ ꓮ ꓡꓲ ꓧꓳꓽ ꓔꓬ꓾ ꓣꓳ ꓔꓯ ꓳ ꓟꓬ ꓘꓳ ꓘꓳ ꓮ ꓡꓲ ꓥ ꓟꓲ ꓮ ꓡꓲ ꓦꓬꓼ ꓠꓬꓲ ꓗꓪ ꓮ ꓡꓲ ꓫꓵꓽ ꓗꓪ ꓥ ꓟꓲ ꓗꓳ ꓟ ꓜꓲ ꓡꓰ ꓡꓰ ꓐꓰ ꓣꓳ ꓔꓯ ꓪꓴ-ꓢ ꓛꓲ ꓔꓲ ꓗꓪ ꓛꓲ ꓗꓪ ꓛꓲ ꓣꓳ ꓔꓯ ꓧꓳꓽ ꓙ ꓔꓬ ꓡꓳ꓿ ꓟꓲ ꓟꓲ ꓦ ꓗꓪ ꓐꓰ ꓧꓳꓽ ꓪꓴꓸ ꓖꓶˍ ꓟ ꓟꓽ ꓙꓳ ꓐꓷˍ ꓠꓬ ꓣꓳ ꓠꓯꓸꓼ ꓗꓪ ꓦ ꓗꓪ ꓐꓰ ꓣꓳ ꓔꓯ ꓔꓱꓹ ꓖꓶˍ ꓟ ꓟꓽ ꓙꓳ ꓐꓷˍ ꓠꓬ ꓪꓴ-ꓢ ꓛꓲ ꓔꓲ ꓑ ꓕꓲ ꓗꓪ ꓣꓳ ꓛꓲ ꓬꓯꓼ ꓙꓰ ꓠꓹ ꓟ ꓐꓱ ꓮꓽ ꓘꓶꓻ ꓬꓲꓼ ꓧꓪ꓿ ꓖꓳ ꓟ ꓡꓰ ꓐꓰ ꓠꓬꓲ ꓢꓲ ꓠꓲ ꓙꓳ ꓒ ꓐꓴ ꓪ ꓔꓲ ꓒ ꓐꓴ ꓥ ꓥ ꓬꓲ ꓪꓽ ꓔꓯ ꓥ ꓟꓲ ꓪꓴ-ꓢ ꓬꓲ ꓦ ꓡꓰ ꓬꓲ ꓓꓵꓽ ꓙꓽ ꓟꓶ ꓓꓴ ꓟꓳꓼ ꓗꓳ ꓟ ꓜꓲ ꓡꓰ ꓗꓪ ꓐꓰ ꓬꓲ ꓪꓽ ꓔꓯ ꓧꓳꓽ ꓔ ꓟ ꓠꓬ ꓮ ꓡꓲ ꓥ꓿ ꓪꓴ-ꓢ ꓬꓲ ꓚꓲ ꓛꓬ ꓦ ꓗꓪ ꓐꓰ ꓧꓳꓽ ꓔ ꓟ ꓫꓱ ꓫꓱ ꓕꓲ ꓞꓲꓼ ꓕꓲ ꓑ ꓪ ꓔꓲ ꓣꓱꓽ ꓢꓴ ꓕꓲ ꓞꓲꓼ ꓕꓲ ꓑ ꓢꓯꓼ ꓟꓬ ꓐꓱ ꓶ ꓟꓽ ꓥ꓿ ꓫꓵꓻ ꓙ ꓢꓴ ꓬꓰ-ꓢꓴ ꓙꓲ-ꓢꓴ ꓳ ꓫꓵꓸ ꓔꓬ ꓟ ꓬꓰ-ꓢꓴ ꓙꓲ-ꓢꓴ ꓦꓵꓻ ꓔ ꓟ ꓬꓲ ꓔꓶ ꓗꓪ ꓛꓲ ꓬꓲ ꓪꓽ ꓟꓳꓻ ꓪ ꓐ ꓡ ꓟ ꓠꓬ ꓓꓵꓽ ꓙꓽ ꓟꓶ ꓓꓴ ꓥ ꓡꓳ꓿ ꓠꓬꓲꓸ ꓠꓬꓲ ꓗꓳ ꓟ ꓗꓪ ꓧꓳꓽ ꓐ ꓡ ꓟ ꓖꓳ ꓟ ꓡꓰ ꓐꓰ ꓠꓬꓲ ꓣꓱꓽ ꓜꓲ ꓦꓬꓼ ꓠꓬꓲ ꓗꓪ ꓟꓲ ꓠꓬꓲꓸ ꓠꓬꓲ ꓪꓴ-ꓢ ꓬꓲ ꓦ ꓗꓪ ꓐꓰ ꓣꓳ ꓔꓯ ꓧꓳꓽ ꓟꓳꓸ ꓖꓶ ꓡ ꓝꓲ꓿ ꓬꓰ-ꓢꓴ ꓐꓰ ꓢꓷꓸ ꓐ ꓡ ꓟ꓾ ꓬꓰ-ꓢꓴ ꓐꓰ ꓙꓲ ꓐ ꓡ ꓟ꓾ ꓬꓰ-ꓢꓴ ꓐꓰ ꓣꓳ ꓓꓵ ꓕꓱ ꓐ ꓡ ꓟ꓾ ꓬꓰ-ꓢꓴ ꓥꓳ ꓐꓰ ꓣꓳ ꓬꓲ ꓔꓯ ꓚꓵ ꓚꓵ ꓘꓳ ꓣꓴ ꓐ ꓡ ꓟ ꓠꓬ ꓣꓳ ꓚꓲ ꓛꓬ ꓢꓯꓼ ꓪ ꓗꓪ ꓐꓰ ꓠꓬ ꓟꓽ ꓓꓳ꓿ ꓣꓳ ꓚꓲ ꓛꓬ ꓢꓯꓼ ꓪ ꓗꓪ ꓐꓰ ꓥ ꓐꓷˍ ꓠꓬ ꓣꓳ ꓥ ꓟꓲ ꓩꓴ-ꓡꓲ ꓪ ꓔꓲ ꓡꓰ ꓒꓬꓱꓼ ꓡ ꓥꓳ꓿ ꓖꓳ ꓫꓵꓽ ꓠꓲꓹ ꓟ ꓡꓰ ꓖꓳ ꓠꓬꓲ ꓩꓴ-ꓡꓲ ꓪ ꓔꓲ ꓠꓲꓹ ꓟ ꓡꓰ ꓐꓰ ꓟꓽ ꓗꓷ ꓡꓰ ꓠꓹ ꓟ ꓐꓱ ꓶ ꓠꓬ ꓣꓳ ꓔꓯ ꓪ ꓠꓬꓲˍ ꓟ ꓚꓷꓹ ꓢꓲ ꓒꓽ ꓪꓴ-ꓢ ꓬꓲ ꓦ ꓗꓪ ꓐꓰ ꓣꓳ ꓔꓯ ꓧꓳꓽ ꓟꓳꓸ ꓖꓶˍ ꓟ ꓗꓪ ꓐꓰ ꓣꓳ ꓠꓬ ꓔꓱꓹ ꓚꓵˍ ꓟ ꓙ ꓖꓴ ꓗꓪ ꓣꓳ ꓫꓵꓻ ꓪ ꓡꓰ꓿ ꓕꓲ ꓟ ꓣꓳ ꓠꓯꓸꓼ ꓗꓪ ꓖꓶ ꓔꓬ ꓡꓳ ꓕꓱ ꓡꓰ꓿ ꓖꓳ ꓠꓬꓲ ꓕꓲ ꓟ ꓠꓬ ꓩꓴ-ꓡꓲ ꓠꓬ ꓖꓳ ꓗꓪ ꓐꓰ ꓬꓲꓼ ꓙꓰꓳ ꓐꓯ ꓟ ꓑ ꓙꓽ ꓠꓬ ꓠꓲꓸ ꓐꓯ ꓕꓲ ꓚꓱꓹ ꓗꓪ ꓐꓰ ꓬꓲꓼ ꓙꓰ ꓡꓳꓹ ꓬꓰꓳ ꓐꓰ ꓑ ꓙꓽ ꓠꓬ ꓠꓲꓹ ꓟ ꓩꓴ ꓔꓴ ꓡ ꓢꓲ ꓠꓬꓲ ꓮ ꓡꓲ ꓗꓹ ꓕꓲ ꓕꓳ ꓠꓬ ꓠꓬꓲꓽ ꓘꓳꓼ ꓟ ꓬꓲ ꓙꓲꓽ ꓗꓪ ꓮꓽ ꓙꓵ ꓔꓯ ꓢꓰꓼ ꓩꓴ꓿ ꓜꓽ ꓑ ꓜꓽ ꓠꓬꓲꓽ ꓘꓳꓼ ꓡꓳꓹ ꓟ ꓮꓽ ꓙꓵ ꓔꓯ ꓠꓬ ꓬꓲ ꓙꓲꓽ ꓗꓪ ꓮꓽ ꓙꓵ ꓔꓯ ꓢꓰꓼ ꓩꓴ ꓗꓷ ꓐꓰ ꓬꓲ ꓕꓵꓼ ꓪ ꓖꓶ ꓢꓲ ꓮꓽ ꓟꓬꓹ ꓢꓰꓼ ꓩꓴ ꓗꓷ ꓟ ꓥꓳ꓿ ꓮꓽ ꓐ ꓟ ꓣꓱꓽ ꓢꓴ ꓬꓲꓼ ꓤ ꓤ ꓐꓴ ꓠꓬꓲꓸ ꓣꓳ ꓡꓳꓸ ꓠꓬꓲ ꓡꓯ꓿ ꓣꓳ ꓔꓯ ꓠꓬ ꓘꓴꓻ ꓔꓬ ꓟ ꓬꓲ ꓓꓵꓽ ꓐꓱ ꓗꓪ ꓐꓰ ꓮ ꓡꓲ ꓘꓴꓻ ꓔꓬ꓿ ꓬꓲ ꓓꓵꓽ ꓐꓱ ꓗꓪ ꓡꓰ ꓘꓴꓻ ꓠꓬꓲ ꓣꓳ ꓔꓯ ꓗꓪ ꓡꓳꓸ ꓠꓬꓲ ꓕꓯ ꓬꓲ ꓚꓰ ꓪꓴꓸ ꓕꓳ ꓶ 3 ꓕꓱ 9 ꓝꓲꓸ 1 ꓝꓲꓸ ꓗꓪ ꓬꓲ ꓧꓳꓽ ꓧꓪꓽ ꓪꓴ-ꓢ ꓡꓰ ꓮ ꓓꓯꓽ ꓔꓯ ꓠꓴ ꓮ ꓡꓲ ꓗꓪ ꓔꓬ ꓡ ꓐꓰ ꓘꓴꓻ ꓡꓳ꓿ ꓮ ꓓꓯꓽ ꓡꓰ ꓐꓱ ꓗꓪ ꓠꓴ ꓡ ꓟ ꓢꓯꓼ ꓔꓯ ꓑ ꓙꓽ ꓗꓷ ꓠꓬ ꓥꓪ ꓙꓲꓽ ꓡꓯꓽ ꓟꓴ ꓗꓹ ꓟ ꓑꓶꓸ ꓓꓴ ꓙꓳꓺ ꓠꓬꓲ ꓑꓬ ꓠꓬꓲ ꓔꓬ ꓡꓳ ꓐꓰ ꓒꓳꓹ ꓖꓶˍ ꓡꓳ꓿ ꓦꓬꓼ ꓠꓬꓲ ꓖꓳ ꓕꓲ ꓠꓬꓲ ꓗꓪ ꓐꓰ ꓮ ꓡꓲ ꓗꓪ ꓥ ꓮ ꓓꓯꓽ ꓠꓹ ꓗꓪ ꓔꓬ ꓐꓰ ꓐꓱ ꓬꓲ ꓓꓵꓽ ꓐꓱ ꓗꓪ ꓚꓬꓴˍ ꓡꓰ ꓧꓪ ꓔꓬ ꓟ ꓥꓳ꓿ ꓠꓬꓲꓸ ꓠꓬꓲ ꓣꓳ ꓔꓯ ꓥ ꓟꓲ ꓖꓳ ꓗꓪ ꓧꓪ ꓟꓶ ꓟꓽ ꓓ ꓬꓰ ꓫꓪꓸ ꓟ ꓑꓶꓸ ꓓꓴ ꓝꓮꓲ ꓡꓰ ꓡꓰ ꓣꓳ ꓔꓯ ꓥ ꓟꓲ ꓠꓴ ꓥ ꓗꓪ ꓔꓬ ꓐꓰ ꓐꓰ ꓢꓲ ꓬꓰ-ꓢꓴ ꓙꓲ-ꓢꓴ ꓣꓳ ꓔꓯ ꓧꓪ ꓠꓹ ꓟ ꓟꓲ ꓠꓯ ꓗꓪ ꓬꓰ ꓡꓳ ꓫꓵꓽ ꓥ꓿ ꓠꓬꓲꓸ ꓠꓬꓲ ꓣꓳ ꓠꓲꓹ ꓧꓪ ꓟꓶ ꓫꓵꓽ ꓠꓽ ꓟꓽ ꓥ꓾ ꓬꓲ ꓢꓲ ꓣꓳ ꓔꓯ ꓧꓪ ꓡꓳ ꓧꓪ ꓟꓶ ꓢꓲ ꓥ꓿ ꓮꓽ ꓢꓳ ꓗꓳ ꓟ ꓗꓪ ꓟꓳꓸ ꓖꓶˍ ꓟ ꓣꓳ ꓠꓲꓹ ꓧꓪ ꓫꓵꓽ ꓟꓽ ꓥ꓾ ꓪꓴ-ꓢ ꓠꓲꓹ ꓣꓳ ꓔꓯ ꓧꓪ ꓟꓶ ꓢꓲ ꓣꓳ ꓔꓯ ꓟꓳꓸ ꓙ ꓖꓶ ꓫꓵꓽ ꓣꓳ ꓔꓯ ꓧꓳꓽ ꓙ ꓖꓶ ꓢꓲ ꓥ꓿ ꓖꓳ ꓡꓱ ꓬꓲꓼ ꓤ ꓤ ꓐꓴ ꓠꓬꓲ ꓬꓰ-ꓢꓴ ꓙꓲ-ꓢꓴ ꓟꓲ ꓔꓯ ꓗꓪ ꓬꓰ ꓡ ꓟ ꓓꓵꓽ ꓙ ꓟꓶ ꓓꓴ ꓓꓽ ꓟ ꓥꓳ꓿ ꓮ ꓡꓲ ꓫꓵꓽ ꓑꓶꓸ ꓓꓴ ꓥ ꓕꓲ ꓑꓱ-ꓣꓳ-ꓩꓯꓼ ꓐꓯ ꓓꓴ ꓕꓲ ꓟ ꓠꓬ ꓠꓸ ꓑ ꓕꓲ ꓟꓶ ꓡꓶꓸ ꓝꓸ ꓒ ꓔꓯ ꓣꓱꓽ ꓣꓱꓽ꓿ ꓠꓸ ꓑ ꓪꓴꓸ ꓑꓱ-ꓣꓳ-ꓩꓯꓼ꓾ ꓑꓱ-ꓣꓳ-ꓩꓯꓼ ꓕꓲ ꓟ ꓔꓯ ꓣꓱꓽ ꓥ꓿ ꓠꓸ ꓑ ꓠꓬꓲ ꓠꓬ ꓞꓳ ꓐꓳ ꓐꓳ ꓢꓴ ꓗꓪ ꓐꓹ ꓚꓬꓹ ꓡꓳ꓿ ꓠꓸ ꓑ ꓢ ꓠꓬ ꓢꓷꓸ ꓠꓲꓹ ꓙꓳ ꓒ꓾ ꓠꓸ ꓑ ꓡꓲ ꓠꓬ ꓪ ꓔꓲ꓾ ꓠꓸ ꓑ ꓥꓪ ꓠꓬ ꓟꓴꓽ ꓗꓪ ꓝꓲ ꓓꓴ꓾ ꓠꓸ ꓑ ꓛꓳ ꓠꓬ ꓫꓵꓽ ꓫꓬ ꓟ ꓦ꓾ ꓠꓸ ꓑ ꓫꓵꓽ ꓠꓬ ꓔꓲ ꓒ ꓐꓴ꓾ ꓠꓸ ꓑ ꓗꓴꓸ ꓠꓬ ꓮ ꓣꓳ ꓡꓳꓸ ꓒ꓾ ꓠꓸ ꓑ 10 ꓠꓬ ꓡ ꓞꓳ꓿ ꓮꓸ ꓫꓵ ꓑꓶꓸ ꓓꓴ ꓕꓲ ꓠꓬ ꓫꓵꓽ ꓗꓪ ꓟ ꓬꓲ ꓚ ꓬꓲ ꓚ ꓞꓳ ꓓꓽ ꓙꓵ ꓔꓯ ꓬꓲ ꓠꓬꓲ ꓣꓱꓽ ꓢꓲ ꓠꓲ ꓬꓰ-ꓢꓴ ꓔꓯ ꓧꓪ ꓟꓶ ꓗꓪ ꓛꓲ ꓢꓯꓼ ꓕꓵꓼ ꓟ ꓠꓬ ꓬꓲ ꓟꓶꓽ ꓗꓪ ꓞꓳ ꓤ ꓡ ꓞꓳ ꓗꓪ ꓛꓲ ꓬꓲ ꓘꓶꓽ ꓢꓰꓼ ꓬꓰ꓿ ꓮꓸ ꓫꓵ ꓑꓶꓸ ꓓꓴ ꓮ ꓣꓳ ꓡꓳꓸ ꓒ꓾ ꓮ ꓣꓳ ꓡꓳꓸ ꓒ ꓠꓬ ꓖꓳ ꓦꓬꓼ ꓠꓬꓲ ꓗꓪ ꓠꓬ ꓮꓸ ꓫꓵ ꓟꓽ ꓒꓴꓽ ꓢꓳ ꓫꓵꓽ ꓥ꓿ ꓮ ꓣꓳ ꓡꓳꓸ ꓒ ꓐꓯ ꓠꓬ ꓦꓬꓼ ꓠꓬꓲ ꓖꓳ ꓕꓲ ꓟ ꓠꓬ ꓬꓲ ꓐꓴ ꓞꓳ ꓠꓴ ꓠꓲ ꓬꓲ ꓪꓽ ꓔꓯ ꓠꓯ ꓖꓪ ꓙꓬ ꓖꓴ ꓐꓽ ꓗꓪ ꓞꓳ ꓤ ꓐꓯ ꓢꓲ ꓠꓲ ꓟꓽ ꓒꓴꓽ ꓟ ꓮꓽ ꓘꓶꓸ ꓚꓰꓸ ꓟ ꓗꓪ ꓟ ꓡ ꓞꓳ ꓔꓯ ꓢꓳꓼ ꓓꓳ ꓫꓵꓽ ꓥ꓿ ꓕꓲ ꓠꓬꓲ ꓠꓬ ꓢꓷꓸ ꓠꓲꓹ ꓙꓳ ꓒ ꓬꓰ-ꓢꓴ ꓔꓯ ꓟꓽ ꓟꓶ ꓟꓽ ꓓ꓿ ꓙꓳˍ ꓟ ꓒꓴ ꓟ ꓚ ꓟ ꓙꓬ ꓖꓴ ꓐꓽ ꓗꓪ ꓠꓬꓲ ꓢꓴ ꓟ ꓟꓲ ꓬꓰ-ꓢꓴ ꓔꓯ ꓣꓱꓽ ꓬꓯꓼ꓿ ꓝꓮꓲ ꓔꓲ ꓒ ꓓꓽ ꓟ ꓔꓲ ꓗꓪ ꓐꓹ ꓔꓲ ꓒ ꓥ ꓟꓲ ꓬꓰ-ꓢꓴ ꓔꓯ ꓣꓱꓽ ꓬꓯꓼ꓿ ꓝꓮꓲ ꓔꓲ ꓗꓪ ꓢꓲ ꓡꓲ ꓙꓳ ꓒ ꓓꓽ ꓟ ꓢꓲ ꓡꓲ ꓙꓳ ꓒ ꓟꓲ ꓬꓰ-ꓢꓴ ꓔꓯ ꓣꓱꓽ ꓬꓯꓼ ꓔꓲ ꓗꓪ ꓐꓯˍ ꓟ꓿ ꓝꓮꓲ ꓔꓲ ꓟ ꓔꓲ ꓟ ꓞꓲ ꓡ ꓞꓳ ꓐꓯˍ ꓟ ꓮꓽ ꓙꓵ ꓬꓰ-ꓢꓴ ꓔꓯ ꓣꓱꓽ ꓬꓯꓼ꓿ ꓖꓳ ꓡꓱ ꓠꓬꓲ ꓔꓲ ꓒ ꓐꓴ ꓮꓽ ꓙꓵ ꓔꓲ ꓗꓪ ꓓꓻ ꓒ ꓢꓷꓸ ꓒ ꓞꓳ ꓫꓸ ꓒ ꓞꓳ ꓐꓳ ꓒ ꓢꓷꓸ ꓠꓲꓹ ꓙꓳ ꓒ ꓮꓽ ꓙꓵ ꓠꓬ ꓬꓰ-ꓢꓴ ꓔꓯ ꓣꓱꓽ ꓬꓯꓼ ꓡꓳ ꓐꓯˍ ꓟ ꓬꓲ ꓟꓸ ꓟꓲ ꓥ ꓡꓳ꓿ ꓖꓳ ꓟ ꓑꓶꓸ ꓓꓴ ꓠꓬꓲ ꓟꓴꓽ ꓗꓪ ꓗꓪ ꓟ ꓡꓰ ꓕꓲ ꓐꓱ ꓣꓱꓽ ꓔꓯ ꓔ ꓙ ꓡ꓿ ꓟꓲ ꓠꓯ ꓗꓪ ꓟ ꓮ ꓡꓲ ꓫꓵꓽ ꓬꓲ ꓝꓸ ꓝꓸ ꓠꓬꓹ ꓢꓴ ꓬꓲ ꓕꓲ ꓕꓲ ꓠꓬꓹ ꓢꓴ ꓡ ꓞꓳ ꓞꓳ ꓫꓵꓽ ꓟ ꓡꓰ ꓮ ꓡꓲ ꓫꓵꓽ ꓬꓲ ꓝꓸ ꓗꓪ ꓠꓬꓹ ꓢꓴ ꓮꓽ ꓙꓵ ꓥ ꓟꓲ ꓕꓲ ꓞꓲꓼ ꓕꓲ ꓑ ꓢꓯꓼ ꓟꓬ ꓣꓱꓽ ꓬꓯꓼ ꓡꓳ ꓐꓯˍ ꓟ ꓬꓲ ꓟꓸ ꓟꓲ ꓕꓲ ꓗꓪ ꓟꓳꓻ ꓔꓳ ꓫꓵꓽ ꓥ꓿ ꓕꓲ ꓗꓪ ꓞꓳ ꓤ ꓕꓲ ꓫꓵꓽ ꓟ ꓥ꓿ ꓢꓷꓸ ꓠꓲꓹ ꓙꓳ ꓒ ꓟꓲ ꓬꓰ-ꓢꓴ ꓔꓯ ꓣꓱꓽ ꓬꓯꓼ ꓮ ꓡꓲ ꓕꓲ ꓣꓳ ꓥ ꓟꓲ ꓣꓱꓽ ꓬꓯꓼ ꓥ꓿ ꓬꓲꓼ ꓤ ꓤ ꓐꓴ ꓖꓳ ꓡꓱ ꓠꓬꓲ ꓪ ꓔꓲ ꓔꓯ ꓢꓲ ꓪ ꓔꓲ ꓥ ꓐꓷˍ ꓠꓬ ꓮ ꓡꓲ ꓐꓯ ꓢꓴ ꓠꓬ ꓪ ꓔꓲ ꓙ ꓗꓪ ꓦꓵ ꓠ ꓔ꓿ ꓬꓴ-ꓓ ꓪ ꓔꓲ ꓥ ꓐꓷˍ ꓠꓬ ꓬꓴ-ꓓ ꓡ ꓞꓳ ꓪ ꓔꓲ ꓥ ꓐꓷˍ ꓠꓬ ꓪ ꓔꓲ ꓙ ꓗꓪ ꓦꓵ ꓠ ꓔ꓿ ꓖꓳ ꓡꓱ ꓥ ꓟꓲ ꓬꓲ ꓦꓵ ꓡ ꓟ ꓠꓬ ꓐꓱ-ꓡꓱ-ꓦꓱ ꓗꓪ ꓮꓸ ꓓꓰꓽ ꓟ ꓥ ꓟꓽ ꓒꓴꓽˍ ꓟ ꓬꓲ ꓔꓶ ꓗꓪ ꓣꓳ ꓠꓲ ꓮꓸ ꓫꓵ ꓟꓲ ꓓꓳꓽ ꓡꓰ ꓟꓽ ꓙꓳˍ ꓟ ꓗꓪ ꓦꓵ ꓡꓳ ꓫꓵꓽ ꓥ꓿ ꓮꓸ ꓫꓵ ꓑꓶꓸ ꓓꓴ ꓗꓪ ꓦꓵ ꓡ꓿ ꓬꓲ ꓠꓬ ꓮꓸ ꓓꓲꓽ ꓠꓱꓸˍ ꓟ ꓗꓪ ꓮꓸ ꓓꓲꓽ ꓣꓳˍ ꓟ ꓗꓪ ꓐꓰ ꓕꓲ ꓚ ꓕꓲ ꓚ ꓮꓽ ꓙꓵ ꓗꓪ ꓓꓻ ꓒ ꓢꓷꓸ ꓒ ꓗꓪ ꓛꓲ ꓚꓱꓹ ꓠꓲꓹ ꓫꓵˍ ꓟ ꓑꓶꓸ ꓓꓴ ꓠꓲ ꓙꓳˍ ꓮꓽ ꓘꓶꓸ ꓠꓱˍ ꓟ ꓗꓪ ꓮꓽ ꓘꓶꓸ ꓣꓳ ꓓꓰꓼ ꓡꓰˍ ꓟ ꓗꓪ ꓬꓲ ꓦꓵ ꓡꓳ ꓫꓵꓽ ꓥ ꓡꓳ꓿ ꓠꓬꓲꓸ ꓠꓬꓲ ꓚꓬꓹ ꓓꓰ ꓪ ꓔꓲ ꓙ ꓗꓪ ꓦꓵ ꓐꓷˍ ꓠꓬ ꓠꓴˍ ꓐꓰ ꓥꓪ ꓚꓱꓹ ꓟꓶ ꓓꓴ ꓟꓽ ꓙꓳ꓿ ꓮꓸ ꓫꓵ ꓑꓶꓸ ꓓꓴ ꓣꓳ ꓐ ꓟꓽ ꓐ ꓡꓳ꓿ ꓖꓪ ꓚꓬꓼ ꓟꓽ ꓐ ꓡꓳ꓿ ꓣꓳ ꓚꓬꓼ ꓐ ꓡ ꓠꓹ ꓟ ꓐꓱ ꓶ ꓠꓬ ꓚꓪ ꓜꓲ ꓣꓳ ꓗꓪ ꓙꓳ ꓬꓲ ꓪꓴꓸ ꓔꓴ ꓔꓴ ꓠꓹ ꓔ꓿ ꓮ ꓟꓯ꓿ ꓜꓲ ꓣꓳ ꓗꓪ ꓙꓳ ꓬꓲ ꓪꓴꓸ ꓔꓴ ꓔꓴ ꓢꓲ ꓠꓲ ꓮꓽ ꓙꓵ ꓠꓬꓲ ꓠꓬꓲ ꓪ ꓓꓵ ꓮꓽ ꓙꓵ ꓔꓯ ꓕꓱ ꓡꓰ ꓣꓳ ꓚꓬꓼ ꓟꓶ ꓡꓰ ꓥ꓿ ꓖꓳ ꓟ ꓑꓶꓸ ꓓꓴ ꓠꓬꓲꓸ ꓠꓬꓲ ꓣꓳ ꓔꓯ ꓐꓯ ꓔ ꓟ ꓪꓴ-ꓢ ꓐꓯ ꓘꓶ ꓠꓬ ꓕꓱ ꓗꓪ ꓬꓲꓼ ꓤ ꓤ ꓪꓴꓻ ꓡꓰ ꓕꓱ ꓗꓪ ꓮꓸ ꓓꓲꓽ ꓗꓹ ꓛꓲ ꓓꓴ ꓙꓳˍ ꓟ ꓠꓬ ꓫꓵꓽ ꓐꓯˍ꓿ ꓬꓲ-ꓢ-ꓬ ꓕꓳ ꓶ 7 ꓕꓱ 14 ꓝꓲꓸ ꓗꓪ ꓐꓯ ꓔ ꓟ ꓡꓰ ꓐꓰ ꓬꓲ ꓟꓲ ꓠꓬ ꓬꓲ ꓟꓲ ꓔꓯ ꓠꓬ ꓲ-ꓟ-ꓠꓴ-ꓡꓲ ꓐꓰ ꓟꓲ ꓖꓶˍ ꓥꓳ꓿ ꓟꓲ ꓟꓲ ꓲ-ꓟ-ꓠꓴ-ꓡꓲ ꓐꓯˍ ꓟ ꓠꓬ ꓪꓴ-ꓢ ꓠꓬ ꓣꓳˍ ꓐꓰ ꓔꓬ ꓡꓳ ꓐꓯˍ ꓟ ꓬꓲ ꓟꓸ ꓟꓲ ꓤꓯꓼ ꓥꓪ ꓮꓽ ꓙꓵ ꓢꓷꓸˍ ꓥꓳ꓿ ꓖꓳ ꓠꓬꓲ ꓬꓰ-ꓢꓴ ꓙꓲ-ꓢꓴ ꓐꓹ ꓐ ꓪꓴ-ꓢ ꓠꓬ ꓠꓴˍ ꓐꓰ ꓥꓪ ꓐꓰ ꓕꓲ ꓪꓺꓼ ꓔꓬ ꓠꓲꓹ ꓫꓵ꓾ ꓠꓴˍ ꓐꓰ ꓥꓪ ꓕꓲ ꓪꓺꓼ ꓧꓳꓹ ꓠꓲꓹ ꓫꓵ꓾ ꓠꓴˍ ꓐꓰ ꓥꓪ ꓕꓲ ꓪꓺꓼ ꓧꓳꓹ ꓡꓰ ꓝꓲ ꓠꓲꓹ ꓫꓵ꓾ ꓠꓴˍ ꓐꓰ ꓥꓪ ꓕꓲ ꓪꓺꓼ ꓢꓯꓸ ꓔꓬ ꓠꓲꓹ ꓫꓵˍ ꓟ ꓑꓶꓸ ꓓꓴ ꓲ-ꓟ-ꓠꓴ-ꓡꓲ ꓐꓯˍ ꓟ ꓠꓴ ꓪꓴ-ꓢ ꓠꓬ ꓣꓳˍ ꓐꓰ ꓔꓬ ꓡꓳ ꓐꓯˍ ꓟ ꓬꓲ ꓟꓸ ꓟꓲ ꓬꓲ ꓢꓲ ꓬꓲ-ꓢ-ꓬ ꓦꓬꓼ ꓠꓬꓲ ꓟꓶ ꓡꓶ ꓝꓸ ꓕꓽ ꓡꓰ ꓐꓯ ꓔ ꓟ ꓥ ꓡꓳ꓿ ꓖꓳ ꓡꓱ ꓠꓬꓲ ꓠꓬꓲꓸ ꓠꓬꓲ ꓣꓳ ꓐꓴ ꓮ ꓡꓲ ꓕꓲ ꓣꓳ ꓥ ꓟꓲ ꓮ ꓐꓹ ꓟ ꓣꓳ ꓢꓴ ꓬꓲꓼ ꓤ ꓤ ꓐꓴ ꓬꓰ-ꓢꓴ ꓠꓬ ꓠꓴˍ ꓐꓰ ꓥꓪˍ ꓐꓰ ꓔꓬ ꓠꓲꓹ ꓫꓵˍ ꓡꓳ꓿ ꓖꓳ ꓡꓱ ꓠꓬꓲ ꓬꓲ ꓬꓯꓼ ꓡ ꓟ ꓬꓲ ꓟꓸ ꓟꓲ ꓠꓬ ꓶꓽ ꓤ ꓗꓪ ꓗꓳꓸ ꓞꓹ ꓠꓹ ꓟ ꓟꓽ ꓥ ꓢꓲ ꓐꓱ-ꓡꓱ-ꓦꓱ ꓡꓰ ꓐꓰ ꓗꓹ ꓟ ꓮꓸ ꓟꓴꓽ ꓡꓳ ꓕꓳ ꓡꓰ ꓐꓰ ꓗꓹ ꓟ ꓠꓬ ꓠꓴ ꓠꓲꓹ ꓟ ꓠꓴ ꓠꓯꓸꓼ ꓗꓪ ꓒꓬꓱꓼ ꓡ ꓠꓹ ꓟ ꓐꓱ ꓪꓴ-ꓢ ꓡꓰ ꓣꓳ ꓔꓯ ꓘꓴ ꓓꓰꓽ ꓔꓬ ꓟ ꓑꓶꓸ ꓓꓴ ꓠꓲ ꓮ ꓡꓲ ꓕꓲ ꓣꓳ ꓥ ꓟꓲ ꓠꓬꓲꓸ ꓠꓬꓲ ꓠꓯ ꓪꓴ-ꓢ ꓤ ꓔꓲ ꓬꓰ-ꓢꓴ ꓙꓲ-ꓢꓴ ꓔꓯ ꓧꓪ ꓟꓶ ꓠꓹ ꓟ ꓠꓬ ꓚꓲ ꓛꓬ ꓙꓽ ꓗꓴꓸ ꓠꓲꓹ ꓢꓲ ꓠꓲꓹ ꓓꓻ ꓟ ꓗꓪ ꓟꓽ ꓓ꓿ ꓮ ꓡꓲ ꓫꓵꓽ ꓗꓪ ꓬꓲ ꓔꓯ ꓧꓪ ꓟꓶ ꓐ ꓡ꓿ ꓪꓴ-ꓢ ꓬꓲ ꓢꓲ ꓠꓲꓹ ꓙꓽ ꓗꓴꓸ ꓠꓲꓹ ꓗꓪ ꓟꓽ ꓥ ꓐꓷˍ ꓠꓬ ꓪꓴ-ꓢ ꓬꓲ ꓦ ꓗꓪ ꓐꓰ ꓟꓽ ꓥ ꓐꓷˍ ꓠꓬ ꓚꓷꓹ ꓢꓲ ꓒꓽ ꓬꓰ-ꓢꓴ ꓥꓳ ꓐꓰ ꓮꓽ ꓟ ꓥ ꓟꓲ ꓣꓳ ꓟꓽ ꓐ ꓡ꓿ ꓬꓲ ꓔꓯ ꓖꓳ ꓡꓱ ꓐꓰ ꓫꓸ ꓟꓳ ꓪ ꓐꓰ ꓗꓹ ꓛꓲ ꓐ ꓡ ꓗꓪ ꓛꓲ ꓒꓬꓱꓼ ꓡ ꓐ ꓡ ꓟ ꓠꓬ ꓐꓹ ꓐ ꓪꓴ-ꓢ ꓬꓲ ꓙꓽ ꓗꓴꓸ ꓠꓲꓹ ꓢꓲ ꓠꓲꓹ ꓖꓳ ꓟ ꓗꓪ ꓐꓰ ꓣꓳ ꓠꓬꓲ ꓧꓪ ꓟꓶˍ ꓥꓳ꓿ ꓮꓸ ꓫꓵ ꓑꓶꓸ ꓓꓴ ꓮꓽ ꓢꓳ ꓐꓯˍ ꓟ ꓡꓰ ꓐꓰ ꓢꓷꓸ ꓠꓲꓹ ꓙꓳ ꓒ ꓐꓴ ꓫꓱ ꓫꓱ ꓖꓳ ꓕꓲ ꓧꓳꓽ ꓠꓬ ꓡꓰ ꓥ꓿ ꓢꓷꓸ ꓠꓲꓹ ꓙꓳ ꓒ ꓖꓳ ꓕꓲ ꓧꓳꓽ ꓡ ꓟ ꓥ ꓟꓲ ꓪꓴ-ꓢ ꓙꓽ ꓗꓴꓸ ꓠꓲꓹ ꓗꓪ ꓡꓳ ꓫꓵꓽ ꓥ꓿ ꓪꓴ-ꓢ ꓢꓷꓸ ꓠꓲꓹ ꓗꓪ ꓐꓰ ꓧꓪ ꓟꓳꓻ ꓫꓵꓽ ꓥ꓿ ꓬꓲ ꓪꓽ ꓚꓲ ꓛꓬ ꓢꓷꓸ ꓠꓲꓹ ꓗꓪ ꓐꓰ ꓟꓽ ꓓ ꓟ ꓑꓶꓸ ꓓꓴ ꓠꓲ ꓬꓰ-ꓢꓴ ꓟꓲꓽ ꓙꓬ ꓗꓪ ꓛꓲ ꓡ ꓢꓲ ꓪꓴꓸ ꓓꓴ ꓕꓵꓼ ꓠ ꓗꓷ ꓣꓳ ꓫꓵꓽ ꓥꓳ꓿ ꓬꓰ-ꓢꓴ ꓟꓲꓽ ꓙꓬ ꓗꓪ ꓟꓳꓼ ꓠ ꓟꓳꓼ ꓡꓰ ꓢꓲ ꓠꓲ ꓪꓴꓸ ꓓꓴ ꓕꓵꓼ ꓠ ꓗꓷ ꓡꓰ꓿ ꓮꓸ ꓫꓵ ꓑꓶꓸ ꓓꓴ ꓬꓲ ꓪꓽ ꓚꓲ ꓛꓬ ꓢꓷꓸ ꓠꓲꓹ ꓙꓳˍ ꓟ ꓮꓽ ꓙꓵ ꓔꓯ ꓡꓳ ꓦꓲ ꓢꓲ ꓠꓲ ꓶꓼ ꓤ ꓗꓪ ꓐꓰ ꓡ ꓢꓲ ꓠꓬꓲ ꓬꓲ ꓪꓽ ꓠꓬ ꓮꓽ ꓘꓶꓸ ꓒꓴꓽˍ ꓟ ꓐꓴ ꓐꓰ ꓚꓷꓹ ꓢꓲ ꓒꓽ ꓬꓰ-ꓢꓴ ꓥꓳ꓾ ꓪ ꓔꓲ ꓤ ꓢꓲ ꓪ ꓔꓲ ꓢꓲ ꓒꓽ ꓤ ꓢꓲ ꓢꓲ ꓒꓽ ꓥꓳ ꓐꓯ ꓢꓲ ꓠꓲ ꓕꓱ ꓕꓲ ꓧꓳꓽ ꓠꓬ ꓮꓽ ꓙꓵ ꓬꓰ ꓡ ꓢꓲ ꓙꓳˍ ꓟ ꓒꓴꓽ ꓡꓳ ꓡꓰ ꓟ ꓡꓯꓼ ꓫꓴ ꓔꓯꓹ ꓡ ꓢꓲ ꓬꓲ ꓟꓲꓽ ꓙꓬ ꓗꓪ ꓔꓲ ꓖꓶ ꓡ ꓡꓳ꓿ ꓠꓬꓲꓸ ꓠꓬꓲ ꓠꓴ ꓐꓰ ꓥꓪ ꓜꓲ ꓦꓬꓼ ꓠꓬꓲ ꓥ ꓟꓲ ꓮ ꓡꓲ ꓕꓱ ꓥ ꓟꓲ ꓠꓴ ꓠꓲꓹ ꓟ ꓬꓲ ꓔꓯ ꓔꓲ ꓖꓶ ꓐ ꓡ ꓝꓲ ꓡꓯ꓿ ꓣꓳ ꓠꓲꓹ ꓟ ꓠꓬꓲ ꓔꓯ ꓠꓯ ꓢꓲ ꓒꓽ ꓐꓰ ꓣꓳ ꓥ ꓟꓲ ꓬꓲ ꓟꓲꓽ ꓙꓬ ꓗꓪ ꓟꓳꓼ ꓡꓰ ꓢꓲ ꓠꓬꓲ ꓠꓴ ꓠꓬ ꓥꓪ ꓚꓱꓹ ꓢꓲ ꓒꓽ ꓥꓳ ꓐꓰ ꓣꓳ ꓠꓲꓹ ꓟ ꓠꓯꓸꓼ ꓗꓪ ꓚꓵ ꓚꓵ ꓘꓴ ꓣꓴ ꓔ ꓙꓵ ꓔ ꓤ ꓟꓶ ꓡꓶꓹ ꓗꓪ ꓐꓰ ꓬꓲˍ ꓟ ꓗꓪ ꓐꓰ ꓣꓳ ꓐꓹ ꓐ ꓪꓴ-ꓢ ꓤ ꓔꓲ ꓚꓱꓹ ꓢꓲ ꓒꓽ ꓔꓲ ꓞꓲ ꓔꓲ ꓑ ꓢꓯꓼ ꓟꓬ ꓖꓶ ꓢꓴ ꓠꓴ ꓜꓶꓻ ꓦꓬꓼ ꓠꓬꓲ ꓥꓪ ꓜꓶꓻ ꓦꓬꓼ ꓠꓬꓲ ꓗꓪ ꓥꓳ ꓡꓳꓸ ꓓꓴ ꓖꓶ ꓢꓴ ꓒꓬꓱꓼ ꓡ ꓥꓳ ꓐꓰ ꓕꓱ ꓡꓱ ꓣꓳ ꓪꓴ-ꓢ ꓐꓯ ꓘꓶ ꓗꓪ ꓡꓳꓸ ꓟꓳ ꓐ ꓡ ꓡꓳ꓿ ꓖꓳ ꓡꓱ ꓠꓬꓲ ꓠꓬꓲꓸ ꓠꓬꓲ ꓪꓴ-ꓢ ꓐꓯ ꓘꓶ ꓗꓪ ꓐꓰ ꓚ ꓗꓷ ꓟ ꓐꓯ ꓘꓶ ꓗꓪ ꓐꓰ ꓣꓳ ꓮ ꓡꓲ ꓕꓲ ꓣꓳ ꓕꓯꓽ ꓢꓴ ꓗꓪ ꓟꓲ ꓶꓼ ꓙꓳ ꓫꓵꓽ ꓙꓳ ꓝꓲ ꓐꓯ ꓘꓶ ꓔꓯ ꓟ ꓑ ꓙꓽ ꓢꓴ ꓣꓳ ꓟꓴꓽ ꓗꓳꓹ ꓓꓴ ꓓꓴ ꓔꓬ ꓟ ꓣꓳ ꓡꓲ ꓢꓴ ꓫꓵꓽ ꓐꓴ ꓬꓲꓼ ꓤ ꓠꓬꓲ ꓤ ꓐꓴ ꓮ ꓡꓲ ꓕꓲ ꓣꓳ ꓠꓲꓹ ꓟ ꓠꓯꓸꓼ ꓗꓪ ꓟꓲ ꓪꓴ-ꓢ ꓐꓯ ꓘꓶ ꓪꓴ-ꓢ ꓤ ꓔꓲ ꓬꓰ-ꓢꓴ ꓙꓲ-ꓢꓴ ꓕꓲ ꓕꓲ ꓣꓳ ꓔꓯ ꓘꓴꓻ ꓣꓴ ꓔ ꓢꓲ ꓗꓷ ꓔ ꓢꓲ ꓠꓬꓲ ꓠꓴ ꓐꓰ ꓥꓪ ꓜꓶꓻ ꓦꓬꓼ ꓠꓬꓲ ꓫꓬꓹ ꓖꓶ ꓕꓲ ꓠꓬꓲ ꓐꓱ ꓣꓳ ꓠꓬ ꓙ ꓫꓱꓽ ꓐ ꓡ ꓠꓹ ꓟ ꓧꓪꓸ ꓡꓰ ꓐ ꓡ ꓠꓹ ꓟ ꓠꓬ ꓣꓳ ꓙ ꓖꓴ ꓕꓲ ꓙꓱꓽ ꓙꓳ ꓖꓳ ꓟ ꓠꓬ ꓬꓰ-ꓢꓴ ꓙꓲ-ꓢꓴ ꓡꓰ ꓥ ꓡꓳ꓿ ꓖꓳ ꓡꓱ ꓠꓬꓲ ꓮꓽ ꓙꓵ ꓟ ꓕꓯꓽ ꓢꓲ ꓪꓴ-ꓢ ꓗꓪ ꓐꓰ ꓡꓻ ꓟ ꓢꓲ ꓡꓲ ꓟ ꓗꓹ ꓛꓲ ꓟ ꓟꓶ ꓝꓲ ꓧꓪ ꓧꓪ꓿